ꓪꓴ-ꓢ ꓟꓯꓼ ꓶ ꓕꓱ ꓡꓱ ꓐꓯˍ ꓟ ꓗꓪ ꓚꓬꓴ ꓢꓳ ꓡꓯ ꓥ꓿ ꓬꓲ-ꓩꓴ-ꓢꓳ 6 ꓕꓱ 10 ꓝꓲꓸ ꓗꓪ ꓐꓰ 18 ꓝꓲꓸ ꓗꓪ ꓛꓲ ꓥ꓿ ꓪꓴ-ꓢ ꓟꓯꓼ ꓶ ꓐꓯˍ ꓟ ꓕꓱ ꓟ ꓔꓯ ꓣꓳ ꓡꓳꓸ ꓠꓬꓲ ꓓꓴ ꓬꓰ ꓡꓯ ꓥ꓿ ꓥ ꓟꓳ ꓡꓯ ꓥꓪ ꓵ ꓥꓳ ꓥ꓿ 10 ꓝꓲꓸ ꓗꓪ ꓐꓰ 18 ꓝꓲꓸ ꓗꓪ ꓛꓲ ꓥ꓿ ꓬꓲ-ꓩꓴ-ꓢꓳ ꓕꓳ ꓶ 6 ꓕꓱ ꓡꓳꓹ ꓬꓰˍ ꓟ ꓕꓲ ꓘꓶꓽ ꓠꓬ ꓢꓲ ꓒꓽ ꓬꓲ ꓪꓽ ꓠꓬꓲˍ ꓟ ꓢꓯꓼ ꓠꓯꓸꓼ ꓗꓪ ꓠꓴ ꓪꓽ ꓢꓯꓼ ꓙꓳ ꓔꓬ꓿ ꓠꓴ ꓪꓽ ꓠꓬ ꓢ-ꓓꓯ ꓠꓲꓹ ꓖꓳˍ ꓟ ꓚꓴꓽ ꓬꓲ ꓔꓯ ꓗꓽ ꓔ ꓘꓴ ꓠꓹ ꓟ ꓪꓴ-ꓢ ꓟꓯꓼ ꓶ ꓮꓽ ꓙꓵ ꓡꓱꓸꓼ ꓣꓴ ꓖꓪꓽ ꓔ꓿ ꓮ ꓡꓲꓳ ꓐꓯ ꓠꓬ ꓬꓳ-ꓠ ꓫꓵꓽ ꓙꓳ ꓧꓪꓽ ꓙꓳ ꓢꓴ ꓔꓯ ꓓꓶꓽ ꓡꓯꓽ ꓘꓳ ꓔꓬ ꓟ ꓟꓽ ꓥ꓿ ꓬꓳ-ꓠ ꓟꓵꓽ ꓪꓴꓽ ꓗꓪ ꓥꓶˍ ꓟ ꓦ ꓜꓴ ꓪꓴꓸ ꓓꓵ ꓣꓱꓽ ꓢꓴ ꓐꓴˍ ꓐꓰ ꓙꓵꓽ ꓪ ꓙꓳ ꓢꓴ ꓐꓴˍ ꓐꓰ ꓠꓯ ꓞꓲꓹ ꓟ ꓟꓲ ꓠꓯ ꓕꓱ ꓟ ꓔꓯ ꓙꓵꓽ ꓢꓴ ꓐꓴˍ ꓐꓰ ꓓꓶꓽ ꓡꓯꓽ ꓘꓳ ꓔꓬ ꓟ ꓥ ꓡꓳ꓿ ꓖꓳ ꓡꓱ ꓠꓬꓲ ꓥꓶˍ ꓟ ꓦꓬꓼ ꓠꓬꓲ ꓗꓪ ꓬꓲ ꓪꓽ ꓔꓯ ꓠꓴ ꓪꓽ ꓗꓽ ꓔ ꓘꓴ ꓠꓹ ꓟ ꓝꓮꓲ ꓠꓬ ꓮꓸ ꓫꓵˍ ꓟꓲ ꓬꓰ ꓓꓳ ꓡꓰ ꓗꓸ ꓠꓯꓸ ꓦꓰꓼ ꓞꓹ ꓘꓴ ꓠꓹ ꓟ ꓪꓴ-ꓢ ꓟꓯꓼ ꓶ ꓮꓽ ꓙꓵ ꓡꓱꓸꓼ ꓣꓴ ꓖꓪꓽ ꓔ꓿ ꓠꓴ ꓪꓽ ꓙꓴꓽ ꓝꓲꓸ ꓗꓪ ꓠꓬ ꓔꓱꓹˍ ꓟ ꓙꓽ ꓧꓶꓹ ꓧꓶꓹ ꓔ ꓢꓲ ꓙꓲ ꓫꓬꓹ ꓟ ꓡꓰ ꓳ' ꓟꓶꓽ ꓔ ꓓꓴ ꓬꓰ ꓢꓲ ꓠꓬꓲ ꓠꓴ ꓪꓽ ꓛꓲ ꓒꓯꓹ ꓗꓪ ꓠꓬ ꓢꓲ ꓡꓲ ꓟ ꓶꓼ ꓓꓳ ꓫꓱꓹ ꓓꓳ ꓡꓰ ꓙꓽ ꓖꓶ ꓔ ꓟ ꓛꓲ ꓠꓲ ꓠꓲ ꓔ꓿ ꓮꓽ ꓙꓵ ꓟ ꓕꓯꓽ ꓢꓲ ꓗꓪ ꓠꓬ ꓥꓶˍ ꓟ ꓖꓳ ꓕꓲ ꓣꓳ ꓮꓸ ꓔꓳ ꓚꓬ ꓚꓱꓹ ꓮꓽ ꓙꓵ ꓔꓯ ꓠꓴ ꓪꓽ ꓢꓰꓼ ꓟꓶꓽ ꓡꓰ ꓝꓲ ꓐ ꓡ ꓟ ꓙꓲ ꓠꓲ ꓚꓬ ꓠꓲ ꓣꓴ ꓔꓯꓹ ꓔ꓿ ꓝꓮꓲ ꓠꓬ ꓢꓯꓼ ꓟꓬ ꓝꓸ ꓟ ꓪꓴꓸ ꓛꓴꓽ ꓘꓳꓹ ꓔ ꓢꓲ ꓢꓲꓽ ꓫꓬ ꓟ ꓦ ꓮꓸ ꓕꓽ ꓪꓴꓸ ꓒꓰꓹ ꓓꓱꓼ ꓔ꓿ ꓮꓸ ꓕꓽ ꓪꓴꓸ ꓒꓰꓹ ꓕꓱ ꓟ ꓠꓬ ꓪꓴ-ꓢ ꓐꓯ ꓘꓶꓽ ꓥ ꓡꓳ꓿ ꓮ ꓕꓯˍ ꓟꓲ ꓢꓲꓽ ꓫꓬ ꓟ ꓦ ꓠꓯꓸꓼ ꓗꓪ ꓶꓻ ꓓꓰꓽ ꓪꓽ ꓘꓴ ꓕꓱ ꓡꓱ ꓬꓰ ꓗꓪ ꓮ ꓕꓯˍ ꓟꓲ ꓧꓪꓸ ꓛꓲꓽ ꓢꓲ ꓦ ꓡꓱ ꓢꓴ ꓐꓴ ꓮꓽ ꓙꓵ ꓐꓱ ꓶ ꓪꓽ ꓘꓴ ꓕꓱ ꓡꓱ ꓐꓯ ꓔ ꓥ꓿ ꓝꓲ ꓓꓴ ꓒꓳ-ꓡꓳ ꓡꓰ ꓣꓳ ꓦ ꓡꓱ ꓢꓴ ꓐꓴ ꓠꓬꓲꓸ ꓠꓬꓲ ꓣꓳ ꓬꓰ-ꓢꓴ ꓔꓯ ꓛꓳ ꓔꓬ ꓢꓴ ꓐꓴ ꓣꓳ ꓕꓲ ꓣꓳ ꓡꓰ ꓕꓲ ꓠꓬ ꓙꓲ-ꓢꓴ ꓬꓲ ꓟꓯꓼ ꓕꓱ ꓡꓱ ꓐꓯ ꓫꓵꓽ ꓥ ꓥ꓿ ꓟꓯꓼ ꓡꓰ ꓔꓯꓹ ꓔ ꓫꓵꓽ ꓥ ꓥ꓿ ꓙꓲ-ꓢꓴ ꓟꓯꓼ ꓥ ꓕꓯ ꓠꓬ ꓪꓴ-ꓢ ꓬꓲ ꓟꓯꓼ ꓶ꓾ ꓙꓲ-ꓢꓴ ꓬꓲ ꓟꓯꓼ ꓶ ꓔꓯꓹ ꓔ ꓠ ꓗꓹ ꓙꓳ ꓥ꓿ ꓮ ꓡꓲꓳ ꓐꓯ ꓠꓬ ꓠꓬꓲꓸ ꓠꓬꓲ ꓣꓳ ꓓꓶꓽ ꓡꓯꓽ ꓘꓳ ꓶꓸ ꓡꓯꓽ ꓘꓳ ꓔꓬ ꓟ ꓦ ꓗꓪ ꓟ ꓛꓴꓽ ꓙꓳ ꓢꓴ ꓕꓱ ꓟ ꓠꓬ ꓫꓵꓽ ꓙꓳ ꓧꓪꓽ ꓙꓳ ꓢꓴ ꓟꓽ ꓥ ꓕꓱ ꓡꓱ ꓐꓯ ꓔ ꓥ꓿ ꓣꓳ ꓟꓬ ꓢꓶꓽ ꓡꓰ ꓟꓳꓻ ꓓꓻ ꓟ ꓟꓲ ꓟꓽ ꓥ꓿ ꓟꓲ ꓠꓯ ꓗꓪ ꓟ ꓓꓶꓽ ꓡꓯꓽ ꓘꓳ ꓢꓰꓼ ꓡꓯꓽ ꓘꓳ ꓓꓴ ꓬꓲ ꓶꓻ ꓟꓯꓻ ꓔ ꓔꓯꓹ ꓔ ꓢꓲ ꓓꓶꓽ ꓡꓯꓽ ꓘꓳ ꓐ ꓡ ꓟ ꓟꓲ ꓟꓽ ꓥ꓿ ꓟꓬ ꓢꓶꓽ ꓡꓰ ꓟꓳꓻ ꓟꓽ ꓓ ꓟ ꓦ ꓜꓴ ꓥ ꓟ ꓑꓶꓸ ꓓꓴ ꓪꓴ-ꓢ ꓬꓲ ꓟꓯꓼ ꓶ ꓕꓱ ꓟ ꓔꓯꓹ ꓔ ꓢꓲ ꓠꓬꓲ ꓓꓶꓽ ꓠ ꓗꓹ ꓥ꓿ ꓣꓳ ꓠꓬ ꓟꓯꓼ ꓕꓲ ꓣꓳ ꓡꓰ ꓐꓰ ꓙꓽ ꓖꓶ ꓔ ꓠ ꓗꓹ ꓥ꓾ ꓖꓪꓽ ꓔ ꓠ ꓗꓹ ꓥ꓿ ꓮ ꓕꓯˍ ꓟꓲ ꓪꓴ-ꓢ ꓟꓯꓼ ꓶꓻ ꓮꓽ ꓙꓵ ꓡꓱꓸꓼ ꓣꓴ ꓔꓯꓹ ꓔ ꓢꓲ ꓠꓬꓲ ꓖꓪꓽ ꓔ ꓠ ꓗꓹ ꓥ ꓐꓯˍ ꓟ ꓟꓸ ꓟꓲ ꓣꓳ ꓔꓯ ꓕꓱ ꓡꓱ ꓬꓲꓼ ꓠꓬꓲꓸ ꓖꓶ ꓔ ꓟ ꓔꓯ ꓟꓳꓻˍ ꓥ꓿ ꓮꓽ ꓠꓱ ꓟ ꓦꓬꓼ ꓠꓬꓲ ꓗꓪ ꓠꓬ ꓓꓶꓽ ꓡꓯꓽ ꓘꓳˍ ꓟ ꓐꓯˍ ꓟ ꓕꓱ ꓟ ꓔꓯ ꓒ ꓡꓰ ꓕꓱ ꓡꓱ ꓐꓯ ꓫꓵ ꓓꓶꓽ ꓡꓯꓽ ꓘꓳˍ ꓟ ꓐꓯˍ ꓟ ꓒ ꓡꓰ ꓐꓯˍ ꓟ ꓔꓯ ꓕꓲ ꓘꓶꓽ ꓠꓬ ꓦꓲ-ꓡꓲ ꓥꓳꓽ ꓥ꓿ ꓦꓲ-ꓡꓲ ꓥꓳꓽ ꓗꓪ ꓒ ꓡꓰ ꓐꓯˍ ꓟ ꓠꓬ ꓓꓶꓽ ꓡꓯꓽ ꓘꓳˍ ꓥ ꓕꓱ ꓡꓱ ꓐꓯ ꓫꓵꓽ ꓥ ꓥ꓿ ꓮ ꓕꓯ ꓒ ꓡꓰ ꓐꓯˍ ꓟ ꓬꓲ ꓓꓶꓽ ꓡꓯꓽ ꓘꓳˍ ꓟ ꓬꓲ ꓔꓶꓸ ꓥꓳ ꓐꓯˍ ꓠꓬ ꓒ-ꓡꓯ-ꓢ-ꓕ-ꓣ ꓕꓱ ꓡꓱ ꓐꓯˍ ꓥ꓿ ꓒ-ꓡꓯ-ꓢ-ꓕ-ꓣ ꓮꓽ ꓠꓱ ꓕꓽ ꓟ ꓓꓶꓽ ꓡꓯꓽ ꓘꓳ ꓔꓶꓸ ꓡꓳ ꓒꓱ ꓓꓽ ꓟ ꓡꓳ ꓒꓱ ꓓꓽ ꓟ ꓗꓪ ꓮ ꓡꓲ ꓗꓪ ꓡꓰ ꓙꓳ꓿ ꓮꓽ ꓠꓱ ꓟ ꓡ ꓞꓳ ꓠꓬ ꓓꓶꓽ ꓡꓯꓽ ꓘꓳ ꓔꓶꓸ ꓐꓯ ꓕꓯ ꓖꓳ ꓗꓪ ꓮ ꓡꓲ ꓓꓶꓽ ꓡꓯꓽ ꓘꓳ ꓐꓯˍ ꓟ ꓟꓲ ꓮꓽ ꓙꓵ ꓐꓬꓱꓽ ꓟꓬ ꓢꓶꓽ ꓗꓪ ꓕꓱ ꓡꓳꓸ ꓟꓳꓻ ꓫꓵꓽ ꓠꓲꓹ ꓟ ꓗꓪ ꓕꓱ ꓓꓵꓽ ꓙꓽ ꓓꓳ ꓡ ꓫꓵꓽ ꓓꓶꓽ ꓡꓯꓽ ꓘꓳ ꓗꓷ ꓗꓪ ꓟꓴ ꓚꓳ ꓢꓴ ꓮꓽ ꓟ ꓟꓲ ꓮꓸ ꓫꓵ ꓓꓶꓽ ꓡꓯꓽ ꓘꓳ ꓮ ꓡꓲ ꓬꓰ ꓐꓯˍ ꓟ ꓫꓬꓽ ꓫꓬꓽ ꓟꓳˍ ꓫꓵꓽ꓿ ꓮ ꓕꓯ ꓕꓱ ꓗꓪ ꓝꓲ ꓓꓴ ꓒꓳ-ꓡꓳ ꓡꓰ ꓓꓶꓽ ꓡꓯꓽ ꓘꓳ ꓐꓯˍ ꓟ ꓗꓷ ꓕꓲ ꓘꓶꓽ ꓟ ꓥ ꓫꓵꓽ꓿ ꓙꓳ ꓠꓬ ꓫꓵꓽ ꓙꓳ ꓧꓪ ꓙꓳ ꓟ ꓔꓯ ꓓꓶꓽ ꓡꓯꓽ ꓘꓳ ꓟ ꓟꓽ ꓥ꓿ ꓟꓵꓽ ꓪꓴꓽ ꓗꓪ ꓟ ꓥꓶˍ ꓟ ꓦ ꓜꓴ ꓔꓯ ꓓꓶꓽ ꓡꓯꓽ ꓘꓳ ꓔꓬ ꓥ ꓐꓯ ꓔꓯ ꓓꓶꓽ ꓐꓯˍ ꓟ ꓕꓱ ꓕꓲ ꓘꓶꓽ ꓮꓽ ꓠꓱ ꓕꓯ ꓟ ꓝꓲ ꓓꓴ ꓒꓳ-ꓡꓳ ꓡꓰ ꓐꓯˍ ꓟ ꓦꓬꓼ ꓠꓬꓲ ꓗꓪ ꓒ-ꓡꓯ-ꓢ-ꓕ-ꓣ ꓐꓯˍ ꓟ ꓓꓶꓽ ꓡꓯꓽ ꓘꓳ ꓔꓶꓸ ꓕꓲ ꓔꓶꓸ ꓗꓪ ꓓꓶꓽ ꓡꓯꓽ ꓘꓳˍ ꓟ ꓠꓬ ꓢ ꓫꓵꓽ ꓕꓱ ꓡꓱ ꓙꓳˍ ꓫꓵꓽ ꓥ ꓥ꓿ ꓮ ꓕꓯ ꓟꓲ ꓓꓶꓽ ꓡꓯꓽ ꓘꓳˍ ꓫꓵꓽ꓿ ꓢ ꓫꓵꓽ ꓕꓱ ꓟ ꓠꓬ ꓬꓲ ꓪꓴꓸ ꓕꓲ ꓫꓵꓽ ꓟ ꓠꓬ ꓶꓸ ꓡꓯꓽ ꓘꓳˍ ꓟ ꓥ꓿ ꓟꓳꓻ ꓑ ꓐꓯˍ ꓟ ꓥ ꓟꓶ ꓥ ꓟꓳꓻ ꓑ ꓶꓸ ꓡꓯꓽ ꓘꓳˍ ꓟ ꓕꓱ ꓕꓲ ꓫꓵꓽ ꓠꓬ ꓕꓱ ꓡꓱ ꓣꓳ ꓶꓸ ꓢꓲ ꓠꓬꓲ ꓠꓴ ꓧꓪꓸ ꓥ ꓧꓪꓸ ꓥ ꓕꓱ ꓣꓳ ꓞꓳꓹ ꓪ ꓢꓲ ꓠꓲ ꓶꓸ ꓡꓯꓽ ꓘꓳˍ ꓫꓵꓽ꓿ ꓠꓬꓲꓸ ꓠꓬꓲ ꓟ ꓟꓲ ꓙꓳˍ ꓥꓳ꓿ ꓕꓱ ꓡꓱ ꓶꓸ ꓡꓯꓽ ꓘꓳˍ ꓟ ꓘꓶꓸ ꓙꓳˍ ꓖꓳ ꓡꓯ ꓟꓲ ꓮꓽ ꓠꓱ ꓟ ꓠꓬ ꓠꓬꓲꓸ ꓠꓬꓲ ꓟ ꓔꓯ ꓟꓽ ꓫꓱꓸ ꓫꓵꓽ꓿ ꓮꓽ ꓠꓱ ꓕꓽ ꓶꓸ ꓡꓯꓽ ꓘꓳˍ ꓟ ꓠꓬ ꓡꓰ ꓬꓰˍ ꓐꓯ ꓕꓯ ꓠꓬ ꓡꓯꓼ ꓠꓬꓲ ꓣꓳ ꓟꓶ ꓡꓯ ꓐꓯ ꓡꓯꓼ ꓠꓬꓲ ꓟ ꓕꓲ ꓘꓳꓹ ꓔ ꓫꓵꓽ꓾ ꓕꓲ ꓣꓳ ꓘꓳꓹ ꓩꓴ ꓫꓵꓽ꓿ ꓠꓸ ꓑꓳ ꓣꓳ ꓟꓶ ꓡꓰ ꓠꓬ ꓠꓸ ꓑꓳ ꓚꓲ ꓧꓽ ꓩꓴ ꓗꓷ ꓫꓵꓽ꓿ ꓢꓯꓼ ꓟꓬ ꓔꓯ ꓔꓳꓼ ꓡꓯꓽ ꓘꓳˍ ꓫꓵꓽ꓿ ꓕꓲ ꓪꓽ ꓟ ꓟꓽ ꓓꓳ ꓡꓰ ꓕꓲ ꓪꓽ ꓟ ꓟꓽ ꓫꓴ ꓡꓰ ꓬꓲ ꓫꓵꓽ ꓥ ꓥ ꓟꓽ ꓗꓷ ꓡꓰ ꓠꓬ ꓟꓽ ꓠꓽ ꓫꓵꓽ꓿ ꓮ ꓕꓯ ꓕꓲ ꓗ ꓕꓲ ꓧꓪꓹ ꓠꓬ ꓠꓴ ꓕꓱ ꓡꓱ ꓕꓲ ꓪꓳꓼ ꓔ ꓢꓲ ꓟꓬꓽ ꓠꓬꓲ ꓢꓯꓼ ꓙꓳˍ ꓕꓲ ꓪꓽ ꓟ ꓠꓴ ꓔꓯ ꓪꓳꓼ ꓕꓲ ꓡꓰ ꓐꓯ ꓠꓬ ꓠꓴ ꓔꓯ ꓔꓲ ꓗꓷ ꓗꓷ ꓪꓳꓼ ꓔ ꓟ ꓡꓰ ꓟꓽ ꓥ ꓫꓵꓽ꓿ ꓕꓲ ꓕꓯ ꓡꓳ ꓩꓴ ꓡ ꓫꓵꓽ꓿ ꓔꓲ ꓕꓯ ꓡꓳ ꓩꓴ ꓠꓬ ꓛꓲ ꓠ ꓗꓹ ꓟ ꓕꓱ ꓡꓰ ꓓꓻ ꓫꓵꓽ꓿ ꓕꓱ ꓡꓰ ꓓꓻ ꓗꓷ ꓕꓯ ꓔꓴ ꓗꓪ ꓞꓰꓻ ꓘꓳ ꓡꓰ ꓠꓬ ꓬꓲ ꓜꓲꓽ ꓝꓲꓸ ꓕꓲ ꓫꓵꓽ ꓞꓰꓻ ꓘꓳ ꓡꓰ ꓠꓬ ꓬꓲ ꓜꓲꓽ ꓝꓲꓸ ꓕꓲ ꓘꓳ ꓡꓰ ꓫꓵꓽ꓿ ꓟꓽ ꓧꓪꓸ ꓡꓰ ꓕꓲ ꓪꓽ ꓟ ꓔꓯ ꓠꓬ ꓑꓱꓸ ꓓꓳ ꓙꓰˍ ꓫꓵꓽ꓿ ꓟꓽ ꓫꓵꓻ ꓥꓳ ꓐꓯ ꓖꓶ ꓫꓵꓻ ꓦ ꓕꓱ ꓡꓱ ꓗꓷ ꓡꓰˍ ꓟꓲ ꓔꓴ ꓟꓽ ꓘꓴ ꓫꓵꓽ꓿ ꓕꓱ ꓡꓱ ꓑꓱꓸ ꓓꓳ ꓙꓰˍ ꓫꓵꓽ ꓬꓲ ꓫꓵꓽ ꓥ ꓥ꓿ ꓕꓱ ꓟ ꓠꓬ ꓶꓸ ꓡꓯꓽ ꓘꓳˍ ꓥ ꓐꓯ ꓬꓲ ꓪꓴꓸ ꓕꓲ ꓬꓲ ꓪꓴꓸ ꓕꓲ ꓜꓲꓽ ꓟ ꓥ ꓫꓵꓽ꓿ ꓕꓱ ꓟ ꓔꓯ ꓶꓸ ꓧꓪꓸ ꓡꓰ ꓢꓴ ꓟꓽ ꓓꓳꓽ ꓡꓰ ꓢꓴ ꓔꓳꓹ ꓘꓴ ꓢꓴ ꓥꓳ ꓐꓯ ꓠꓬ ꓐꓹ ꓢꓲ ꓙꓳ ꓡꓯꓽ ꓧꓪ ꓟ ꓠꓬꓲ ꓫꓵꓽ ꓕꓲ ꓫꓵꓽ ꓗꓪ ꓓꓯ ꓙꓰ ꓫꓵꓽ ꓒ ꓡꓯ ꓐꓯˍ ꓟ ꓗꓪ ꓓꓶꓽ ꓡꓯꓽ ꓧꓪ ꓟ ꓕꓱ ꓟ ꓠꓬ ꓠꓬꓲ ꓫꓵꓽ ꓕꓲ ꓫꓵꓽ ꓟ ꓠꓬ ꓡꓲ ꓬꓰ ꓐꓯ ꓕꓯ ꓠꓬ ꓕꓱ ꓗꓪ ꓝꓳ ꓥ ꓕꓲ ꓕꓲ ꓔꓳꓹ ꓚꓳ ꓧꓪꓽ ꓗꓴꓸ ꓙꓲ ꓙꓲꓽ ꓧꓷꓹ ꓫꓱ ꓫꓱ ꓫꓵꓽ ꓬꓲ ꓒꓲꓽ ꓫꓬꓹ ꓔ ꓟ ꓥ ꓕꓲ ꓕꓲ ꓡꓲ ꓫꓵꓽ ꓕꓲ ꓡꓲ ꓕꓲ ꓡꓲ ꓕꓲ ꓡꓲ ꓕꓲ ꓡꓲ ꓢꓲ ꓠꓬꓲ ꓕꓱ ꓗꓪ ꓕꓲ ꓕꓲ ꓔꓳꓸ ꓗꓪ ꓡꓲ ꓑꓲ ꓡꓳ ꓐꓯ ꓕꓯ ꓠꓬ ꓧꓳ ꓛꓴꓽ ꓔꓶꓸ ꓫꓵꓽ ꓕꓲ ꓡꓯꓸ ꓟꓽ ꓕꓲ ꓟ ꓙꓳ ꓫꓵꓽ ꓥ ꓠꓬ ꓠꓬꓲꓽ ꓡꓯꓸ ꓟꓽ ꓙꓳ ꓫꓵꓽ ꓥ ꓠꓬ ꓮ ꓕꓽ ꓛꓱꓹ ꓫꓱ ꓫꓱ ꓫꓵꓽ ꓕꓱ ꓗꓪ ꓧꓪꓽ ꓗꓴꓸ ꓙꓲ ꓕꓱ ꓟ ꓗꓪ ꓕꓲ ꓬꓲ ꓘꓴ ꓕꓴ ꓢꓲ ꓔ ꓢꓶ ꓔ ꓢꓲ ꓕꓯ ꓡꓯ ꓠꓬꓲ ꓕꓲ ꓝꓲꓸ ꓕꓲ ꓝꓲꓸ ꓕꓲ ꓝꓲꓸ ꓗꓪ ꓕꓲ ꓟ ꓕꓲ ꓟ ꓕꓲ ꓟ ꓕꓲ ꓔꓶ ꓔ ꓫꓵꓽ ꓔ ꓘꓴ ꓛꓴ ꓘꓹ ꓡ ꓡ ꓬꓲ ꓔ ꓫꓵꓽ ꓮ ꓕꓲ ꓣꓳ ꓕꓶꓻ ꓔ ꓫꓵꓽ ꓕꓲ ꓕꓲ ꓐꓽ ꓡꓰ ꓖꓳ ꓡꓰ ꓬꓲ ꓔ ꓕꓲ ꓕꓲ ꓐꓽ ꓡꓰ ꓖꓳ ꓡꓰ ꓬꓲ ꓔ ꓖꓳ ꓕꓲ ꓪꓽ ꓟ ꓡꓰ ꓖꓳ ꓡꓰ ꓬꓲ ꓔ ꓖꓳ ꓢꓲ ꓚꓴ ꓡꓯꓽ ꓧꓪ ꓫꓵꓽ ꓮ ꓢꓳ ꓶꓸ ꓧꓪ ꓡꓰ ꓢꓴ ꓕꓲ ꓜꓴ ꓟ ꓚꓴ ꓡꓯꓽ ꓧꓪ ꓟ ꓐꓯ ꓕꓱ ꓟ ꓠꓬ ꓗꓪ ꓧꓳ ꓛꓴꓽ ꓔꓶ ꓔ ꓟ ꓑꓶꓸ ꓓꓴ ꓮ ꓡꓲ ꓔꓳꓸ ꓬꓯꓼ ꓡ ꓟꓲ ꓬꓲ ꓢꓶꓽ ꓥ ꓥ ꓓ ꓫꓵꓽ ꓠꓸ ꓦꓴ ꓬꓯꓼ ꓡ ꓠꓸ ꓦꓴ ꓚꓴ ꓧꓽ ꓡꓰ ꓠꓸ ꓑꓳ ꓬꓯꓼ ꓡ ꓠꓸ ꓑꓳ ꓚꓴ ꓧꓽ ꓡꓰ ꓢꓲꓽ ꓛꓬ ꓬꓯꓼ ꓡ ꓢꓲꓽ ꓛꓬ ꓔꓲꓸ ꓡꓶꓽ ꓡꓰ ꓕꓱ ꓡꓱ ꓚꓴ ꓡꓯꓽ ꓧꓪ ꓫꓵꓽ ꓒ ꓡꓯ ꓐꓯˍ ꓟ ꓗꓪ ꓠꓬꓲ ꓫꓵꓽ ꓕꓲ ꓫꓵꓽ ꓟ ꓮ ꓕꓯ ꓟꓽ ꓧꓪꓸ ꓢꓴ ꓐꓯ ꓕꓱ ꓡꓯ ꓚꓴ ꓓꓳꓽ ꓡꓰ ꓬꓲ ꓢꓶꓽ ꓥ ꓥ ꓓꓳ ꓡꓰ ꓐꓯ ꓠꓬ ꓕꓱ ꓡꓯ ꓑꓱꓸ ꓓꓳ ꓙꓰˍ ꓫꓵꓽ ꓮ ꓕꓯ ꓶꓸ ꓡꓯꓽ ꓧꓪ ꓟ ꓧꓪꓸ ꓡꓰ ꓚꓴ ꓡꓯꓽ ꓧꓪ ꓟ ꓧꓪꓸ ꓡꓰ ꓐꓯ ꓠꓬ ꓬꓲ ꓟꓶ ꓢ ꓫꓵꓽ ꓕꓲ ꓫꓵꓽ ꓟ ꓠꓬ ꓒꯦ-ꓘꓰ-ꓣꓷ-ꓓꓲ-ꓬ ꓕꓱ ꓡꓱ ꓐꓯˍ ꓥ꓿ ꓢ ꓕꓯ ꓕꓲ ꓕꓯ ꓟ ꓠꓬ ꓒꯦ-ꓘꓰ-ꓣꓷ-ꓓꓲ-ꓬ ꓐꓯˍ ꓟ ꓕꓲ ꓕꓯ ꓟ ꓠꓬ ꓬꓲ ꓟꓶ ꓡꓱ ꓡꓱˍ ꓟ ꓥꓳ꓿ ꓶꓸ ꓖꓶ ꓧꓪꓸ ꓡꓰ ꓚꓴ ꓖꓶ ꓚꓴ ꓧꓪꓸ ꓡꓰ ꓕꓲ ꓐꓴ ꓟ ꓮꓽ ꓗꓶꓸ ꓓ ꓒ ꓕꓲ ꓐꓴ ꓟ ꓡꓰ ꓕꓯ ꓟ ꓠꓬ ꓮ ꓡꓲ ꓬꓰ ꓐꓯ ꓕꓯ ꓠꓬ ꓢꓲ ꓕꓱ ꓐꓲ ꓕꓲ ꓫꓵꓽ ꓫꓵꓽ ꓕꓲ ꓫꓵꓽ ꓫꓵꓽ ꓬꓰ ꓢꓲ ꓠꓬꓲ ꓕꓽ ꓪ ꓠꓬ ꓕꓲ ꓡꓯꓼ ꓒꓯꓹ ꓣꓴ ꓓꓴ ꓫꓬꓹ ꓔ ꓫꓵꓽ ꓕꓽ ꓠꓬ ꓡꓯꓼ ꓒꓯꓹ ꓕꓲ ꓠꓬꓲꓽ ꓐꓽ ꓕꓲ ꓣꓴ ꓢꓲ ꓕꓲ ꓓꓶꓽ ꓓꓴ ꓠꓽ ꓬꓲ ꓓꓵꓽ ꓥꓳ ꓐꓯ ꓠꓬ ꓬꓲ ꓐꓲ ꓐꓲ ꓬꓰ ꓔ ꓢꓲ ꓗꓪ ꓠꓬ ꓔꓲ ꓝꓲ ꓘꓹ ꓡ ꓔꓶ ꓔ ꓫꓵꓽ ꓧꓳ ꓝꓲ ꓡꓰ ꓔꓲ ꓔꓶ ꓔ ꓫꓵꓽ ꓧꓳ ꓛꓴꓽ ꓡꓰ ꓕꓲ ꓕꓱ ꓟ ꓥ ꓗ ꓑꓳꓸ ꓕꓲ ꓕꓱ ꓟ ꓠꓬ ꓧꓳ ꓛꓴꓽ ꓡꓰ ꓔꓶ ꓔ ꓫꓵꓽ ꓮ ꓕꓳ ꓟ ꓔꓯ ꓡꓯꓼ ꓒꓯꓹ ꓟ ꓕꓱ ꓡꓱ ꓣꓳ ꓢꓲ ꓠꓬꓲ ꓕꓱ ꓡꓱ ꓓꓶꓽ ꓡꓯꓽ ꓧꓪ ꓫꓵꓽ ꓒꯦ-ꓘꓰ-ꓣꓷ-ꓓꓲ-ꓬ ꓐꓯˍ ꓟ ꓠꓬ ꓬꓲ ꓟꓶꓽ ꓡꓱꓻ ꓡꓱˍ ꓗꓪ ꓖꓳ ꓟ ꓠꓬ ꓓꓶꓽ ꓬꓯꓼ ꓡꓰ ꓥꓳ ꓐꓯ ꓠꓬ ꓓꓶꓽ ꓫꓵꓻ ꓓꓻ ꓫꓵꓽ ꓟꓽ ꓧꓪꓸ ꓢꓴ ꓥꓳ ꓐꓯ ꓠꓬ ꓕꓱ ꓡꓱ ꓖꓳ ꓓꓳ ꓙꓰ ꓧꓪꓸ ꓡꓰ ꓢꓴ ꓥꓳ ꓐꓯ ꓟꓲ ꓓꓳꓽ ꓓꓽ ꓟ ꓙꓳ ꓓꓶꓽ ꓡꓯꓽ ꓧꓪ ꓐꓯ ꓕꓯ ꓠꓱ ꓕꓯ ꓕꓱ ꓡꓱ ꓗꓹ ꓫꓵꓽ ꓔꓯ ꓐꓯ ꓫꓵꓽ ꓒꓳ-ꓡꓳ ꓡꓰ ꓐꓯ ꓔꓬ ꓟ ꓒ ꓡꓯ ꓐꓯˍ ꓟ ꓕꓱ ꓟ ꓠꓬ ꓕꓱ ꓡꓱ ꓫꓵꓽ ꓔꓯ ꓐꓯ ꓫꓵꓽ꓿ ꓮ ꓕꓯ ꓒꓳ-ꓡꓳ ꓦꓬꓼ ꓠꓬꓲ ꓗꓪ ꓟ ꓡ ꓞꓳ ꓠꓬ ꓦ ꓡꓱ ꓢꓴ ꓐꓴ ꓠꓬ ꓓꓶꓽ ꓡꓯꓽ ꓧꓪ ꓟ ꓦ ꓗꓪ ꓓꓶꓽ ꓡꓯꓽ ꓧꓪ ꓟ ꓐꓯˍ ꓟ ꓐꓯ ꓘꓶꓽ ꓑ ꓙꓽ ꓕꓯ ꓢꓯꓼ ꓟꓬ ꓔꓶ ꓢꓲ ꓓꓶꓽ ꓡꓯꓽ ꓧꓪ ꓟ ꓟꓽ ꓧꓪꓸ ꓡꓰ ꓢꓴ ꓠꓬ ꓫꓴ ꓡꓰ ꓢꓲ ꓕꓱ ꓡꓯ ꓑꓱꓸ ꓓꓳ ꓙꓰˍ ꓟ ꓬꓲ ꓐꓬꓱꓽ ꓡꓳꓸ ꓟꓳˍ ꓫꓵꓽ꓿ ꓟꓬ ꓢꓶꓽ ꓗꓪ ꓕꓱ ꓡꓱ ꓡꓳꓸ ꓓꓳ ꓡ ꓫꓵꓽ꓿ ꓠꓲꓹ ꓟ ꓗꓪˍ ꓟꓲ ꓕꓱ ꓡꓱ ꓓꓵꓽ ꓙꓽ ꓛꓲˍ ꓫꓵꓽ꓿ ꓠꓬꓲꓸ ꓠꓬꓲ ꓣꓳ ꓦꓬꓼ ꓠꓬꓲ ꓗꓪ ꓠꓬ ꓕꓱ ꓡꓱ ꓫꓵꓽ ꓟꓽ ꓙꓳ ꓟ ꓑꓶꓸ ꓓꓴ ꓣꓳ ꓠꓬ ꓓꓶꓽ ꓡꓯꓽ ꓧꓪ ꓐꓯ ꓕꓯ ꓕꓲ ꓘꓶꓸ ꓟꓽ ꓙꓽ ꓜꓲꓼ ꓢꓯꓼ ꓟꓬ ꓘꓶꓽ ꓗꓪ ꓗꓽ ꓟ ꓫꓱ ꓫꓱˍ ꓟꓽ ꓗꓹ ꓥ꓿ ꓠꓬꓲꓸ ꓠꓬꓲ ꓚꓴꓹ ꓡꓯꓽ ꓧꓪ ꓖꓶ ꓢꓯꓼ ꓟꓬ ꓘꓶꓽ ꓗꓪ ꓟꓽ ꓗꓹ꓾ ꓶꓸ ꓡꓯꓽ ꓧꓪ ꓖꓶ ꓢꓯꓼ ꓟꓬ ꓘꓶꓽ ꓗꓪ ꓛꓲ ꓟꓽ ꓥ꓿ ꓖꓳ ꓡꓯ ꓟꓲ ꓮꓽ ꓠꓱ ꓕꓯ ꓠꓬ ꓕꓱ ꓢ ꓫꓵꓽ ꓟ ꓠꓬ ꓢꓯꓼ ꓟꓬ ꓔꓶ ꓢꓲ ꓠꓬꓲ ꓓꓶꓽ ꓡꓯꓽ ꓧꓪ ꓟ ꓑꓶꓸ ꓓꓴ ꓧꓪꓸ ꓡꓰ ꓢꓴ ꓠꓬ ꓟꓲ ꓓꓳꓽ ꓙꓳ꓾ ꓟꓽ ꓧꓪꓸ ꓡꓰ ꓢꓴ ꓠꓬ ꓫꓴ ꓡꓰ꓿ ꓫꓴ ꓡꓰˍ ꓟ ꓡꓰ ꓟꓽ ꓞꓲ ꓡꓰ ꓠꓻ ꓓꓴ ꓡꓰ ꓕꓱ ꓡꓱ ꓗꓹ ꓫꓵꓽ ꓥ ꓥ꓿ ꓕꓱ ꓡꓱ ꓫꓵꓽ ꓔꓯ ꓣꓳ ꓠꓬ ꓕꓱ ꓟ ꓔꓯ ꓔꓯꓺ ꓢꓲ ꓠꓬꓲ ꓠꓬꓲꓸ ꓠꓬꓲ ꓣꓳ ꓦ ꓡꓱ ꓢꓴ ꓐꓴ ꓠꓬ ꓓꓶꓽ ꓡꓯꓽ ꓧꓪ ꓥ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓠꓬꓲꓸ ꓠꓬꓲ ꓣꓳ ꓓꓶꓽ ꓡꓯꓽ ꓧꓪ ꓟ ꓛꓴꓽ ꓙꓳ ꓢꓴ ꓠꓬ ꓥ 12 ꓝꓲꓸ ꓗꓪ ꓕꓱ ꓡꓱ ꓐꓯˍ ꓥ꓿ ꓛꓴꓽ ꓙꓳ ꓢꓴ ꓕꓱ ꓟ ꓠꓬ 12 ꓝꓲꓸ ꓗꓪ ꓝꓮꓲ ꓕꓲ ꓧꓪꓹ ꓵ ꓢꓲꓽ ꓡꓯ ꓥ꓿ 12 ꓝꓲꓸ 1 ꓝꓲꓸ ꓟ ꓮ ꓡꓲꓳ ꓐꓯ ꓠꓬ ꓬꓳ-ꓠ ꓫꓵꓽ ꓙꓳ ꓧꓪꓽ ꓙꓳ ꓢꓴ ꓔꓯ ꓓꓶꓽ ꓡꓯꓽ ꓘꓳ ꓔꓬ ꓟ ꓟꓽ ꓥ꓿ ꓬꓳ-ꓠ ꓟꓵꓽ ꓪꓴꓽ ꓗꓪ ꓥꓶˍ ꓟ ꓦ ꓜꓴ ꓪꓴꓸ ꓓꓵ ꓣꓱꓽ ꓢꓴ ꓐꓴˍ ꓐꓰ ꓙꓵꓽ ꓪ ꓙꓳ ꓢꓴ ꓐꓴˍ ꓐꓰ ꓠꓯ ꓞꓲꓹ ꓟ ꓟꓲ ꓠꓯ ꓕꓱ ꓟ ꓔꓯ ꓙꓵꓽ ꓢꓴ ꓐꓴˍ ꓐꓰ ꓓꓶꓽ ꓡꓯꓽ ꓘꓳ ꓔꓬ ꓟ ꓥ ꓡꓳ꓿ ꓕꓱ ꓡꓱ ꓐꓯ ꓫꓵꓽ ꓣꓳ ꓔꓯ ꓛꓴꓽ ꓙꓳ ꓢꓴ ꓦ ꓕꓲ ꓑꓳ ꓗꓪ ꓛꓴꓽ ꓙꓳ ꓢꓴ ꓠꓬ ꓥꓶˍ ꓟ ꓦ ꓜꓴ ꓥ꓿ ꓬꓲ ꓪꓴꓸ ꓕꓲ ꓘꓶꓽ ꓗꓪ ꓐꓯˍ ꓟ ꓠꓬ ꓙꓵꓽ ꓪ ꓙꓳ ꓢꓴ ꓕꓱ ꓡꓱ ꓐꓯˍ ꓥ꓿ ꓙꓵꓽ ꓪ ꓙꓳ ꓢꓴ꓾ ꓙꓵꓽ ꓪ ꓙꓳ ꓢꓴ ꓐꓯˍ ꓟ ꓕꓱ ꓕꓲ ꓘꓶꓽ ꓠꓬ ꓮꓽ ꓙꓵ ꓪꓴꓸ ꓗꓪ ꓟ ꓪꓴꓸ ꓓꓵ ꓣꓱꓽ ꓢꓴ ꓔꓯ ꓐꓯˍ ꓫꓵꓽ꓿ ꓥꓶˍ ꓟ ꓦ ꓜꓴ ꓪꓴꓸ ꓓꓵ ꓣꓱꓽ ꓢꓴ꓿ ꓮ ꓕꓯ ꓕꓱ ꓟ ꓧꓪꓽ ꓒꓴ ꓥꓳꓽ ꓗꓪ ꓐꓯˍ ꓠꓬ principalities ꓕꓱ ꓡꓱ ꓐꓯ ꓔ ꓥ꓿ Principalities ꓕꓵꓼ ꓪ ꓖꓶ ꓢꓴ꓾ ꓮꓽ ꓙꓵ ꓢꓴ ꓔꓯ ꓝꓲ ꓢꓴ꓾ ꓙꓵꓽ ꓪ ꓖꓶ ꓢꓴ꓾ ꓮꓽ ꓙꓵ ꓪꓴꓸ ꓗꓪ ꓔꓬ ꓟ ꓕꓱ ꓕꓲ ꓣꓳ꓿ ꓣꓳ ꓥꓳꓽ ꓗꓪ ꓠꓬ ꓙꓵꓽ ꓪ ꓣꓱꓽ ꓢꓴ꓾ ꓚꓴꓽ ꓬꓲꓹ ꓓꓶꓽ ꓢꓴ꓾ ꓟꓴ ꓡꓳꓹ ꓬꓰˍ ꓟ ꓥꓶˍ ꓟ ꓙꓵꓽ ꓪ ꓙꓳ ꓢꓴ꓾ ꓬꓲ ꓕꓯꓽ ꓢꓲ ꓥꓶˍ ꓟ ꓙꓵꓽ ꓪ ꓙꓳ ꓢꓴ ꓠꓱꓸ ꓐꓯꓼ ꓟꓽ ꓙꓳ ꓬꓰ ꓠꓬ ꓮꓽ ꓙꓵ ꓪꓴꓸ ꓗꓪ ꓥꓶˍ ꓟ ꓬꓲ ꓞꓳꓹ ꓟꓶ꓾ ꓥꓶˍ ꓟ ꓬꓲ ꓚꓰ꓾ ꓥꓶˍ ꓟ ꓚꓴꓽ ꓬꓲꓹ ꓓꓶꓽ꓾ ꓥꓶˍ ꓟ ꓟꓬꓱꓽ ꓬꓰ ꓕꓱ ꓡꓱ ꓬꓰˍ ꓟ ꓔꓯ ꓗꓪꓽ ꓫꓵꓽ ꓢꓴ ꓙꓵꓽ ꓢꓴ ꓕꓱ ꓕꓲ ꓟꓽ ꓟ ꓥ ꓓꓴ ꓥ꓿ ꓮ ꓕꓯ ꓝꓮꓲ ꓛꓴꓽ ꓙꓳ ꓢꓴ ꓠꓬꓲꓽ ꓕꓯ ꓕꓲ ꓕꓯ ꓗꓪ ꓥꓳ ꓐꓯ ꓠꓬ powers ꓐꓯ ꓔ ꓥ꓿ ꓧꓪꓽ ꓒꓴ ꓥꓳꓽ ꓗꓪ ꓠꓬ ꓚꓰ ꓥꓳꓽ ꓗꓪ ꓐꓯ ꓠꓬ ꓮ-ꓘꓳ-ꓢꓲ-ꓬ ꓕꓱ ꓡꓱ ꓐꓯ ꓔ ꓫꓵꓽ ꓥ꓿ ꓮ-ꓘꓳ-ꓢꓲ-ꓬ ꓐꓯˍ ꓟ ꓕꓱ ꓕꓲ ꓘꓶꓽ ꓠꓬ ꓙꓵꓽ ꓪ ꓙꓳ ꓢꓴ ꓐꓯ ꓫꓵꓽ꓿ ꓬꓲ ꓪꓴꓸ ꓕꓲ ꓟ ꓠꓬ ꓙꓵꓽ ꓪ ꓣꓱꓽ ꓢꓴ ꓐꓯ ꓫꓵꓽ ꓥ꓿ ꓠꓬ ꓙꓵꓽ ꓪꓴꓸ ꓓꓵ ꓗꓪ ꓔꓬ ꓟ ꓠꓬ ꓙꓵꓽ ꓪ ꓖꓶ ꓢꓴ ꓥ ꓠꓬ ꓙꓵꓽ ꓪ ꓣꓱꓽ ꓢꓴ꓿ ꓕꓲ ꓟ ꓗꓪ ꓙꓳ ꓕꓲ ꓕꓽ ꓬꓯꓼ ꓡ ꓕꓯ ꓠꓬ ꓙꓵꓽ ꓪ ꓙꓳ ꓢꓴ ꓐꓯ ꓫꓵꓽ꓿ ꓙꓵꓽ ꓪ ꓙꓳ ꓢꓴ ꓐꓯˍ ꓟ ꓠꓬ ꓠꓬ ꓮꓽ ꓗꓶꓸ ꓟꓳꓸ ꓕꓲ ꓕꓲ ꓗꓪ ꓙꓳ ꓠꓬꓲ ꓕꓵꓼ ꓪ ꓖꓶ ꓩꓴ ꓡ ꓕꓯ ꓘꓳ ꓣꓴ ꓢꓴ ꓙꓲꓽ ꓪ ꓙꓳ ꓢꓴ꓿ ꓮ ꓡꓲ ꓫꓵꓽ ꓙꓲꓽ ꓪ ꓖꓶ ꓩꓴ ꓡ ꓠꓬ ꓖꓳ ꓕꓲ ꓫꓵꓽ ꓟ ꓬꓲ ꓠꓬ ꓟꓽ ꓬꓰ ꓟꓽ ꓓ ꓫꓵꓽ꓿ ꓬꓲ ꓔꓯ ꓕꓵꓼ ꓪ ꓕꓲ ꓟ ꓖꓶ ꓩꓴ ꓡ ꓐꓯ ꓠꓬ ꓕꓵꓼ ꓪ ꓕꓲ ꓟ ꓔꓯ ꓛꓳ ꓠ ꓗꓹ ꓫꓵꓽ꓿ ꓕꓲ ꓟ ꓠꓬ ꓙꓲꓽ ꓪ ꓙꓳ ꓢꓴ ꓠꓬꓲ ꓕꓯ ꓕꓲ ꓕꓯ ꓟ ꓥ꓿ ꓪꓴꓽ ꓔꓯ ꓛꓴꓽ ꓙꓳ ꓢꓴ ꓠꓬꓲ ꓕꓯ ꓕꓲ ꓕꓯ ꓟ꓿ ꓮ ꓕꓯ ꓢ ꓕꓯ ꓕꓲ ꓕꓯ꓾ ꓢ ꓕꓯ ꓕꓲ ꓕꓯ ꓟ ꓠꓬ ꓮ ꓡꓲ ꓐꓯ ꓔ ꓐꓯ ꓕꓯ ꓘꓳ-ꓢꓲ-ꓟꓳ-ꓘ-ꓣ-ꓕꓳ-ꓣ ꓕꓱ ꓡꓱ ꓐꓯˍ ꓥ꓿ ꓘꓳ-ꓢꓲ-ꓟꓳ-ꓘ-ꓣ-ꓕꓳ-ꓣ ꓐꓯˍ ꓟ ꓕꓱ ꓟ ꓠꓬ ꓮ ꓡꓲ ꓫꓵꓽ ꓔꓯ ꓐꓯˍ ꓐꓯ ꓕꓯ ꓣꓳ ꓥꓳ ꓡꓲ ꓢꓴ ꓥꓪ ꓗꓪ ꓐꓯˍ ꓟ ꓠꓬ ꓠꓯ ꓞꓲꓹ ꓟ ꓟꓲ ꓠꓯ ꓕꓱ ꓟ ꓔꓯ ꓙꓲꓽ ꓢꓴ ꓐꓯˍ ꓫꓵꓽ꓿ ꓠꓯ ꓞꓲꓹ ꓟ ꓟꓲ ꓠꓯ ꓔꓯ ꓙꓲꓽ ꓢꓴ꓿ ꓮ ꓐꓳ ꓣꓳ ꓔꓬ ꓟ ꓟꓲ ꓠꓯ ꓕꓱ ꓟ ꓠꓬ ꓠꓯ ꓞꓲꓹ ꓟ ꓟꓲ ꓠꓯ꓾ ꓮ ꓕꓯ ꓟꓲ ꓠꓯ ꓕꓱ ꓟ ꓔꓯ ꓙꓲꓽ ꓢꓴ꓿ ꓦ ꓕꓲ ꓒꓳꓹ ꓗꓪ ꓟ ꓛꓴꓽ ꓙꓳ ꓢꓴ ꓔꓯ ꓐꓯ ꓔꓬ ꓥ꓿ ꓙꓲꓽ ꓪ ꓖꓶ ꓢꓴ꓾ ꓓꓽ ꓪꓴꓸ ꓟ ꓠꓬ ꓙꓲꓽ ꓪ ꓖꓶ ꓢꓴ꓾ ꓠꓬꓲꓽ ꓥꓳ ꓐꓯ ꓠꓬ ꓙꓲꓽ ꓪ ꓙꓳ ꓢꓴ꓾ ꓠꓬꓲ ꓖꓶ ꓩꓴ ꓡ ꓟ ꓙꓲꓽ ꓪ ꓔꓯ ꓘꓳ ꓣꓴ ꓟꓶ ꓢꓴ꓿ ꓮ ꓕꓯ ꓟ ꓠꓬ ꓙꓲꓽ ꓪ ꓕꓱ ꓟ ꓔꓯ ꓣꓱꓽ ꓢꓲ ꓙꓲꓽ ꓢꓴ꓾ ꓠꓯ ꓞꓲꓹ ꓟ ꓟꓵꓽ ꓔꓯ ꓙꓲꓽ ꓢꓴ꓾ ꓠꓯ ꓞꓲꓹ ꓟ ꓟꓲꓽ ꓮꓽ ꓙꓵ ꓗꓪ ꓙꓲꓽ ꓢꓴ꓿ ꓕꓱ ꓟ ꓔꓯ ꓘꓳ-ꓢꓲ-ꓟꓳ-ꓘ-ꓕꓳ-ꓣ ꓕꓱ ꓡꓱ ꓐꓯ ꓔ ꓥ꓿ ꓘꓳ-ꓢꓲ-ꓟꓳ ꓐꓯˍ ꓟ ꓠꓬ ꓟꓲ ꓠꓯ ꓔꓯ ꓐꓯˍ ꓥ꓿ ꓕꓯ ꓘꓳ-ꓕꓳ-ꓣ ꓟ ꓠꓬ ꓙꓲꓽ ꓪ꓿ ꓠꓯ ꓞꓲꓹ ꓟ ꓟꓲ ꓠꓯ ꓕꓱ ꓟ ꓗꓪ ꓙꓲꓽ ꓪ ꓙꓳ ꓢꓴ꓿ ꓕꓱ ꓕꓲ ꓘꓶꓽ ꓔꓯ ꓟꓲ ꓠꓬ ꓕꓽ ꓠꓬ ꓮ ꓡꓲ ꓫꓵꓽ ꓔꓯ ꓐꓯˍ ꓥ ꓐꓯ ꓕꓯ ꓬꓲ ꓙꓲꓽ ꓬꓲ ꓟꓴ ꓬꓰ ꓢꓴ꓿ ꓬꓲ ꓗꓳꓸ ꓔꓯ ꓥꓳ ꓐꓯ ꓠꓬꓲ ꓮꓸ ꓠꓬꓲ ꓬꓲ ꓗꓳꓸ ꓥ ꓠꓬꓲ ꓕꓽ ꓟꓲ ꓦ ꓟꓲ ꓟꓽ ꓕꓯꓹ ꓠꓬꓲ ꓫꓵꓽ ꓟꓽ ꓟꓽ ꓠꓬꓲ ꓫꓵꓽ ꓕꓲ ꓫꓵꓽ ꓔꓯ ꓣꓳ ꓔꓯꓹ ꓡ ꓢꓲ ꓠꓬꓲ ꓟꓽ ꓓ ꓟꓽ ꓢ ꓡꓲ ꓧꓹ ꓡꓰ ꓝꓲˍ ꓟ ꓟꓽ ꓓ ꓟꓽ ꓢ ꓦ ꓟꓲ ꓟꓽ ꓗꓴꓸ ꓟꓲꓽ ꓬꓰ ꓗꓴꓸ ꓗꓷ ꓡꓰ ꓗꓪ ꓛꓲ ꓬꓰ ꓢꓴ ꓕꓱ ꓟ ꓔꓯ ꓐꓯˍ ꓠꓬꓲ ꓙꓲꓽ ꓪ ꓙꓲꓽ ꓢꓴ ꓐꓯˍ ꓟ ꓕꓱ ꓟ ꓠꓬ ꓬꓲ ꓡꓰ ꓙꓲˍ ꓟ ꓔꓯ ꓟꓽ ꓛꓳ ꓟꓽ ꓓ꓾ ꓬꓲ ꓡꓰ ꓟꓸ ꓔ ꓟ ꓡꓰ ꓟꓽ ꓬꓰ ꓟꓽ ꓓ꓾ ꓬꓲ ꓡꓰ ꓕꓱ ꓡꓱ ꓟꓸ ꓔꓬ ꓫꓵꓽ꓿ ꓙꓲꓽ ꓢꓴ ꓕꓱ ꓟ ꓡꓰ ꓮ ꓡꓲ ꓟꓸ ꓔ ꓠꓬ ꓮ ꓡꓲ ꓕꓲ ꓫꓵꓽ ꓔꓯ ꓢꓲ ꓟꓸ ꓔ ꓠꓬ ꓖꓳ ꓕꓲ ꓫꓵꓽ ꓟ ꓬꓰ ꓙꓰˍ ꓫꓵꓽ ꓟꓲꓽ ꓬꓰ ꓙꓰˍ ꓟ ꓠꓬ ꓔꓯ ꓥꓳ ꓐꓯ ꓠꓬ ꓞꓳ ꓘꓴꓽ ꓘꓴꓽ ꓠꓹ ꓟ ꓟꓸ ꓔ ꓥꓳ ꓐꓯ ꓠꓬ ꓠꓲꓽ ꓕꓱ ꓟ ꓔꓯ ꓬꓲ ꓡꓰ ꓟꓸ ꓧꓹ ꓡꓰꓳ ꓐꓯ ꓠꓬ ꓘꓴꓽ ꓟꓲꓽ ꓟ ꓬꓲ ꓬꓰ ꓙꓰˍ ꓫꓵꓽ꓿ ꓮ ꓡꓲ ꓗꓪ ꓬꓰ ꓡꓰ ꓖꓳ ꓕꓲ ꓫꓵꓽ ꓟ ꓬꓰ꓾ ꓮ ꓡꓲ ꓗꓪ ꓙꓰ ꓡꓰ ꓖꓳ ꓕꓲ ꓫꓵꓽ ꓟ ꓬꓰ꓿ ꓠꓲꓸ ꓐꓯ ꓕꓲ ꓫꓵꓽ ꓑ ꓟꓽ ꓗꓴꓸ ꓬꓰ ꓠꓬ ꓥ ꓖꓳ ꓕꓲ ꓫꓵꓽ ꓡꓰ ꓬꓰ ꓗꓴꓸˍ ꓫꓵꓽ꓿ ꓬꓲ ꓔꓯ ꓖꓳ ꓕꓲ ꓫꓵꓽ ꓟ ꓡꓲ ꓗꓷ ꓔ ꓫꓵꓽ꓾ ꓖꓳ ꓕꓲ ꓫꓵꓽ ꓟ ꓡꓲ ꓧꓹ ꓡꓰ ꓫꓵꓽ꓿ ꓞꓳ ꓤ ꓢꓰꓼ ꓟ ꓔꓯ ꓢꓲ ꓟꓸ ꓗꓷ ꓔꓳ ꓫꓵꓽ ꓕꓲ ꓪꓽ ꓥꓳ ꓐꓯ ꓠꓬ ꓞꓳ ꓤ ꓢꓰꓼ ꓟꓲꓽ ꓖꓳ ꓟ ꓮ ꓡꓲ ꓗꓪ ꓙꓰ ꓡꓰ ꓞꓳ ꓤ ꓢꓰꓼ ꓟꓲꓽ ꓕꓲ ꓔꓯꓹ ꓗꓸ ꓠꓲ ꓕꓲ ꓔꓯꓹ ꓟꓲꓽ ꓖꓳ ꓕꓲ ꓫꓵꓽ ꓬꓰ ꓫꓵꓽ꓿ ꓔꓯ ꓥꓳ ꓐꓯ ꓠꓬ ꓟꓽ ꓢꓲꓽ ꓟꓽ ꓫꓬ ꓟ ꓬꓰ ꓟꓬꓱꓽ ꓔꓯ ꓢꓲ ꓡꓲ ꓗꓷ ꓔ ꓟ ꓟꓸ ꓗꓷ ꓔ ꓟ ꓖꓳ ꓕꓲ ꓪꓽ ꓥꓳ ꓐꓯ ꓠꓬ ꓙꓲꓽ ꓢꓴ ꓕꓱ ꓟ ꓡꓰ ꓬꓲ ꓔꓯ ꓟꓬꓱꓽ ꓐꓬꓱꓼ ꓗꓷ ꓕꓱ ꓟ ꓖꓶ ꓗꓷꓳ ꓐꓯ ꓠꓬ ꓖꓳ ꓕꓲ ꓫꓵꓽ ꓟ ꓠꓬ ꓬꓲ ꓮ ꓡꓲ ꓗꓪ ꓡꓰ ꓖꓳ ꓟ ꓬꓰ꓿ ꓞꓳ ꓟꓴꓽ ꓗꓳ ꓡꓳ ꓗꓪ ꓡꓯꓸ ꓖꓳ ꓟ ꓬꓰ꓾ ꓞꓳ ꓡꓯꓸ ꓗꓳ ꓡꓳ ꓗꓪ ꓡꓯꓸ ꓖꓳ ꓟ ꓬꓰ꓾ ꓬꓲ ꓟꓲꓽ ꓐꓬꓱꓽ ꓘꓶꓽ ꓠꓬ ꓖꓳ ꓕꓲ ꓟ ꓥ ꓫꓵ꓿ ꓘꓳ-ꓢꓲ-ꓟꓳ-ꓘ-ꓕ-ꓣ ꓙꓲꓽ ꓪꓽ ꓙꓳ ꓢꓴ ꓗꓪ ꓐꓰ ꓙꓲꓽ ꓪꓽ ꓖꓶ ꓩꓴ ꓡ ꓔꓯ ꓙꓲꓽ ꓢꓴ ꓖꓳ ꓟ ꓠꓬ ꓬꓲ ꓜꓲꓽ ꓬꓲ ꓑꓲꓹ ꓟꓲꓽ ꓑꓶꓸ ꓕꓲ ꓫꓵꓽ ꓟꓽ ꓬꓰ ꓛꓱꓼ ꓡ ꓕ ꓑꓳꓸ ꓬꓲ ꓔꓯ ꓟꓸ ꓢꓲ ꓠꓬꓲ ꓕꓱ ꓟ ꓟꓸ ꓧ ꓡꓰꓳ ꓐꓯ ꓕꓯ ꓝꓲ ꓩꓴ ꓗꓷ ꓫꓵꓽ꓿ ꓖꓳ ꓕꓯ ꓖꓳ ꓕꓲ ꓫꓵꓽ ꓟ ꓡꓰ ꓬꓰ ꓔꓬ ꓫꓵꓽ꓿ ꓥꓶˍ ꓟ ꓖꓳ ꓕꓲ ꓣꓳ ꓠꓬ ꓠꓲꓽ ꓖꓳ ꓟ ꓠꓬ ꓬꓲ ꓖꓳ ꓡꓱ ꓗꓹ ꓫꓵꓽ꓿ ꓮ ꓕꓯ ꓡꓲ ꓕꓯ ꓕꓲ ꓕꓯ ꓗꓪ ꓟ ꓛꓴꓽ ꓙꓳ ꓢꓴ ꓥꓳ ꓐꓯ ꓠꓬ ꓣꓳ ꓡꓲ ꓢꓴ ꓥꓳ ꓗꓪ ꓠꓬ ꓕꓱ ꓡꓱ ꓐꓯˍ ꓥ꓿ ꓟꓵꓽ ꓪꓴꓽ ꓗꓪ ꓟ ꓥꓶˍ ꓟ ꓦ ꓜꓴ꓾ ꓟꓵꓽ ꓪꓴꓽ ꓗꓪ ꓟ ꓥꓶˍ ꓟ ꓦ ꓜꓴ ꓕꓱ ꓡꓱ ꓐꓯ ꓔ ꓫꓵꓽ꓿ ꓕꓱ ꓟ ꓠꓬ ꓮ ꓡꓲ ꓫꓵꓽ ꓔꓯ ꓐꓯ ꓔꓯ ꓐꓯ ꓕꓯ ꓟꓵꓽ ꓪꓴꓽ ꓐꓯˍ ꓟ ꓠꓬ ꓠꓴ ꓟꓳꓸ ꓟꓳ ꓔꓯ ꓐꓯ ꓫꓵꓽ ꓟꓽ ꓥ ꓥ꓿ ꓕꓱ ꓟ ꓠꓬ ꓪꓽ ꓜꓲꓽ ꓟꓴˍ ꓟ ꓔꓲ ꓔꓲ ꓗꓪ ꓐꓯ ꓫꓵꓽ꓿ ꓠꓯ ꓪꓽ ꓜꓲꓽ ꓟꓴˍ ꓟ ꓗꓪ ꓐꓰ ꓚꓳ ꓑꓳꓸ ꓟꓲ ꓠꓯ ꓗꓪ ꓛꓲ ꓖꓳ ꓖꓳ ꓕꓲ ꓕꓯ ꓟ ꓔꓯ ꓐꓯ ꓔꓬ ꓫꓵꓽ꓿ ꓮ ꓕꓯ ꓖꓳ ꓟ ꓠꓬ ꓕꓱ ꓙꓲꓽ ꓪꓽ ꓙꓳ ꓢꓴ ꓕꓲ ꓙꓲꓽ ꓢꓴ ꓕꓱ ꓟ ꓡꓰ ꓝꓲ ꓩꓴ ꓡ ꓟ ꓠꓲꓽ ꓤ ꓢꓲ ꓤ ꓟꓲ ꓠꓯ ꓕꓱ ꓟ ꓗꓪ ꓘꓶꓻ ꓡꓶꓽˍ ꓟ ꓟꓬꓱꓽ ꓬꓲ ꓫꓵꓽ ꓬꓲ ꓙꓵꓽ ꓬꓰ ꓢꓴ ꓥ ꓫꓵꓽ꓿ ꓖꓳ ꓡꓱ ꓠꓬ ꓠꓻ ꓫꓵꓽ ꓠꓻ ꓙꓲꓽ ꓔꓯ ꓢꓲ ꓡꓲ ꓗꓷ ꓔ ꓫꓵꓽ ꓕꓯ ꓟ ꓥꓳ ꓐꓯ ꓠꓬ ꓠꓻ ꓫꓵꓽ ꓠꓻ ꓙꓲꓽ ꓓꓳ ꓡ ꓝꓲˍ ꓫꓵꓽ꓿ ꓟꓬ ꓢꓶꓽ ꓠꓹ ꓫꓵꓽ꓾ ꓠꓸ ꓑꓳ ꓠꓹ ꓫꓵꓽ꓾ ꓡꓯꓼ ꓒꓯꓹ ꓚꓲ ꓒꓯꓹ ꓠꓹ ꓫꓵꓽ꓾ ꓘꓹ ꓟ ꓡꓰ ꓡꓰ ꓠꓹ ꓫꓵꓽ꓾ ꓥ ꓠꓬ ꓡꓳꓸ ꓯꓼ ꓠꓹ ꓫꓵꓽ꓾ ꓯꓼ ꓞꓲ ꓐꓯˍ ꓟ ꓥ꓾ ꓥ ꓠꓬ ꓗꓲ ꓢ ꓟ ꓡꓯꓽ ꓠꓹ ꓫꓵꓽ꓾ ꓕꓱ ꓡꓱ ꓫꓵꓽ ꓬꓲ ꓠꓻ ꓔꓯꓹ ꓢꓴ ꓞꓳ ꓤ ꓗꓳ ꓡꓳ ꓗꓪ ꓡ ꓢꓲ ꓠꓬꓲ ꓠꓻ ꓡꓰ ꓠꓻ ꓕꓱ ꓡꓱ ꓬꓰ ꓢꓴ ꓟꓲꓽ ꓖꓳ ꓕꓲ ꓫꓵꓽ ꓬꓰ ꓢꓴ ꓠꓬ ꓮ ꓡꓲ ꓗꓪ ꓟꓲ ꓠꓻ ꓫꓵꓽ ꓔꓯꓹ ꓡ꓾ ꓮ ꓡꓲ ꓗꓪ ꓟꓲ ꓠꓻ ꓫꓵꓽ ꓔꓯꓹ ꓡ꓿ ꓬꓰ-ꓢꓴ ꓦꓬꓼ ꓠꓬꓲˍ ꓟꓲ ꓕꓱ ꓡꓱ ꓫꓵꓽ ꓠꓲꓽ ꓗꓪ ꓚꓳ ꓘꓶꓻ ꓡꓶꓽ ꓢꓲ ꓠꓻ ꓓꓴ ꓬꓲ ꓫꓵꓽ ꓬꓲ ꓙꓬ ꓟꓬ ꓙꓳ꓿ ꓠꓬꓲꓸ ꓠꓬꓲˍ ꓟꓲ ꓬꓲ ꓕꓱ ꓡꓱ ꓙꓳ꓿ ꓠꓲꓽ ꓠꓬ ꓖꓳ ꓕꓲ ꓫꓵꓽ ꓬꓰ ꓗꓴꓸ ꓫꓵꓽ꓿ ꓖꓳ ꓕꓲ ꓫꓵꓽ ꓔꓯ ꓢꓲ ꓗꓪ ꓢꓳ ꓔ ꓢꓲ ꓟꓬꓱꓽ ꓬꓰ ꓔꓬ ꓥꓳ ꓐꓯ ꓠꓬ ꓖꓳ ꓕꓲ ꓫꓵꓽ ꓗꓪ ꓡꓲ ꓧꓹ ꓡꓰ ꓢꓴ ꓠꓬ ꓖꓳ ꓕꓲ ꓟꓲꓽ ꓟ ꓡꓰ ꓬꓰ ꓔꓬ ꓫꓵꓽ꓿ ꓖꓳ ꓟ ꓠꓬ ꓟꓬꓱꓽ ꓪꓴꓽ ꓪꓽ ꓜꓴꓽ ꓔꓲ ꓔꓲ ꓠꓯꓸ ꓘꓪ ꓗꓪ ꓐꓰ ꓕꓱ ꓡꓱ ꓟꓲ ꓠꓯ ꓕꓱ ꓟ ꓕꓯꓽ ꓢꓲ ꓗꓪ ꓬꓲ ꓕꓲ ꓕꓲ ꓗꓪ ꓬꓲ ꓠꓬ ꓕꓲ ꓟꓲ ꓠꓯ ꓡꓱꓸꓼ ꓗꓪ ꓕꓱ ꓡꓱ ꓟꓬꓱꓽ ꓬꓰ ꓔꓬ ꓫꓵꓽ ꓥ ꓥ꓿ ꓥꓶˍ ꓟ ꓦ ꓜꓴ ꓐꓯ ꓫꓵꓽ ꓕꓱ ꓟ ꓔꓯ ꓠꓬ ꓪꓽ ꓚꓲ ꓠꓯꓸ ꓘꓪ ꓞꓳ ꓤ ꓗꓳ ꓡꓳ ꓗꓪ ꓥꓶˍ ꓟ ꓟꓬꓱꓽ ꓬꓰ ꓢꓴ꓿ ꓖꓳ ꓡꓱ ꓠꓬꓲ ꓠꓻ ꓫꓵꓽ ꓠꓻ ꓙꓲꓽ ꓓꓳ ꓡ ꓟ ꓧꓶ ꓕꓲ ꓕꓲ ꓜꓴ ꓡꓰ ꓟꓸ ꓗꓷ ꓔ ꓟ ꓕꓲ ꓘꓳ-ꓢꓲ-ꓟꓳ-ꓘ-ꓕ-ꓣ ꓡꓰ ꓟꓸ ꓔ ꓟ ꓡꓲ ꓔ ꓟ ꓖꓳ ꓕꓲ ꓧꓳꓽ ꓟ ꓥꓳ꓿ ꓓꓶꓽ ꓡꓯꓽ ꓘꓳ ꓢꓰꓼ ꓡꓯꓽ ꓘꓳ ꓠꓲꓹ ꓜꓳ ꓡꓯꓽ ꓘꓳ ꓬꓰˍ ꓟ ꓧꓶ ꓔꓲ ꓕꓲ ꓧꓳꓽ ꓟ ꓡꓰ ꓟꓸ ꓔ ꓫꓵꓽ꓿ ꓠꓲꓹ ꓜꓳ ꓠꓽ ꓟ ꓟꓸ ꓔ ꓢꓴ ꓠꓬ ꓮ ꓡꓲ ꓗꓪ ꓙꓰ ꓡꓰ ꓠꓲꓹ ꓜꓳ ꓡꓯꓽ ꓘꓳ꓾ ꓮ ꓡꓲ ꓗꓪ ꓡ ꓡꓰ ꓠꓲꓹ ꓜꓳ ꓡꓯꓽ ꓘꓳˍ ꓟ ꓟꓬꓱꓽ ꓬꓰ꓿ ꓘꓴ ꓜꓲ ꓞꓳ ꓘꓴꓽ ꓗꓪ ꓡꓰ ꓬꓰ꓾ ꓝꓮꓲ ꓝꓲ ꓘꓴꓽ ꓗꓪ ꓡꓰ ꓬꓰ꓾ ꓑꓸ ꓝꓲ ꓘꓴꓽ ꓗꓪ ꓡꓰ ꓬꓰ꓾ ꓬꓲ ꓟꓬꓱꓽ ꓕꓲ ꓕꓲ ꓫꓵꓽ ꓬꓰ ꓫꓵꓽ꓿ ꓠꓲꓽ ꓟ ꓮ ꓡꓲ ꓕꓲ ꓕꓲ ꓫꓵꓽ ꓔꓯ ꓢꓲ ꓡꓲ ꓗꓷ ꓔ ꓟ ꓖꓳ ꓕꓲ ꓫꓵꓽ ꓟ ꓠꓬ ꓖꓳ ꓕꓲ ꓫꓵꓽ ꓟ ꓡꓰ ꓬꓲ ꓟꓲ ꓠꓯ ꓕꓱ ꓟ ꓗꓪ ꓕꓱ ꓡꓱ ꓬꓰˍ ꓟ ꓑꓶꓸ ꓓꓴ ꓓꓶꓽ ꓡꓯꓽ ꓧꓪ ꓟ ꓙꓳ꓾ ꓢꓰꓼ ꓡꓯꓽ ꓧꓪ ꓟ ꓙꓳ꓾ ꓠꓲꓹ ꓜꓳ ꓡꓯꓽ ꓧꓪ ꓟ ꓙꓳ꓾ ꓠꓬꓲ ꓐꓴ ꓡꓯꓽ ꓧꓪ ꓟ ꓙꓳ꓾ ꓟꓽ ꓢꓲꓽ ꓟꓽ ꓫꓬ ꓬꓰˍ ꓟ ꓙꓳ꓾ ꓙꓲ ꓒꓶꓽ ꓓꓳꓽˍ ꓟ ꓙꓳ꓾ ꓬꓹ ꓐꓹ ꓜꓽˍ ꓟ ꓙꓳ꓿ ꓔꓯ ꓬꓹ ꓐꓹ ꓜꓽ ꓠꓲꓽ ꓐꓯ ꓬꓹ ꓐꓹ ꓜꓽˍ ꓟ ꓡꓰ ꓬꓰˍ ꓫꓵꓽ ꓬꓰ ꓗꓷ ꓔꓯ ꓕꓲ ꓜꓲ ꓟ ꓡꓰ ꓬꓰ ꓗꓴꓸ ꓫꓵꓽ꓿ ꓬꓲ ꓒꓲꓸ ꓜꓽ ꓥꓳ ꓐꓯ ꓬꓲ ꓒꓲꓸ ꓜꓽ ꓟ ꓡꓰ ꓕꓱ ꓡꓱ ꓬꓰ ꓗꓴꓸ ꓫꓵꓽ꓿ ꓬꓲ ꓬꓲꓼ ꓙꓳ ꓢꓲ ꓠꓽ ꓟꓽ ꓠ ꓗꓪ ꓛꓲ ꓬꓲ ꓔꓯ ꓬꓰ ꓡ ꓫꓵꓽ꓿ ꓥꓶˍ ꓟ ꓦ ꓜꓴ ꓐꓯˍ ꓟ ꓠꓬ ꓕꓱ ꓡꓱ ꓬꓰ ꓔꓬ ꓫꓵꓽ ꓥ꓿ ꓘꓴ ꓜꓲ ꓞꓳ ꓘꓴꓽ ꓗꓪˍ ꓟꓲ ꓕꓱ ꓡꓱ ꓬꓰ ꓔꓬ ꓥꓳ꓿ ꓝꓮꓲ ꓝꓲ ꓘꓴꓽ ꓗꓪˍ ꓟꓲ ꓕꓱ ꓡꓱ ꓬꓰ ꓔꓬ ꓥꓳ꓿ ꓕꓱ ꓟ ꓠꓬ ꓣꓳ ꓔꓯ ꓓꓶꓽ ꓔꓬ ꓫꓵꓽ ꓥ꓿ ꓕꓱ ꓡꓱ ꓐꓯ ꓫꓵꓽ ꓥ꓿ ꓕꓱ ꓓꓶꓽ ꓡꓯꓽ ꓧꓪ ꓟ ꓕꓱ ꓟ ꓥ ꓫꓵꓽ꓿ ꓬꓲ ꓑꓲꓹ ꓓꓶꓽ ꓡ ꓫꓵꓽ ꓟꓽ ꓥ꓿ ꓦ ꓕꓲ ꓒꓳꓹ ꓗꓪ ꓕꓱ ꓡꓱ ꓓꓶꓽ ꓡ ꓫꓵꓽ꓿ ꓣꓳ ꓥ ꓟꓲ ꓢꓲ ꓕꓲ ꓐꓲ ꓔꓯꓹ ꓢꓲ ꓔꓯ ꓙꓰ ꓓꓶꓽ ꓡꓯꓽ ꓧꓳ ꓟꓽ ꓠ꓿ ꓪꓴ-ꓢ ꓟꓯꓼ ꓶꓻ ꓗꓪ ꓐꓬ ꓡꓰ ꓓꓶꓽ ꓐ ꓡ ꓥ ꓥ꓿ 12 ꓝꓲꓸ ꓗꓪ ꓣꓳ ꓡꓲ ꓢꓴ ꓥꓳꓽ ꓗꓪ ꓠꓬ ꓓꓶꓽ ꓡꓯꓽ ꓧꓳ ꓐꓯˍ ꓟ ꓕꓲ ꓘꓶꓽ ꓡꓰ ꓙꓳ ꓫꓵꓽ ꓥ ꓥ꓿ ꓧꓪꓽ ꓒꓴ ꓥꓳꓽ ꓗꓪ ꓠꓬ ꓥꓪꓽ ꓘꓶꓽ ꓙꓳˍ ꓥ꓾ ꓚꓲ ꓥꓳꓽ ꓗꓪ ꓡꓯ ꓥꓪꓽ ꓘꓶꓽ ꓙꓳ꓾ ꓧꓪꓽ ꓒꓴ ꓥꓳꓽ ꓗꓪ ꓠꓬ ꓮ-ꓖꓯ-ꓢꓲ ꓕꓲ ꓡꓰ ꓐꓯ ꓔ ꓥ꓿ ꓓꓶꓽ ꓡꓯꓽ ꓧꓳ ꓔꓳꓹ ꓡꓯꓽ ꓧꓪ ꓥ ꓐꓯˍ ꓟ ꓮ-ꓖꓯ-ꓢꓲ꓿ ꓖꓳ ꓡꓱ ꓟꓲ ꓚꓲ ꓥꓳꓽ ꓗꓪ ꓠꓬ ꓑ-ꓣꓳ ꓢꓲ ꓐꓯ ꓔ ꓫꓵꓽ꓿ ꓔꓲ ꓑ-ꓣꓳ ꓢꓲ ꓐꓯ ꓫꓵꓽ꓿ ꓑ-ꓣꓳ ꓢꓲ ꓐꓯ ꓔ ꓢꓴ ꓥꓶˍ ꓟ ꓟꓲꓽ ꓬꓰ ꓢꓴ ꓖꓳ ꓕꓲ ꓜꓴ ꓠꓻ ꓫꓵꓽ ꓠꓻ ꓙꓰ ꓘꓶꓻ ꓡꓶꓽ ꓓꓴ ꓬꓲ ꓫꓵꓹ ꓙꓰ ꓔꓯꓹ ꓡ ꓢꓴ ꓖꓳ ꓕꓲ ꓜꓴ ꓟ ꓔꓯ ꓓꓶꓽ ꓡꓯꓽ ꓧꓳ ꓔꓬ ꓫꓵꓽ꓿ ꓑ-ꓣꓳ ꓢꓲ ꓬꓰ ꓫꓵꓽ꓿ ꓮ ꓔꓯ ꓑ-ꓣꓳ ꓢꓲ ꓐꓯˍ ꓟ ꓓꓶꓽ ꓡꓯꓽ ꓧꓳ ꓐꓯˍ ꓟ ꓕꓲ ꓕꓲ ꓘꓶꓽ ꓠꓬ 12 ꓝꓲꓸ ꓗꓪ ꓡꓰ ꓥꓪꓽ ꓧꓪ ꓐꓯ ꓔ ꓫꓵꓽ꓿ ꓧꓪꓽ ꓒꓴ ꓥꓳꓽ ꓗꓪ ꓡꓯ ꓥꓪꓽ ꓧꓪ ꓐꓯ ꓔ꓾ ꓚꓲ ꓥꓳꓽ ꓗꓪ ꓡꓯ ꓥꓪꓽ ꓧꓪ ꓐꓯ ꓔ꓾ ꓣꓳ ꓡꓲ ꓢꓴ ꓥꓪ ꓠꓬ ꓕꓲ ꓧꓪ ꓐꓯ ꓔ ꓫꓵꓽ꓿ ꓮ-ꓖꓯ-ꓢꓲ꓾ ꓮ-ꓖꓯ-ꓢꓲ꓾ ꓮ-ꓖꓯ-ꓢꓲ ꓔꓲ ꓐꓯ ꓫꓵꓽ ꓧꓪꓽ ꓒꓴ ꓥꓳꓽ ꓗꓪ ꓠꓬ ꓮꓽ ꓟꓯꓸ ꓧꓪ ꓕꓱ ꓡꓱ ꓐꓯ ꓔ ꓫꓵꓽ꓿ ꓚꓲ ꓥꓳꓽ ꓗꓪ ꓡꓯ ꓕꓱ ꓡꓱ ꓐꓯ ꓔ ꓫꓵꓽ꓿ ꓮ ꓕꓯ ꓕꓱ ꓡꓱ ꓓꓶꓽ ꓡꓯꓽ ꓧꓪ ꓟ ꓑ-ꓣꓳ ꓢꓲ ꓐꓯˍ ꓟ ꓕꓱ ꓕꓲ ꓫꓵꓽ ꓠꓬ ꓫꓵꓽ ꓔꓯ ꓐꓯ ꓕꓽ ꓕꓲ ꓕꓲ ꓑ ꓕꓲ ꓕꓲ ꓑꓯꓼ ꓢꓴ ꓓꓶꓽ ꓧꓪ ꓟ ꓔꓯ ꓐꓯ ꓫꓵꓽ꓿ ꓗꓪ ꓶꓹ ꓶꓻ ꓠꓬ ꓕꓲ ꓖꓼ ꓡꓳ ꓧꓳ ꓔꓬ ꓫꓵꓽ ꓖꓶ ꓟꓽ ꓥ꓿ ꓮ ꓶꓹ ꓶꓻ ꓔꓬ ꓕꓲ ꓩꓴ ꓡꓯꓽ ꓧꓳ ꓔꓬ ꓫꓵꓽ ꓖꓶ ꓟꓽ ꓥ꓿ ꓮ ꓶꓹ ꓶꓻ ꓔꓬ ꓢꓲ ꓕꓲ ꓓꓶꓽ ꓑꓲ ꓟꓽ ꓑꓬ ꓕꓲ ꓓꓶꓽ ꓔꓬ ꓫꓵꓽ ꓖꓶ ꓟꓽ ꓥ꓿ ꓕꓲ ꓑ ꓕꓲ ꓕꓲ ꓑꓯꓼ ꓧꓳ ꓕꓲ ꓓꓶꓽ ꓓꓶꓽ ꓧꓳ ꓫꓵꓽ ꓔꓯ ꓐꓯ ꓫꓵꓽ꓿ ꓑ-ꓣꓳ ꓢꓲ ꓐꓯˍ ꓟ ꓠꓬ ꓕꓲ ꓕꓲ ꓘꓶꓽ ꓟ ꓖꓳ ꓡꓱ ꓠꓬꓲ ꓠꓬꓲꓸ ꓠꓬꓲ ꓣꓳ ꓔꓯ ꓛꓴꓽ ꓙꓳ ꓢꓴ ꓖꓳ ꓟ ꓠꓬ ꓶꓼ ꓜꓸ ꓔꓬ ꓫꓵꓽ ꓟꓽ ꓥ ꓫꓵꓽ꓿ ꓣꓳ ꓑ ꓕꓲ ꓗꓪ ꓔꓬ ꓫꓵꓽ꓿ ꓕꓲ ꓒꓲꓼ ꓟꓬ ꓕꓳꓽ ꓒꓲꓼ ꓟꓬ ꓔꓲ ꓔꓳꓹ ꓡꓯꓽ ꓧꓳ ꓠ ꓘꓴ ꓛꓳꓽ ꓠ ꓘꓴ ꓔꓳꓹ ꓡꓯꓽ ꓧꓳ ꓥ ꓕꓲ ꓢꓲ ꓠꓬꓲ ꓑꓵꓺ ꓡꓯꓽ ꓧꓳ ꓢꓲ ꓓꓶꓽ ꓧꓳ ꓠ ꓗꓹ ꓫꓵꓽ꓿ ꓣꓳ ꓚꓳ ꓡꓳ ꓚꓳ ꓡꓳ ꓗꓪ ꓣꓳ ꓑ ꓕꓲ ꓗꓪ ꓕꓱ ꓡꓱ ꓔꓬ ꓫꓵꓽ꓿ ꓕꓲ ꓟ ꓑꓶꓸ ꓓꓴ ꓣꓳ ꓙꓲ-ꓢꓴ ꓬꓰ-ꓢꓴ ꓔꓯ ꓛꓳ ꓢꓴ ꓐꓴ ꓣꓳ ꓕꓲ ꓣꓳ ꓡꓰ ꓕꓲ ꓣꓳ ꓠꓬ ꓪꓴ-ꓢ ꓟꓯꓼ ꓶ ꓖꓪꓽ ꓔ ꓕꓱ ꓡꓱ ꓐꓯ ꓔ ꓟ ꓥꓳ ꓥ꓿ 11 ꓝꓲꓸ ꓗꓪ ꓕꓱ ꓡꓱ ꓐꓯˍ ꓥ꓿ ꓠꓴ ꓪꓽ ꓠꓬ ꓢ-ꓓꓯ ꓖꓳꓼˍ ꓟ ꓚꓴꓽ ꓬꓲꓼ ꓔꓯ ꓗꓽ ꓔ ꓘꓴ ꓠꓹ ꓟ ꓪꓴ-ꓢ ꓟꓯꓼ ꓶ ꓮꓽ ꓙꓵ ꓡꓱꓸꓼ ꓖꓪꓽ ꓔ ꓓꓴ ꓥ꓿ 13 ꓝꓲꓸ ꓗꓪ ꓠꓬ ꓕꓱ ꓡꓱ ꓐꓯˍ ꓥ꓿ ꓖꓳ ꓡꓱ ꓠꓬꓲ ꓥꓶˍ ꓟ ꓦꓬꓼ ꓠꓬꓲ ꓗꓪ ꓬꓲ ꓪꓽ ꓔꓯ ꓠꓴ ꓪꓽ ꓗꓽ ꓔ ꓘꓴ ꓠꓹ ꓟ ꓝꓮꓲ ꓮꓸ ꓫꓵˍ ꓟꓲ ꓬꓰ ꓓꓳ ꓡꓰ ꓗꓸ ꓠꓯꓸ ꓦꓰꓼ ꓞꓹ ꓘꓴ ꓠꓹ ꓟ ꓪꓴ-ꓢ ꓟꓯꓼ ꓶ ꓮꓽ ꓙꓵ ꓡꓱꓸꓼ ꓖꓪꓽ ꓔ ꓓꓴ꓿ ꓮꓸ ꓫꓵˍ ꓟꓲ ꓬꓰ ꓓꓳ ꓡꓰ ꓐꓯ ꓕꓯ ꓓꓶꓽ ꓡꓯꓽ ꓘꓳ ꓑꓵꓺ ꓡꓯꓽ ꓘꓳ ꓕꓱ ꓡꓱ ꓬꓰ ꓓꓳ ꓡꓰˍ ꓟꓲ ꓦꓰꓼ ꓞꓹ ꓘꓴˍ ꓟ ꓖꓳ ꓕꓲ ꓪꓽ ꓧꓪꓸ ꓡꓰˍ ꓫꓵꓽ꓿ ꓮꓽ ꓢꓳ ꓕꓯ ꓣꓳ ꓐꓯ ꓗꓷ ꓥꓪ ꓔꓴ ꓗꓪ ꓢ ꓫꓵꓽ ꓓꓶꓽ ꓡꓯꓽ ꓘꓳˍ ꓟ ꓔꓲ ꓢ ꓫꓵꓽ ꓧꓪꓸ ꓡꓰ ꓢꓴ ꓕꓲ ꓣꓳ ꓟ ꓠꓬ ꓦꓰꓼ ꓞꓹ ꓘꓴˍ ꓫꓵꓽ꓿ ꓠꓱꓸ ꓐꓯꓼ ꓟ ꓠꓬ ꓙꓵꓽ ꓑꓱꓸ ꓓꓳ ꓙꓰˍ ꓫꓵꓽ꓿ ꓓꓳꓽ ꓡꓰ ꓖꓴˍ ꓫꓵꓽ꓿ ꓪ ꓕꓯ ꓠꓬꓲꓸ ꓠꓬꓲ ꓣꓳ ꓥ ꓟꓲ ꓪꓴ-ꓢ ꓬꓲ ꓟꓯꓼ ꓶ ꓟꓽ ꓖꓪꓽ ꓔ ꓐꓷˍ ꓠꓬ ꓮꓽ ꓙꓵ ꓡꓱꓸꓼ ꓟꓽ ꓖꓪꓽ ꓔ ꓐꓷˍ ꓠꓬ ꓓꓳꓽ ꓡꓰ ꓓꓴ ꓥ ꓫꓵꓽ꓿ ꓖꓳ ꓡꓱ ꓟꓲ ꓪꓴ-ꓢ ꓟꓯꓼ ꓶ ꓮꓽ ꓙꓵ ꓡꓱꓸꓼ ꓖꓪꓽ ꓔ ꓐꓷˍ ꓠꓬ ꓣꓳ ꓠꓬ ꓮꓽ ꓙꓵ ꓡꓱꓸꓼ ꓖꓴ ꓡꓰ ꓗꓪ ꓛꓲˍ ꓟꓲ ꓦꓰꓼ ꓞꓹ ꓘꓴˍ ꓥ ꓐꓯ ꓫꓵꓽ꓿ ꓟꓽ ꓓꓳꓽ ꓡꓰ ꓫꓵꓽ ꓟꓽ ꓐꓬꓱꓽ ꓙꓰˍ ꓫꓵꓽ꓿ ꓮ ꓕꓯ ꓙꓲ-ꓢꓴ ꓠꓬ ꓧꓪꓸ ꓡꓰ ꓢꓴ ꓥ꓿ ꓣꓳ ꓠꓬ ꓙꓲ-ꓢꓴ ꓔꓯ ꓛꓳ ꓢꓴ ꓥ꓾ ꓧꓪꓸ ꓡꓰ ꓢꓴ ꓔꓯ ꓛꓳ ꓢꓴ ꓥ ꓕꓯ ꓠꓬ ꓪꓴ-ꓢ ꓟꓯꓼ ꓶ ꓮꓽ ꓙꓵ ꓡꓱꓸꓼ ꓣꓴ ꓔꓯꓹ ꓔ ꓣꓴ ꓖꓪꓽ ꓔ ꓐꓰ ꓣꓴ ꓔꓯ ꓕꓱ ꓡꓱ ꓐꓯ ꓫꓵꓽ ꓥ ꓥ꓿ ꓦ ꓗꓪ ꓟ ꓛꓴꓽ ꓙꓳ ꓢꓴ ꓔꓯ ꓔꓳꓹ ꓐ ꓡ ꓠꓹ ꓟ ꓐꓱ ꓶ꓿ ꓖꓳ ꓡꓱ ꓠꓬ ꓪꓴ-ꓢ ꓟꓯꓼ ꓶ ꓐꓯˍ ꓟ ꓠꓬ 14 ꓝꓲꓸ ꓗꓪ ꓐꓰ 18 ꓝꓲꓸ ꓗꓪ ꓛꓲ ꓐꓯ ꓔ ꓥ ꓥ꓿ ꓬꓲ ꓪꓴꓸ ꓕꓲ ꓫꓵꓽ ꓠꓬ ꓙꓽ ꓧꓷꓹ ꓔꓯ ꓐꓯ ꓔ ꓥ꓾ ꓙꓽ ꓧꓷꓹ꓿ ꓬꓲ ꓪꓴꓸ ꓕꓲ ꓫꓵꓽ ꓟ ꓠꓬ ꓙꓽ ꓧꓷꓹ ꓥ꓾ 6 ꓝꓲꓸ ꓗꓪ ꓙꓽ ꓧꓷꓹ ꓧꓷꓹ ꓔ ꓕꓱ ꓡꓱ ꓐꓯˍ ꓥ꓿ 14 ꓝꓲꓸ ꓗꓪ ꓙꓽ ꓧꓷꓹ ꓧꓷꓹ ꓔ ꓕꓱ ꓡꓱ ꓐꓯˍ ꓥ꓿ ꓮ ꓕꓯ ꓙꓽ ꓧꓷꓹ ꓕꓱ ꓟ ꓠꓬ ꓮꓸ ꓫꓵ ꓔꓯ ꓐꓯ ꓔꓬ ꓐꓯ ꓕꓯ ꓠꓬ ꓔꓱꓹˍ ꓟ ꓪꓴ-ꓢ ꓐꓯ ꓘꓶꓽ ꓕꓱ ꓡꓱ ꓐꓯˍ ꓥ ꓥ꓿ ꓔꓱꓹˍ ꓟ ꓪꓴ-ꓢ ꓐꓯ ꓘꓶꓽ꓾ ꓔꓱꓹˍ ꓟ ꓪꓴ-ꓢ ꓐꓯ ꓘꓶꓽ꓾ ꓙꓽ ꓧꓷꓹ ꓧꓷꓹ ꓔ꓿ ꓙꓽ ꓧꓷꓹ ꓕꓱ ꓟ ꓠꓬ ꓮꓸ ꓫꓵ ꓐꓱ ꓶ ꓙꓲ ꓖꓴ ꓙꓳˍ ꓐꓯ ꓕꓯ ꓥ꓾ ꓮ ꓠꓱ ꓕꓯ ꓣꓳ ꓟ ꓟꓯꓼ ꓶ ꓥꓳ ꓐꓯ ꓠꓬ ꓙꓽ ꓧꓷꓹ ꓕꓱ ꓟ ꓠꓬ ꓕꓱ ꓗꓪ ꓧꓷꓹ ꓔ ꓫꓵꓽ ꓥ ꓥ꓿ ꓬꓲ ꓪꓽ ꓐꓴ ꓞꓶꓽ ꓮꓽ ꓫꓵꓸ ꓫꓵꓸ ꓗꓹ ꓟꓲ ꓡꓲ ꓗꓹ ꓟꓲ ꓐꓴ ꓞꓶꓽ ꓕꓱ ꓟ ꓟꓽ ꓘꓶꓻ ꓡꓶꓽ ꓠꓹ ꓟ ꓕꓱ ꓗꓪ ꓕꓶꓻ ꓕꓶꓻ ꓙꓽ ꓧꓷꓹ ꓕꓱ ꓟ ꓡꓰ ꓧꓷꓹ ꓗꓷ꓾ ꓙꓽ ꓧꓷꓹ ꓕꓱ ꓟ ꓡꓰ ꓧꓷꓹ ꓗꓷ ꓕꓯ ꓝꓮꓲ ꓕꓲ ꓫꓵꓽ ꓮꓸ ꓫꓵ ꓙꓲ ꓖꓴ ꓙꓳˍ ꓐꓯ ꓕꓯ ꓕꓱ ꓗꓪ ꓥ꓿ ꓙꓳ ꓑꓳꓸ ꓵ ꓝꓸ ꓙꓰ ꓕꓯ ꓕꓱ ꓐꓯˍ ꓥ꓾ ꓙꓽ ꓧꓷꓹ ꓠꓬ ꓳ' ꓟꓶꓽ ꓔ ꓓꓴ ꓔꓯ ꓞꓳꓹ ꓔ ꓠꓹ ꓟ꓾ ꓮꓸ ꓕꓽ ꓛꓱꓹ ꓔ ꓠꓹ ꓟ꓾ ꓓꓶꓽ ꓡꓯꓽ ꓘꓳˍ ꓕꓯ ꓗꓸ ꓘꓳꓽ ꓠꓹ ꓟ ꓥ ꓡꓳ ꓕꓱ ꓡꓱ ꓐꓯˍ ꓫꓵꓽ ꓥ꓿ ꓖꓳ ꓡꓱ ꓠꓬ ꓙꓽ ꓧꓷꓹ ꓧꓷꓹ ꓔ ꓟ ꓥꓳ ꓐꓯˍ ꓠꓬ ꓕꓱ ꓗꓪ ꓕꓶꓻ ꓕꓶꓻ ꓕꓲ ꓧꓷꓹ ꓗꓷ ꓠꓬ ꓳ' ꓟꓶꓽ ꓔ ꓓꓴ ꓘꓶꓸ ꓣꓳ ꓚꓲˍ ꓟ ꓕꓱ ꓗꓪ ꓳ' ꓟꓶꓽ ꓔ ꓓꓴ ꓙꓳˍ ꓥ ꓥ꓿ ꓳ' ꓟꓶꓽ ꓔ ꓓꓴ ꓐꓯˍ ꓟ ꓠꓬ ꓕꓱ ꓗꓪ ꓣꓳ ꓳ' ꓟꓶꓽ ꓕꓱ ꓟ ꓡꓰ ꓪꓴꓻ ꓗꓹ ꓠꓬ ꓖꓳ ꓪꓴ ꓣꓳ ꓔꓯ ꓔꓯꓺ ꓢꓲ ꓠꓬꓲ ꓕꓱ ꓡꓱ ꓫꓬꓹ ꓗꓷ ꓔ ꓫꓵꓽ꓿ ꓕꓲ ꓔꓱꓹ ꓟ ꓠꓬ ꓧꓳꓺ ꓥ ꓫꓵꓽ꓿ ꓕꓲ ꓔꓱꓹ ꓟ ꓠꓬ ꓧꓪꓽ ꓗꓴꓸ ꓙꓲ ꓥ ꓫꓵꓽ꓿ ꓢꓲ ꓕꓲ ꓔꓱꓹ ꓔꓱꓹ ꓠꓷꓼ ꓔ ꓫꓵꓽ꓿ ꓔꓱꓹ ꓠꓷꓼ ꓔ ꓢꓲ ꓕꓱ ꓗꓪ ꓳ' ꓟꓶꓽ ꓗꓪ ꓕꓱ ꓡꓱ ꓔꓶ ꓔ ꓫꓵꓽ꓿ ꓮ ꓕꓯ ꓙꓵꓽ ꓧꓶꓹ ꓟꓽ ꓙꓳ ꓐꓯ ꓠꓬ ꓕꓱ ꓟ ꓮꓽ ꓪꓴꓽ ꓕ ꓔꓶꓹ ꓕ ꓑꓵ ꓡꓯꓽ ꓘꓳ ꓓꓱꓽ ꓡꓯꓽ ꓘꓳ ꓬꓰ ꓟꓯꓸ ꓕꓱ ꓟ ꓠꓬ ꓶꓹ ꓙꓰ ꓶꓹ ꓡ ꓶꓹ ꓙꓰ ꓶꓹ ꓡ ꓕꓱ ꓗꓹ ꓫꓵꓽ꓿ ꓶꓹ ꓙꓰ ꓶꓹ ꓡ ꓗꓹ ꓟ ꓐꓯ ꓠꓬ ꓢꓴ ꓮ ꓕꓽ ꓚꓱꓹ ꓗꓸ ꓡ ꓥ ꓠꓬ ꓡ ꓒꓬꓸ ꓗꓸ ꓡ ꓥ ꓠꓬ ꓛꓬꓹ ꓐꓶ ꓡ ꓟ ꓐꓯ ꓠꓬ ꓕ ꓐꓶ ꓠꓲꓹ ꓫꓵꓽ꓿ ꓡꓯ ꓟꓲ ꓠꓴ ꓔꓱꓹ ꓔꓱꓹ ꓔꓴ ꓗꓪ ꓙꓵꓽ ꓧꓶꓹ ꓡꓰ ꓕꓶꓻ ꓕꓶꓻ ꓕꓲ ꓡꓰ ꓞꓳꓹ ꓔꓳ ꓐꓯ ꓕꓯ ꓠꓬ ꓠꓴ ꓮ ꓡꓲ ꓶꓹ ꓔꓬ ꓟꓲ ꓮ ꓡꓲ ꓔꓶꓹ ꓔꓬ ꓟꓲ ꓕꓱ ꓟ ꓠꓬ ꓠꓴ ꓳ' ꓟꓶꓽ ꓔꓱꓹ ꓔꓱꓹ ꓕꓲ ꓓꓻ ꓫꓵꓽ꓿ ꓳ' ꓠꓬ ꓢꓴ ꓐꓶ ꓡ ꓡꓰ ꓔꓴ ꓗꓪ ꓐꓶ ꓟꓽ ꓠꓲꓽ꓿ ꓧꓪꓽ ꓗꓴꓸ ꓙꓲ ꓕꓲ ꓕꓯ ꓧꓳꓺ ꓕꓲ ꓕꓯ ꓕꓲ ꓙꓳ ꓟ ꓑꓶꓸ ꓓꓴ ꓐꓶ ꓟꓽ ꓠꓲꓽ꓿ ꓮ ꓕꓽ ꓚꓱꓹ ꓗꓸ ꓡ ꓟꓲ ꓗꓸ ꓟꓽ ꓠꓲꓽ꓿ ꓮ ꓕꓯ ꓕꓱ ꓟ ꓔꓯ ꓕꓶꓻ ꓕꓶꓻ ꓡꓰ ꓝꓲ ꓟ ꓠꓬ ꓙꓵꓽ ꓧꓶꓹ ꓕꓱ ꓟ ꓥ ꓫꓵꓽ꓿ ꓙꓵꓽ ꓧꓶꓹ ꓟꓽ ꓧꓶꓹ ꓟꓽ ꓓ ꓫꓵꓽ꓿ ꓔꓷꓹ ꓟꓲ ꓖꓳ ꓕꓯ ꓢꓲ ꓔꓷꓹ ꓐ ꓡ꓾ ꓢꓯꓼ ꓟꓲ ꓖꓳ ꓕꓯ ꓢꓲ ꓙꓳ꓿ ꓔꓴ ꓗꓪ ꓳ' ꓟꓶꓽ ꓗꓪ ꓔ ꓓꓴ ꓟꓲ ꓖꓳ ꓕꓯ ꓢꓲ ꓕꓶꓻ ꓕꓶꓻ ꓡꓰ ꓕꓲ ꓧꓶꓹ ꓕꓶꓻ ꓓ꓿ ꓝꓮꓲ ꓕꓲ ꓫꓵꓽ ꓐꓯ ꓠꓬ ꓮ ꓕꓽ ꓛꓱꓹ ꓓꓴ ꓔꓴ ꓗꓪ ꓬꓲꓼ ꓟ ꓟꓯꓼ ꓤ ꓠꓬ ꓡ ꓒꓬꓸ ꓧꓶ ꓙꓳ꓾ ꓮ ꓕꓽ ꓧꓶ ꓙꓳ ꓥ ꓔꓯ ꓔꓴ ꓗꓪ ꓔ ꓛꓱꓽ ꓔ ꓪ ꓫꓵꓽ꓿ ꓔ ꓛꓱꓽ ꓔ ꓔꓯ ꓟꓽ ꓘꓶꓻ ꓡꓶꓽ ꓫꓵꓽ ꓔꓷꓹ ꓕꓯ ꓟꓯꓼ ꓶꓻ ꓞꓳꓹ ꓗꓷ ꓓꓴ ꓥ ꓫꓵꓽ꓿ ꓮ ꓔꓯ ꓳ' ꓟꓶꓽ ꓔ ꓓꓴ ꓔꓯ ꓟꓲ ꓞꓳꓹ ꓓꓴ ꓥ ꓫꓵꓽ꓿ ꓪ ꓔꓯ ꓖꓳ ꓟ ꓡ ꓞꓳ ꓕꓲ ꓪꓳꓼ ꓔꓯ ꓖꓳ ꓡꓱ ꓕꓶꓻ ꓡꓰ ꓝꓲ ꓟ꓾ ꓳ' ꓟꓶꓽ ꓔ ꓓꓴ ꓔꓯ ꓟꓲ ꓕꓶꓻ ꓡꓰ ꓝꓲ ꓟ꓾ ꓟꓯꓼ ꓶꓻ ꓟꓲ ꓕꓱ ꓗꓷ ꓔ ꓖꓳ ꓙꓳ ꓡꓰ ꓝꓲ ꓟ ꓠꓬ ꓪꓴ-ꓢ ꓐꓯ ꓘꓶꓽ ꓐꓯ ꓫꓵꓽ꓿ ꓔꓱꓹ ꓟ ꓪꓴ-ꓢ ꓐꓯ ꓘꓶꓽ꓿ ꓖꓳ ꓡꓱ ꓠꓬ ꓔꓱꓹ ꓟ ꓪꓴ-ꓢ ꓐꓯ ꓘꓶꓽ ꓕꓱ ꓟ ꓔꓯ ꓣꓳ ꓕꓶꓻ ꓕꓶꓻ ꓣꓴ ꓔ ꓐꓷˍ ꓠꓬ ꓔꓱꓹ ꓟ ꓪꓴ-ꓢ ꓐꓯ ꓘꓶꓽ ꓔꓯ ꓣꓳ ꓬꓲ ꓜꓲ ꓙꓽ ꓜꓲꓼ ꓠ ꓛꓲ ꓢꓳ ꓢꓲ ꓠꓬꓲ ꓪꓴ-ꓢ ꓐꓯ ꓘꓶꓽ ꓕꓱ ꓟ ꓠꓯꓸꓼ ꓗꓪ ꓣꓳ ꓢꓯꓸ ꓔꓬ ꓐꓷˍ ꓠꓬ ꓙꓵꓽ ꓧꓶꓹ ꓧꓶꓹ ꓔ ꓟ ꓙꓽ ꓖꓶ ꓔ ꓟ ꓟꓯꓼ ꓒ ꓕꓲ ꓪꓽ ꓡꓰ ꓐꓰ ꓗꓹ ꓫꓵꓽ꓿ ꓕꓱ ꓗꓪ ꓳ' ꓟꓶꓽ ꓔ ꓓꓴˍ ꓟꓲ ꓕꓶꓻ ꓕꓶꓻ ꓕꓱ ꓡꓱ ꓧꓶꓹ ꓗꓷ ꓔ ꓟ ꓟꓯꓼ ꓕꓲ ꓣꓳˍ ꓡꓰ ꓐꓰ ꓗꓹ ꓫꓵꓽ꓿ ꓛꓴꓽ ꓙꓳ ꓢꓴ ꓡꓰ ꓣꓳ ꓔꓯ ꓛꓬꓹ ꓐꓶ ꓡ ꓟꓲ ꓮ ꓕꓽ ꓗꓪ ꓙꓳ ꓗꓸ ꓡ ꓟꓲ ꓬꓲ ꓕ ꓓꓴ ꓕꓱ ꓗꓪ ꓙꓳˍ ꓫꓵꓽ꓿ ꓮ ꓕꓯ ꓣꓳ ꓠꓲꓹ ꓟ ꓗꓪ ꓟꓽ ꓗꓸ ꓬꓯꓼ ꓡ꓿ ꓕꓱ ꓟ ꓠꓬ ꓔꓱꓹ ꓟ ꓪꓴ-ꓢ ꓐꓯ ꓘꓶꓽ ꓥꓳ꓿ ꓮ ꓕꓯ ꓛꓴꓽ ꓙꓳ ꓢꓴ ꓡꓰ ꓣꓳ ꓔꓯ ꓮ ꓕꓽ ꓡꓰ ꓖꓼ ꓗꓸ ꓡ ꓟ ꓛꓬꓹ ꓡꓰ ꓐꓶ ꓡ ꓟ ꓕꓱ ꓟ ꓠꓬ ꓗꓶꓸ ꓘꓶꓽ ꓔꓯ ꓔꓯꓺ ꓔ ꓫꓵꓽ꓿ ꓔꓯ ꓥꓳ ꓐꓯ ꓕꓯ ꓔꓱꓹ ꓟ ꓪꓴ-ꓢ ꓐꓯ ꓘꓶꓽ ꓕꓱ ꓟ ꓔꓯ ꓠꓴ ꓔꓱꓹ ꓔꓱꓹ ꓟꓽ ꓙꓽ ꓜꓲꓼ ꓟꓽ ꓣꓳ ꓔ ꓐꓷˍ ꓠꓬ ꓗꓶꓸ ꓘꓶꓽ ꓕꓱ ꓟ ꓠꓲꓹ ꓟ ꓗꓪ ꓓꓵꓽ ꓡ ꓫꓵꓽ꓿ ꓗꓶꓸ ꓘꓶꓽ ꓕꓱ ꓟ ꓞꓳ ꓤ ꓠꓬꓲꓸ ꓠꓬꓲ ꓦ ꓗꓪ ꓢꓯꓼ ꓐꓽ ꓡꓰ ꓟ ꓦ ꓙ ꓖꓴ ꓗꓪ ꓐꓰ ꓧꓶꓸ ꓙꓰ ꓟ ꓮꓽ ꓙꓵ ꓠꓬ ꓗꓶꓸ ꓘꓶꓽ ꓥ ꓫꓵꓽ꓿ ꓗꓶꓸ ꓘꓶꓽ ꓕꓱ ꓟ ꓠꓬ ꓪꓴ-ꓢ ꓐꓯ ꓘꓶꓽ ꓔꓯ ꓕꓱ ꓡꓱ ꓒꓯꓹ ꓡꓰ ꓝꓲ ꓫꓵꓽ ꓔꓯ ꓐꓯ ꓥ ꓥ꓿ ꓮ ꓔꓯ ꓖꓳꓼ ꓖꓳꓼ ꓮ ꓔꓯ ꓖꓳꓼ ꓖꓳꓼ ꓕꓱ ꓟꓸ ꓙꓰ ꓫꓵꓽ꓿ ꓪꓴ-ꓢ ꓐꓯ ꓘꓶꓽ ꓠꓬ ꓪꓴ-ꓢ ꓐꓯ ꓘꓶꓽ ꓟ ꓣꓱꓽ ꓔ ꓫꓵꓽ꓿ ꓖꓳ ꓡꓱ ꓟꓲ ꓮ ꓔꓯ ꓖꓳꓼ ꓖꓳꓼ ꓟꓸ ꓙꓰ ꓫꓵꓽ꓿ ꓒꓯꓹ ꓒꓯꓹ ꓟꓸ ꓙꓰ ꓫꓵꓽ꓿ ꓖꓳ ꓡꓱ ꓕꓯ ꓔꓱꓹ ꓟ ꓪꓴ-ꓢ ꓐꓯ ꓘꓶꓽ ꓕꓱ ꓟ ꓔꓯ ꓠꓴ ꓕꓶꓻ ꓕꓶꓻ ꓟꓽ ꓣꓳ ꓔ ꓠꓬ ꓒꓯꓹ ꓡꓰ ꓟ ꓔꓯ ꓠꓴ ꓟꓽ ꓢꓷꓸ ꓫꓵꓽ꓿ ꓡꓯ ꓟꓲ ꓔꓱꓹ ꓟ ꓪꓴ-ꓢ ꓐꓯ ꓘꓶꓽ ꓚꓲ ꓕꓱ ꓟ ꓔꓯ ꓢꓷꓸ ꓡꓰ ꓐꓯ ꓠꓬ ꓒꓯꓹ ꓡꓰ ꓟ ꓐꓯ ꓘꓶꓽ ꓕꓱ ꓟ ꓠꓬ ꓟꓽ ꓥ꓿ ꓕꓱ ꓟ ꓪꓴ-ꓢ ꓐꓯ ꓘꓶꓽ ꓗꓪ ꓕꓱ ꓡꓱ ꓟꓽ ꓙꓳ ꓐꓯ ꓟ ꓙꓽ ꓜꓲꓼ ꓫꓵꓽ꓿ ꓕꓱ ꓡꓱ ꓙꓽ ꓜꓲꓼ ꓟ ꓕꓱ ꓟ ꓠꓬ ꓙꓲꓽ ꓧꓶꓹ ꓥ ꓫꓵꓽ꓿ ꓣꓳ ꓔꓯ ꓟꓯꓼ ꓘꓶꓽ ꓗꓪ ꓦꓰꓼ ꓕꓶꓻ ꓡꓰ ꓝꓲˍ ꓟ ꓙꓲꓽ ꓧꓶꓹ ꓥ ꓕꓱ ꓟ ꓟꓽ ꓙꓳ ꓟꓽ ꓓ ꓕꓲ ꓐꓯ ꓫꓵꓽ ꓥ꓿ ꓝꓮꓲ ꓟꓯꓼ ꓶꓻ ꓠꓬꓲꓽ ꓫꓵꓽ ꓕꓲ ꓫꓵꓽ ꓟꓲ ꓠꓬ ꓳ' ꓟꓶꓽ ꓕ ꓓꓴ ꓕꓱ ꓡꓱ ꓐꓯˍ ꓥ꓿ ꓮꓽ ꓢꓳ ꓔꓯ ꓐꓯ ꓗꓷ ꓥ꓿ ꓳ' ꓟꓶꓽ ꓕ ꓓꓴ ꓐꓯ ꓕꓯ ꓠꓬ ꓳ' ꓟꓶꓽ ꓕ ꓓꓴ ꓕꓱ ꓟ ꓠꓬ ꓧꓪꓽ ꓗꓳꓹ ꓙꓲ ꓕꓲ ꓔꓱꓹ ꓧꓳ ꓕꓲ ꓔꓱꓹ ꓕꓱ ꓡꓱ ꓢꓲ ꓠꓬꓲ ꓣꓳ ꓳ' ꓟꓶꓽ ꓕꓱ ꓟ ꓔꓯ ꓧꓳꓹ ꓧꓳꓹ ꓠꓬꓲ ꓔꓱꓹ ꓔꓯꓹ ꓢꓲ ꓫꓬꓹ ꓗꓷ ꓔ ꓫꓵꓽ ꓥ ꓥ꓿ ꓙꓲꓽ ꓧꓶꓹ ꓡꓰ ꓕꓱ ꓡꓱ ꓧꓶꓹ ꓕꓲ ꓔ ꓕꓯ ꓠꓬ ꓕꓱ ꓟ ꓶꓻ ꓙꓰ ꓶꓻ ꓡ ꓟꓽ ꓗ ꓟ ꓑꓶꓸ ꓓꓴ ꓳ' ꓟꓶꓽ ꓕꓱ ꓟ ꓔꓯ ꓠꓲꓹ ꓟ ꓕꓱ ꓟ ꓔꓯ ꓗꓶꓸ ꓘꓶꓽ ꓟꓽ ꓓꓵꓽ ꓡ ꓠꓹ ꓟ꓾ ꓠꓲꓽ ꓚꓬ ꓚꓱꓹ ꓟꓽ ꓓꓵꓽ ꓡ ꓠꓹ ꓟ꓾ ꓠꓲꓽ ꓗꓶꓸ ꓘꓶꓽ ꓟꓽ ꓓꓵꓽ ꓡ ꓠꓹ ꓟ ꓗꓽ ꓔ ꓐ ꓡ ꓫꓵꓽ꓿ ꓬꓲ ꓕ ꓓꓴ ꓥ ꓫꓵꓽ꓿ ꓕꓱ ꓟ ꓠꓬ ꓳ' ꓟꓶꓽ ꓔ ꓓꓴ꓾ ꓳ' ꓟꓶꓽ ꓕ ꓓꓴ ꓟꓽ ꓙꓳ ꓟꓽ ꓓ꓿ ꓮ ꓡꓲ ꓐꓯ ꓠꓬ ꓠꓲꓽ ꓠꓬ ꓠꓲꓹ ꓟ ꓔꓯ ꓔꓳꓼ ꓔꓬ ꓥ ꓥ꓿ ꓠꓲꓹ ꓟ ꓕꓱ ꓟ ꓗꓪ ꓗꓶꓸ ꓘꓶꓽ ꓓꓵꓽ ꓡ ꓕꓯ ꓠꓬ ꓞꓳ ꓤ ꓠꓬ ꓗꓶꓸ ꓟꓶ ꓡꓰ ꓫꓵꓽ꓿ ꓗꓶꓸ ꓟꓶ ꓡꓰ ꓕꓯ ꓗꓶꓸ ꓘꓶꓽ ꓕꓱ ꓟ ꓗꓪ ꓐꓰ ꓣꓳ ꓔꓯ ꓪꓴ-ꓢ ꓚꓱꓹ ꓗꓪ ꓐꓰ ꓧꓶꓸ ꓙꓰ ꓢꓲ ꓠꓬꓲ ꓦ ꓗꓪ ꓢꓯꓼ ꓐꓽ ꓡꓰ ꓝꓲ ꓐ ꓡ ꓫꓵꓽ꓿ ꓛꓴꓽ ꓙꓳ ꓢꓴ ꓡꓰ ꓣꓳ ꓔꓯ ꓣꓳ ꓓꓳꓽ ꓡꓰ ꓝꓲ ꓐ ꓡ ꓫꓵꓽ꓿ ꓮ ꓕꓯ ꓕꓱ ꓟ ꓠꓬ ꓳ' ꓟꓶꓽ ꓔ ꓓꓴ ꓕꓱ ꓟ ꓠꓬ ꓮꓸ ꓫꓵ ꓥ ꓐꓯ ꓕꓯ ꓙꓲ ꓫꓬꓹ ꓟ ꓕꓱ ꓡꓱ ꓐꓯˍ ꓥ꓿ ꓙꓲ ꓫꓬꓹ ꓟ ꓐꓯ ꓕꓯ ꓠꓬ ꓟꓽ ꓔꓱꓹ ꓟ ꓟꓽ ꓠꓷꓼ ꓞꓹ ꓟ꓾ ꓟꓽ ꓙꓲ ꓟ ꓟꓽ ꓚꓬꓼ ꓞꓹ ꓟ꓾ ꓢꓲꓽ ꓢꓲꓽ ꓫꓬ ꓫꓬ ꓟ ꓕꓱ ꓟ ꓔꓯ ꓐꓯˍ ꓥ꓿ ꓖꓳ ꓡꓱ ꓠꓬ ꓣꓳ ꓠꓲꓹ ꓟ ꓗꓪ ꓢꓲꓽ ꓢꓲꓽ ꓫꓬ ꓫꓬ ꓓꓵꓽ ꓙꓽ ꓐ ꓡ ꓟ꓾ ꓠꓲꓹ ꓟ ꓗꓪ ꓢꓲꓽ ꓫꓬ ꓟ ꓗꓶ ꓔ ꓐ ꓡ ꓟ꓾ ꓠꓲꓹ ꓟ ꓢꓲꓽ ꓫꓬ ꓐ ꓡ ꓟ꓾ ꓙꓲˍ ꓟ ꓠꓯꓸꓼ ꓗꓪ ꓞꓳ ꓙꓳ ꓢꓯꓸ ꓔꓬ ꓐ ꓡ ꓟ ꓠꓬ ꓳ' ꓟꓶꓽ ꓔ ꓓꓴ ꓕꓱ ꓟ ꓥ ꓫꓵꓽ꓿ ꓳ' ꓟꓶꓽ ꓔꓯ ꓔ ꓓꓴ ꓙꓳˍ ꓕꓯ ꓠꓬ ꓗꓶꓸ ꓘꓶꓽ ꓟꓽ ꓓꓵꓽ ꓡ꓾ ꓠꓲꓽ ꓚꓬ ꓚꓱꓹ ꓟꓽ ꓓꓵꓽ ꓡ ꓕꓯ ꓣꓳ ꓠꓯꓸꓼ ꓗꓪ ꓠꓬ ꓕꓯ ꓟꓲ ꓙꓲ ꓫꓬꓹ ꓟ ꓓꓻ ꓫꓵꓽ꓿ ꓪꓴ-ꓢ ꓐꓯ ꓘꓶꓽ ꓕꓱ ꓟ ꓑꓶꓸ ꓓꓴ ꓔꓱꓹˍ ꓟ ꓪꓴ-ꓢ ꓐꓯ ꓘꓶꓽ ꓑꓶꓸ ꓓꓴ ꓣꓳ ꓠꓲꓹ ꓟ ꓠꓯꓸꓼ ꓗꓪ ꓙꓲ ꓫꓬꓹ ꓟ ꓡꓰ ꓙꓲꓽ ꓔ ꓫꓵꓽ꓿ ꓙꓲ ꓫꓬꓹ ꓟ ꓡꓰ ꓣꓳ ꓔꓯ ꓧꓳꓽ ꓔꓬ ꓫꓵꓽ꓿ ꓮ ꓕꓯ ꓣꓳ ꓔꓯ ꓗꓽ ꓙ ꓔꓬ ꓫꓵꓽ꓿ ꓕꓱ ꓟ ꓠꓬ ꓳ' ꓟꓶꓽ ꓔ ꓓꓴ ꓐꓯˍ ꓫꓵꓽ꓿ ꓟꓽ ꓙꓳ ꓟꓽ ꓓ ꓫꓵꓽ ꓥ ꓥ꓿ ꓕꓱ ꓟ ꓙꓲꓽ ꓧꓶꓹ ꓡꓰ ꓣꓳ ꓕꓶꓻ ꓡꓰ ꓝꓲˍ ꓥ ꓥ꓿ ꓮ ꓕꓯ ꓝꓮꓲ ꓕꓲ ꓫꓵꓽ ꓟ ꓠꓬ ꓢ ꓫꓵꓽ ꓕꓲ ꓫꓵꓽ ꓟ ꓠꓬ ꓛꓲ ꓠꓲ꓿ ꓟꓯꓼ ꓶꓻ ꓕꓱ ꓟ ꓠꓬ ꓛꓲ ꓠꓲ꓿ ꓛꓲ ꓠꓲ ꓕꓱ ꓟ ꓠꓬ ꓢꓲ ꓡꓲ ꓟ ꓶꓼ ꓓꓳ ꓫꓱꓹ ꓓꓳ ꓕꓱ ꓡꓱ ꓐꓯ ꓔ ꓥ꓿ ꓶꓼ ꓓꓳ ꓫꓱꓹ ꓓꓳ ꓠꓬ ꓮ-ꓪ-ꓖꓯ-ꓡꓲ-ꓢꓳ ꓐꓯ ꓠꓴ ꓥ꓿ ꓮ-ꓪ-ꓖꓯ-ꓡꓲ-ꓢꓳ ꓐꓯ ꓟ ꓠꓬ ꓶꓼ ꓓꓳ ꓫꓱꓹ ꓓꓳ꓾ ꓙꓲ-ꓢꓴ ꓬꓲ ꓓꓳ꓾ ꓙꓲ-ꓢꓴ ꓣꓳ ꓐꓱ ꓶ ꓢꓯꓼ ꓟꓬ ꓖꓶ ꓗꓷ ꓟ ꓬꓲ ꓓꓳ꓾ ꓬꓰ-ꓢꓴ ꓣꓳ ꓐꓱ ꓶ ꓫꓵꓻ ꓙ ꓗꓷ ꓟ ꓬꓲ ꓓꓳ꓾ ꓬꓰ-ꓢꓴ ꓣꓳ ꓐꓱ ꓶ ꓢꓯꓸ ꓬꓲꓼ ꓡ ꓟ ꓬꓲ ꓓꓳ꓾ ꓣꓳ ꓐꓱ ꓶ ꓝꓴꓲ ꓟꓯꓻ ꓙ ꓗꓷ ꓟ ꓬꓲ ꓓꓳ꓿ ꓓꓳ ꓕꓱ ꓟ ꓔꓯ ꓙꓲ ꓢꓲ ꓘꓳ ꓣꓴ ꓢꓴ ꓠꓬ ꓢꓯꓼ ꓟꓬ ꓟꓶˍ ꓫꓵꓽ꓿ ꓬꓰ-ꓢꓴ ꓙꓲ-ꓢꓴ ꓬꓲ ꓓꓳ ꓕꓱ ꓟ ꓠꓬ ꓠꓲꓹ ꓟ ꓔꓯ ꓢꓲ ꓡꓲ ꓡꓰ ꓝꓲˍ ꓫꓵꓽ꓿ ꓮ ꓕꓯ ꓶꓼ ꓓꓳ ꓫꓱꓹ ꓓꓳ ꓔꓯ ꓮꓸ ꓫꓵ ꓑꓶꓸ ꓓꓴ ꓛꓲ ꓠꓲ ꓕꓱ ꓟ ꓔꓯ ꓔ ꓐꓯ ꓕꓯ ꓣꓳ ꓟ ꓟꓯꓼ ꓛꓲ ꓠꓲ ꓟ ꓠꓬꓲꓽ ꓫꓵꓽ ꓕꓱ ꓡꓱ ꓙꓳˍ ꓫꓵꓽ ꓥ ꓥ꓿ ꓬꓲ ꓪꓴꓸ ꓕꓲ ꓫꓵꓽ ꓟ ꓥꓳ ꓐꓯ ꓠꓬ ꓛꓵꓽ ꓕ ꓓꓴ꓿ ꓛꓲ ꓒꓵꓽ ꓕ ꓓꓴ ꓐꓯ ꓕꓯ ꓢꓷꓸˍ ꓥ꓿ ꓔ ꓕꓱ ꓕꓲ ꓗꓪ ꓛꓲ ꓠ ꓗꓹ ꓚꓬꓴ ꓚꓬꓴ ꓛꓲ ꓛꓲ ꓒꓯꓹ ꓗꓪ ꓛꓲ ꓕꓲ ꓛꓲ ꓪꓴꓽ ꓕꓲ ꓪꓴꓽ ꓡꓱꓸꓼ ꓔꓯ ꓛꓲ ꓪꓴꓽ ꓕꓱ ꓟ ꓔꓯ ꓕꓲ ꓕ ꓓꓴ꓿ ꓮꓸ ꓫꓵ ꓗꓪ ꓫꓬꓹ ꓔ ꓐꓯ ꓠꓬꓲ ꓧꓳꓺ ꓗꓪ ꓫꓬꓹ ꓔ ꓫꓵ꓾ ꓙꓲꓽ ꓗꓪ ꓫꓬꓹ ꓔ ꓟ ꓙꓳ꓾ ꓧꓳꓺ ꓗꓪ ꓫꓬꓹ ꓔ ꓟ ꓙꓳ꓾ ꓕꓲ ꓕꓯ ꓕꓯ ꓫꓬꓹ ꓔ ꓫꓵ꓾ ꓕꓲ ꓕꓯ ꓕꓯ ꓬꓲ ꓜꓱꓼ ꓔꓯ ꓕꓲ ꓬꓲ ꓘꓴꓽ ꓗꓪ ꓠꓬ ꓛꓲ ꓒꓯꓹ ꓔꓯ ꓕꓱ ꓡꓱ ꓧꓳꓹ ꓡꓰ꓿ ꓔꓯ ꓕꓯꓽ ꓢꓲ ꓗꓪ ꓐꓯ ꓠꓬ ꓕꓯ ꓕꓯ ꓔꓯ ꓮ ꓕꓽ ꓡꓰ ꓕꓲ ꓕꓯ ꓔ ꓫꓵ꓿ ꓮ ꓕꓱ ꓟ ꓠꓬ ꓮꓸ ꓫꓵ ꓙꓲ ꓖꓴ ꓙꓳ ꓐꓯ ꓕꓯ ꓡꓲ ꓛꓲ ꓟꓲ ꓗꓪ ꓔꓶꓹ ꓠ ꓗꓷ ꓡꓰ ꓕꓯ꓾ ꓛꓴꓽ ꓙꓳ ꓢꓴ ꓔꓯ ꓖꓼ ꓠ ꓗꓷ ꓡꓰ ꓕꓯ꓾ ꓪꓵꓼ ꓡꓯꓽ ꓘꓳ ꓠ ꓗꓷ ꓡꓰ ꓕꓯ꓾ ꓠꓲ ꓖꓴꓽ ꓚ ꓚꓬꓴˍ ꓟꓲ ꓞꓼ ꓑꓲꓹ ꓞꓷꓹ ꓩꓴ ꓗꓷ ꓥ꓿ ꓙ ꓖꓴ ꓗꓪ ꓟꓳꓼ ꓤ ꓫꓵꓸ ꓤ ꓙꓳˍ ꓟꓲ ꓞꓼ ꓑꓲꓹ ꓞꓷꓹ ꓩꓴ ꓗꓷ꓿ ꓕꓲ ꓕꓲ ꓬꓰ ꓠ ꓫꓵꓽ ꓕꓱ ꓟ ꓕꓯ ꓔ ꓫꓵꓽ꓿ ꓮ ꓕꓯ ꓝꓮꓲ ꓕꓲ ꓫꓬꓹ ꓫꓵꓽ ꓬꓰ ꓐꓯ ꓠꓬ ꓛꓴꓽ ꓙꓳ ꓢꓴ ꓖꓳ ꓟ ꓪꓴꓽ ꓡꓯꓸ ꓑ ꓕꓲ ꓕꓲ ꓑꓵꓺ ꓡꓯꓽ ꓘꓳ ꓗꓷ ꓠꓬ ꓖꓳ ꓖꓳ ꓕꓲ ꓪꓽ ꓟ ꓬꓲ ꓛꓲ ꓠꓲ ꓗꓪ ꓛꓲ ꓪꓴꓽ ꓕ ꓓꓴ ꓟꓽ ꓙꓳ ꓥꓳ ꓐꓯ ꓠꓬ ꓠꓴ ꓕꓲ ꓑꓲꓹ ꓩꓴ ꓗꓷ ꓠꓬ ꓖꓳ ꓟ ꓬꓲ ꓫꓵꓽ ꓬꓲ ꓫꓵꓽ ꓥ ꓥ ꓖꓬ ꓫꓵꓽ꓿ ꓮ ꓕꓯ ꓝꓮꓲ ꓕꓲ ꓫꓵꓽ ꓠꓬ ꓛꓲ ꓠꓲ ꓠꓬꓲꓽ ꓟ ꓕꓲ ꓟ ꓟ ꓥ꓾ ꓛꓲ ꓠꓲ ꓠꓬꓲꓽ ꓟ ꓕꓲ ꓟ ꓥꓳ ꓐꓯ ꓠꓬ ꓛꓲ ꓒꓯꓹ ꓗꓪ ꓠꓲ ꓓꓴ ꓥ꓾ ꓧꓪꓽ ꓗꓳꓹ ꓙꓲ ꓗꓪ ꓚꓬꓴ ꓫꓬꓹ ꓔ꓿ ꓬꓲ ꓠꓯꓸ ꓘꓪ ꓥꓳ ꓐꓯ ꓠꓬ ꓧꓳ ꓛꓴꓽ ꓔꓶ ꓔ꓿ ꓗꓪ ꓑꓰ ꓢꓴ ꓛꓲ ꓠꓲ ꓔꓯ ꓫꓱꓸ ꓖꓴ ꓡꓰˍ ꓟꓲ ꓣꓳ ꓟ ꓟꓯꓼ ꓛꓲ ꓠꓲ ꓐꓯ ꓠꓬ ꓔꓲ ꓝꓲꓼ ꓕꓱ ꓟ ꓫꓵꓸ ꓫꓵ ꓔ ꓬꓲ ꓔꓲ ꓝꓲꓼ꓿ ꓔꓲ ꓝꓲꓼ ꓕꓱ ꓟ ꓠꓬ ꓕꓲ ꓔꓶꓹ ꓡꓯꓼ ꓔꓯ ꓕꓯ ꓥ꓾ ꓕꓲ ꓔꓶꓹ ꓖꓼ ꓡꓯꓽ ꓘꓳ ꓕꓯ ꓢꓴ ꓡꓰ ꓓꓵꓽ ꓡ ꓕꓯ ꓕꓱ ꓡꓱ ꓪꓴꓸ ꓔꓲꓸ ꓬꓯꓼˍ ꓟꓲ ꓔ ꓔ ꓓꓯˍ ꓟꓲ ꓧꓳ ꓛꓴꓽ ꓔꓶ ꓔ ꓕꓯ ꓠꓬ ꓕꓳꓼ ꓠꓲꓹ ꓫꓵ꓿ ꓕꓳꓼ ꓠꓲꓹ ꓟ ꓡꓰ ꓟꓽ ꓝꓲ ꓛꓴꓽ ꓙꓳ ꓢꓴ ꓡꓯꓼ ꓪꓴꓽ ꓔꓯ ꓕꓲ ꓑ ꓕꓲ ꓕꓲ ꓑꓵꓺ ꓡꓯꓽ ꓘꓳ ꓓꓵꓽ ꓡꓯꓽ ꓘꓳ ꓠ ꓗꓷ ꓡꓰ ꓐꓯ ꓠꓬ ꓦꓲꓸ ꓕꓶꓸ ꓫꓵ꓿ ꓕꓲ ꓪꓽ ꓔꓲ ꓝꓲꓼ ꓔꓶ ꓔ ꓟ ꓑꓶꓸ ꓓꓴ ꓕꓲ ꓕꓲ ꓑꓲꓹ ꓝꓲꓸ ꓗꓷ ꓔ ꓠꓬ ꓠꓴ ꓮꓽ ꓜꓸ ꓠꓬ ꓕꓲ ꓓꓵꓽ ꓓꓳꓽ ꓬꓰ ꓟꓽ ꓓ ꓫꓵ꓿ ꓟꓲ ꓠꓯ ꓕꓳꓼ ꓠꓲꓹ ꓔ ꓫꓵ꓿ ꓮ ꓕꓯ ꓕꓳꓼ ꓠꓲꓹ ꓔ ꓟ ꓕꓱ ꓟ ꓗꓪ ꓐꓰ ꓠꓴ ꓔꓯ ꓕꓲ ꓑꓲꓹ ꓩꓴ ꓡ ꓗꓪ ꓕꓱ ꓟ ꓡꓰ ꓛꓲ ꓪꓵꓽ ꓡꓰ ꓟꓽ ꓬꓯꓼ ꓥ ꓟꓲ ꓓꓳ ꓬꓲ ꓛꓲ ꓒꓯꓹ ꓕꓱ ꓟ ꓡꓰ ꓔꓲ ꓝꓲꓼ ꓔꓶ ꓔ ꓟ ꓡꓰ ꓑꓲꓹ ꓬꓯꓼ ꓡꓰ ꓠꓬ ꓬꓲ ꓢꓶꓽ ꓥ ꓥ ꓥ ꓫꓵ꓿ ꓬꓲ ꓟ ꓟꓯꓼ ꓛꓲ ꓠꓲ ꓟ ꓕꓲ ꓗꓹ ꓫꓵ꓿ ꓕꓱ ꓟ ꓠꓬ ꓶꓼ ꓓꓳ ꓫꓱꓹ ꓓꓳ ꓔꓯ ꓔꓯꓹ ꓔ ꓫꓵ꓿ ꓮ ꓡꓲ ꓐꓯ ꓠꓬ ꓟꓲ ꓠꓯ ꓕꓱ ꓟ ꓠꓬ ꓠꓯ ꓞꓲꓹ ꓟ ꓢꓲ ꓡꓰ ꓙꓲꓽ ꓔ꓿ ꓖꓳ ꓡꓱ ꓟꓲ ꓶꓼ ꓓꓳ ꓫꓱꓹ ꓓꓳ ꓕꓱ ꓟ ꓗꓪ ꓐꓰ ꓣꓳ ꓠꓬ ꓢ-ꓓꓯ ꓬꓲ ꓟꓵꓽ ꓔꓯ ꓑꓵꓺ ꓙꓰ ꓠ ꓗꓹ ꓫꓵ꓿ ꓓꓵꓽ ꓡꓯꓽ ꓘꓳ ꓑꓵꓺ ꓡꓯꓽ ꓘꓳ ꓓꓶꓽ ꓡꓯꓽ ꓘꓳ ꓢꓲ ꓠꓬꓲ ꓖꓳ ꓑꓳꓸ ꓕꓲ ꓕꓳꓼ ꓖꓳ ꓑꓳꓸ ꓕꓲ ꓕꓳꓼ ꓕꓲ ꓙꓰ ꓫꓵ꓿ ꓮ ꓪꓽ ꓡꓯ ꓕꓳꓼ ꓑꓰ ꓐꓯ ꓖꓳ ꓖꓳ ꓟ ꓠꓬ ꓪꓴꓽ ꓣꓴ ꓟꓶ ꓡꓰ ꓫꓵ꓿ ꓟꓵꓽ ꓖꓳ ꓟ ꓪꓴꓽ ꓧꓪ ꓡꓰ ꓫꓵ꓿ ꓖꓳ ꓟ ꓠꓬ ꓢꓲ ꓤ ꓬꓲ ꓫꓵꓼ ꓧꓪ ꓟꓶ ꓡꓰ ꓘꓴ ꓜꓲ ꓞꓳ ꓬꓲ ꓫꓵꓼ ꓧꓪ ꓟꓶ ꓡꓰ ꓬꓲ ꓫꓵꓼ ꓦ ꓡꓱ ꓢꓴ ꓟꓬꓽ ꓡ꓿ ꓖꓳ ꓑꓳꓸ ꓑꓵꓺ ꓙꓰ ꓖꓳ ꓑꓳꓸ ꓟꓬꓽ ꓡ ꓕꓯ ꓠꓲꓽ ꓬꓲ ꓟꓵꓽ ꓠꓬ ꓔꓯ ꓠꓲꓸ ꓡꓰ ꓪꓴ-ꓢ ꓬꓲ ꓟꓵꓽ ꓠꓬ ꓔꓯ ꓟꓬꓽ ꓡ꓿ ꓕꓱ ꓗꓹ ꓫꓵꓽ ꓖꓳ ꓟ ꓛꓲ ꓠꓲ ꓟꓽ ꓙꓳ ꓟꓽ ꓓ ꓫꓵꓽ ꓔ ꓛꓲ ꓠꓲ ꓕꓱ ꓟ ꓠꓬ ꓶꓼ ꓓꓳ ꓫꓱꓹ ꓓꓳ꓿ ꓣꓳ ꓬꓲ ꓫꓵꓽ ꓟꓵꓽ ꓗꓪ ꓙꓰ ꓟꓽ ꓦ ꓡꓱ ꓢꓴ ꓔꓬ ꓗꓪ ꓗꓪ ꓙꓰ ꓘꓴ ꓜꓲ ꓞꓳ ꓔꓶ ꓙꓰ ꓠꓬ ꓶꓼ ꓓꓳ ꓫꓱꓹ ꓓꓳ ꓟꓽ ꓙꓳ ꓙꓳ ꓔꓶ ꓟꓽ ꓠ ꓫꓵꓽ꓿ ꓙꓲ-ꓢꓴ ꓬꓲ ꓓꓳꓽ ꓕꓱ ꓟ ꓔꓯ ꓙꓲ ꓢꓲ ꓠꓬꓲ ꓘꓳ ꓣꓴ ꓗꓷ ꓕꓯ ꓢꓲ ꓡꓰ ꓦ ꓡꓱ ꓢꓴ ꓕꓲ ꓣꓳ ꓒꓬꓱꓼ ꓡ ꓓꓻ ꓫꓵꓽ꓿ ꓖꓳ ꓡꓱ ꓠꓬ ꓶꓼ ꓓꓳ ꓕꓱ ꓟ ꓟꓽ ꓙꓳ ꓟꓽ ꓓ꓿ ꓕꓱ ꓟ ꓠꓬ ꓛꓲ ꓠꓲ ꓔꓯ ꓔꓯꓺ ꓔ ꓥ꓿ ꓝꓮꓲ ꓠꓬ ꓚꓬ ꓠꓲ ꓡꓲ ꓫꓵꓽ ꓕꓲ ꓫꓵꓽ ꓟ ꓠꓬ ꓥ꓿ ꓣꓳ ꓟꓬꓽ ꓠꓬꓲ ꓟ ꓠꓬ ꓚꓬ ꓠꓲ ꓚꓬ ꓠꓲ ꓐꓰ ꓐꓯ ꓔꓬ ꓥ꓿ ꓚꓬ ꓠꓲ ꓟꓽ ꓥ ꓥ꓿ ꓚꓬ ꓠꓲ ꓮꓸ ꓫꓵ ꓑꓶꓸ ꓓꓴ ꓚꓬ ꓠꓲ ꓐꓯ ꓥ ꓐꓯ ꓕꓯ ꓥ꓿ ꓡꓯꓼ ꓒꓯꓹ ꓡꓰ ꓕꓱ ꓡꓱ ꓠꓲ ꓠ ꓗꓹ ꓫꓵꓽ꓿ ꓛꓲ ꓠꓲ ꓠꓲ ꓟ ꓛꓲ ꓠꓲ ꓠꓲ ꓠꓬ ꓛꓲ ꓒꓯꓹ ꓟ ꓙꓳ ꓛꓲ ꓠꓲ ꓘꓴꓽ ꓕꓱ ꓡꓱ ꓢꓷ ꓗꓷ ꓟ ꓡꓰ ꓐꓰ ꓚꓬ ꓠꓲ ꓕꓱ ꓟ ꓡꓯꓼ ꓒꓯꓹ ꓡꓰ ꓕꓱ ꓡꓱ ꓣꓴ ꓔ ꓫꓵꓽ꓿ ꓬꓲ ꓣꓴ ꓓꓴ ꓗꓪ ꓕꓱ ꓡꓱ ꓣꓴ ꓕꓯ ꓕꓱ ꓟ ꓠꓬ ꓪ ꓟ ꓫꓱ ꓫꓱ ꓥ ꓥ ꓥ꓿ ꓚꓬ ꓠꓲ ꓟ ꓠꓬꓲꓽ ꓫꓵꓽ ꓙꓳ ꓫꓵꓽ꓿ ꓕꓲ ꓫꓵꓽ ꓟ ꓠꓬ ꓕꓲ ꓡꓳꓸ ꓡꓳꓸ ꓫꓬꓹ ꓔ꓾ ꓕꓲ ꓫꓵꓽ ꓟ ꓠꓬ ꓮꓽ ꓫꓵꓸ ꓫꓵ ꓕꓱ ꓡꓱ ꓫꓬꓹ ꓔ꓾ ꓕꓲ ꓮꓽ ꓫꓵꓸ ꓫꓵ꓿ ꓮ ꓕꓯ ꓚꓬ ꓠꓲ ꓠꓬꓲꓽ ꓫꓵꓽ꓾ ꓚꓬ ꓠꓲ ꓕꓱ ꓕꓲ ꓟ ꓟ꓾ ꓕꓱ ꓕꓲ ꓟ ꓟ ꓐꓯ ꓡꓯꓼ ꓒꓯꓹ ꓕꓱ ꓡꓱ ꓔꓯꓹ ꓓꓴ ꓥ ꓫꓵꓽ꓿ ꓮ ꓕꓽ ꓗꓸ ꓡ ꓠꓬ ꓮ ꓕꓽ ꓔꓯ ꓔꓲ ꓕ ꓓꓴ꓾ ꓚꓬ ꓚꓱꓹ ꓐꓶ ꓡ ꓠꓬ ꓚꓬ ꓚꓱꓹ ꓔꓯ ꓕ ꓓꓴ꓾ ꓡ ꓒꓬꓸ ꓗꓸ ꓡ ꓠꓬ ꓡ ꓒꓬꓸ꓾ ꓐꓽ ꓥꓶ ꓗꓸ ꓡ ꓠꓬ ꓐꓽ ꓥꓶ ꓔꓯ ꓔꓲ ꓕ ꓓꓴ꓾ ꓮꓽ ꓟꓴ ꓡ ꓠꓬ ꓮꓽ ꓟꓴ ꓕ꓾ ꓵ ꓡ ꓠꓬ ꓵ ꓕ ꓥ ꓕꓱ ꓡꓱ ꓬꓰ ꓓꓴ꓾ ꓑ ꓕꓲ ꓕꓲ ꓑꓵ ꓡꓯꓽ ꓘꓳ ꓓꓴ꓿ ꓕꓱ ꓕꓲ ꓟ ꓟ ꓣꓱꓽ ꓫꓵꓽ꓿ ꓕꓱ ꓟ ꓔꓯ ꓶ ꓠꓬꓲꓽ ꓕꓽ ꓬꓰ ꓔ ꓥ ꓥ꓿ ꓕꓲ ꓕꓽ ꓟ ꓠꓬ ꓮ ꓕꓯꓽ ꓢꓲ ꓕꓲ ꓕꓽ ꓟ ꓠꓬ ꓧꓪꓽ ꓗꓳꓹ ꓙꓲ꓿ ꓮ ꓘꓴ ꓠꓯꓸ ꓕꓲ ꓕꓽ ꓟ ꓠꓬ ꓧꓳ ꓕꓲ ꓔꓱꓹ ꓠꓷꓼ ꓔ ꓫꓵꓽ꓿ ꓮ ꓕꓯꓽ ꓟꓯ ꓓꓶꓽ ꓡꓯꓽ ꓘꓳ ꓗꓪ ꓙꓰꓳ ꓐꓯ ꓕꓯ ꓕꓱ ꓟ ꓠꓬ ꓮꓸ ꓙꓬ ꓒꓼ ꓔ ꓠ ꓗꓹ ꓫꓵꓽ꓿ ꓮꓸ ꓙꓬ ꓒꓼ ꓔ ꓟꓽ ꓓꓶꓽ ꓓꓶꓽ ꓡꓯꓽ ꓘꓳ ꓗꓪ ꓟꓽ ꓙꓰ ꓐꓯ ꓠꓬ ꓧꓪꓽ ꓞꓲ ꓟꓲ ꓔ ꓐꓬꓱꓼ ꓡꓱꓼ ꓐꓬꓱꓼ ꓡꓱꓼ ꓕꓱ ꓗꓷ ꓔ ꓫꓵꓽ꓿ ꓧꓪꓽ ꓗꓳꓹ ꓙꓲ ꓕꓱ ꓟ ꓙꓳ ꓝꓲ ꓟꓽ ꓓ ꓫꓵꓽ꓿ ꓙꓱꓼ ꓡꓱꓼ ꓙꓱꓼ ꓡꓱꓼ ꓗꓷ ꓔ ꓠꓬ ꓟꓯꓼ ꓓꓶꓽ ꓡꓯꓽ ꓘꓳ ꓗꓪ ꓙꓰꓳ ꓐꓯ ꓠꓬ ꓮꓸ ꓙꓬ ꓔꓲꓹ ꓗꓷ ꓔ ꓠꓬ ꓣꓳ ꓟ ꓟꓯꓼ ꓚꓬ ꓚꓱꓹ ꓠꓬ ꓡꓰ ꓗꓹ ꓐꓯ ꓕꓯ ꓕꓱ ꓗꓪ ꓮ ꓡꓲ ꓥ ꓠꓲꓽ ꓢ ꓓꓯ ꓚꓬ ꓚꓱꓹ ꓮꓸ ꓔꓳꓸ ꓚꓬ ꓚꓱꓹ ꓔꓯ ꓢꓰꓼ ꓟꓶꓽ ꓡꓰ ꓝꓲˍ ꓟ ꓕꓱ ꓡꓱ ꓐꓯˍ ꓥ꓿ ꓮꓸ ꓔꓳꓸ ꓚꓬ ꓚꓱꓹ ꓐꓯ ꓕꓯ ꓣꓳ ꓟ ꓚꓬ ꓚꓱꓹ ꓖꓳ ꓟ ꓥ꓿ ꓚꓬ ꓚꓱꓹ ꓐꓯ ꓕꓯ ꓕꓲ ꓐꓯ ꓞꓱ ꓡꓯ ꓥ ꓥ꓿ ꓕꓱ ꓗꓪ ꓧꓶ ꓟꓬꓽ ꓫꓱ ꓫꓱ ꓔꓲ ꓬꓰ ꓔ ꓥ ꓥ꓿ ꓕꓱ ꓟ ꓚꓬ ꓚꓱꓹ ꓕꓲ ꓐꓶ ꓓꓴ ꓥ꓿ ꓕꓱ ꓟ ꓐꓶ ꓩꓴ ꓡ ꓕꓯ ꓣꓳ ꓟ ꓟꓯꓼ ꓚꓬ ꓚꓱꓹ ꓕꓱ ꓟ ꓠꓬ ꓬꓲ ꓘꓴꓽ ꓠꓯꓸ ꓗꓪ ꓬꓲ ꓘꓴꓽ ꓓꓴ ꓫꓵꓽ꓿ ꓬꓲ ꓘꓴꓽ ꓓꓴ ꓐꓯ ꓕꓯ ꓢꓲ ꓥ ꓐꓹ ꓒꓴꓽ ꓓ ꓫꓱ ꓫꓱ ꓬꓲ ꓘꓴꓽ ꓠꓯꓸ ꓗꓪ ꓬꓲ ꓘꓴꓽ ꓕꓴ ꓔ ꓫꓵꓽ꓿ ꓮ ꓕꓯ ꓗꓪ ꓬꓲ ꓘꓴꓽ ꓠꓯꓸ ꓧꓳꓽ ꓣꓳ ꓫꓱ ꓫꓱ ꓫꓵꓽ ꓕꓲ ꓫꓵꓽ ꓗꓷ ꓔ꓿ ꓕꓯ ꓠꓬ ꓟꓬꓽ ꓗꓷ ꓔ꓿ ꓮ ꓟ ꓑ ꓕꓲ ꓠꓬ ꓧꓳꓽ ꓣꓳ ꓫꓱ ꓫꓱ ꓫꓵꓽ ꓮꓸ ꓔꓳꓸ ꓐꓶꓽ ꓡ ꓓꓴ ꓕꓲ ꓫꓵꓽ ꓗꓷ ꓔ ꓫꓵꓽ꓿ ꓮ ꓕꓯ ꓬꓲ ꓚꓬ ꓚꓱꓹ ꓖꓳ ꓟ ꓡꓰ ꓔꓳꓸ ꓐꓶ ꓬꓯꓼ ꓡꓰꓳ ꓐꓯ ꓠꓬ ꓖꓳ ꓟ ꓔꓶꓽ ꓥ ꓕꓲ ꓐꓶꓽ ꓡ ꓔꓳꓸ ꓐꓬ ꓡ ꓫꓵꓽ꓿ ꓮ ꓕꓯ ꓕꓲ ꓟ ꓔꓯ ꓠꓴ ꓧꓪꓽ ꓞꓲ ꓟꓲ ꓔ ꓢꓲ ꓠꓬꓲ ꓓꓶꓽ ꓡꓯꓽ ꓘꓳ ꓗꓪ ꓙꓰ ꓮ ꓙꓬ ꓔꓲꓹ ꓔ ꓥꓳ ꓐꓯ ꓠꓬ ꓮꓸ ꓔꓳ ꓚꓬ ꓚꓱꓹ ꓕꓱ ꓟ ꓕꓽ ꓟꓽ ꓐꓶꓽ ꓡ ꓗꓷ ꓮꓸ ꓔꓳ ꓟꓽ ꓐꓬ ꓡ ꓫꓵꓽ꓿ ꓮꓸ ꓔꓳ ꓕꓱ ꓟ ꓔꓯ ꓫꓵꓻ ꓝꓲˍ ꓫꓵꓽ꓿ ꓠꓲꓽ ꓚꓬ ꓚꓱꓹ ꓮꓸ ꓔꓳ ꓚꓬ ꓚꓱꓹ ꓔꓯ ꓢꓰꓼ ꓟꓶꓽ ꓡꓰ ꓝꓲˍ ꓐꓯˍ ꓟ ꓕꓱ ꓟ ꓔꓯ ꓐꓯˍ ꓫꓵꓽ꓿ ꓮ ꓕꓯꓽ ꓟꓲ ꓕꓱ ꓡꓱ ꓬꓰ ꓔ ꓟ ꓕꓲ ꓟ ꓚꓬ ꓠꓲ ꓡꓯꓼ ꓒꓯꓹ ꓔꓯꓹ ꓓꓴ ꓥ꓿ ꓝꓮꓲ ꓕꓲ ꓟ ꓟ ꓥꓳ ꓐꓯ ꓠꓬ ꓡ ꓞꓳ ꓔꓯ ꓔꓯꓺ ꓔ ꓫꓵꓽ ꓥ ꓥ꓿ ꓝꓮꓲ ꓕꓲ ꓟ ꓟ ꓠꓬ ꓠꓴ ꓮꓽ ꓟꓳꓸ ꓟꓳ ꓗꓹ ꓥꓳ ꓐꓯ ꓠꓬ ꓮꓽ ꓟꓳꓸ ꓟꓳ ꓫꓬꓹ ꓔ ꓫꓵꓽ꓿ ꓠꓴ ꓗꓳ ꓓꓱꓽ ꓗꓷ ꓬꓲ ꓪꓴꓸ ꓥꓳ ꓐꓯ ꓠꓬ ꓕꓱ ꓟ ꓗꓷ ꓕꓱ ꓡꓱ ꓦꓲ ꓙꓰ ꓫꓵꓽ꓿ ꓪꓴꓽ ꓙꓰ ꓫꓵꓽ꓿ ꓗꓳ ꓓꓱꓽ ꓪꓴꓽ ꓠꓬ ꓖꓳ ꓟ ꓧꓶ ꓪꓴꓽ꓾ ꓗꓳ ꓓꓱꓽ ꓣꓳ ꓠꓬ ꓖꓳ ꓟ ꓧꓶ ꓣꓳ꓿ ꓟꓴ ꓠꓬ ꓟꓴ ꓟꓴ ꓵ ꓵ ꓗꓹ ꓠꓬ ꓵ ꓵ ꓫꓬꓹ꓿ ꓞꓳ ꓤ ꓔꓯ ꓔꓯꓺ ꓢꓲ ꓠꓬꓲ ꓫꓬꓹ ꓔ ꓫꓵꓽ꓿ ꓮꓽ ꓟ ꓟꓯꓼ ꓶꓻ ꓮꓽ ꓟ ꓔꓯ ꓠꓹ ꓔ ꓕꓱ ꓟ ꓠꓬ ꓧꓶꓽ ꓒ ꓢꓯꓸ ꓐꓬꓱꓽ ꓗꓷ ꓟꓳꓻ ꓝꓳˍ ꓥ꓿ ꓬꓲ ꓜꓴꓻ ꓓꓽ ꓟ ꓠꓱ ꓕꓽ ꓟ ꓦꓬꓼ ꓠꓬꓲ ꓬꓲ ꓜꓴꓻ ꓓꓽ ꓟ ꓓꓶꓽ ꓡꓯꓽ ꓘꓳˍ ꓕꓯ ꓠꓬ ꓕꓲ ꓫꓵꓽ ꓟ ꓮꓽ ꓙꓵ ꓢꓴ ꓔꓯꓹ ꓔ ꓥ ꓐꓯ ꓠꓬ ꓝꓮꓲ ꓝꓮꓲ ꓔꓲ ꓔꓳꓹ ꓔ ꓪ ꓔꓲ ꓔꓳꓹ ꓢꓲ ꓠꓬꓲ ꓕꓲ ꓛꓬ ꓑꓬ ꓔꓬ ꓪ ꓫꓵꓽ ꓖꓳ ꓛꓬ ꓚꓬꓴ ꓢꓴ ꓡꓰ ꓚꓬ ꓚꓬꓴ ꓡꓰ ꓫꓵꓽ ꓐꓶ ꓩꓴ ꓡ ꓟꓲ ꓮ ꓪꓴꓽ ꓡꓯꓸ ꓟ ꓬꓯꓼ ꓡ ꓫꓵꓽ꓿ ꓪꓴ-ꓢ ꓕꓲ ꓕꓳ ꓔꓲ ꓚꓽ ꓙꓰ ꓗꓳ ꓑꓳꓸ ꓕꓳ ꓙꓰ ꓥ꓾ ꓕꓲ ꓕꓳ ꓔꓲ ꓚꓽ ꓙꓰ ꓗꓳ ꓑꓳꓸ ꓕꓳ ꓪꓰ ꓔꓲ ꓑꓵꓺ ꓧꓳ ꓙꓰ ꓫꓵꓽ꓿ ꓟ ꓠꓬ ꓚꓬ ꓠꓲ ꓓꓽ ꓟ ꓕꓲ ꓟ ꓶ ꓠꓬꓲꓽ ꓔꓱꓹ꓾ ꓕꓲ ꓔꓱꓹ ꓟ ꓠꓬ ꓧꓪꓽ ꓗꓴꓸ ꓙꓲ꓾ ꓕꓲ ꓔꓱꓹ ꓟ ꓠꓬ ꓧꓳ꓿ ꓕꓱ ꓡꓱ ꓫꓬꓹ ꓢꓲ ꓠꓬꓲ ꓮ ꓕꓯꓽ ꓟꓲ ꓧꓪꓽ ꓞꓲ ꓟꓲ ꓗꓹ ꓔ ꓓꓶꓽ ꓡꓯꓽ ꓘꓳ ꓗꓪ ꓙꓰ ꓪ ꓐꓯ ꓠꓬ ꓮ ꓙꓬ ꓔꓲꓹ ꓕꓱ ꓡꓱ ꓬꓰ ꓫꓵꓽ꓿ ꓮ ꓙꓬ ꓔꓲꓹ ꓢꓲ ꓔꓲ ꓔꓳꓹ꓿ ꓮ ꓪꓴꓽ ꓠꓬ ꓕꓯ ꓘꓴ ꓠꓯꓸ ꓑꓬ ꓔꓯ ꓪꓽ ꓛꓴꓽ ꓙꓳ ꓢꓴ ꓛꓬꓹ ꓐꓶ ꓩꓴ ꓐꓯ ꓖꓴ ꓟꓽ ꓓ ꓐꓶ ꓩꓴ ꓡꓳ ꓐꓯ ꓥꓳ ꓐꓯ ꓠꓬ ꓟꓶꓽ ꓦ ꓦ ꓟ ꓫꓱꓸ ꓐꓶ ꓩꓴ ꓡꓳ ꓐꓯ ꓠꓬ ꓮ ꓪꓴꓽ ꓕꓱ ꓟ ꓔꓲ ꓔꓳꓹ ꓔ ꓠꓯꓸ ꓘꓴꓽ ꓔꓲ ꓑꓬ ꓔꓬ ꓪ ꓠꓬ ꓮꓽ ꓟ ꓔꓯꓹ ꓔ ꓟ ꓠꓬ ꓮꓽ ꓟ ꓘꓴꓽ ꓠꓯꓸ ꓗꓪ ꓑꓬ ꓔꓯ ꓠꓬ ꓠꓴ ꓡꓯꓸ ꓟ ꓬꓯꓼ ꓡ ꓫꓵꓽ꓾ ꓠꓴ ꓗꓳ ꓓꓱꓽ ꓡꓯꓸ ꓕꓳ ꓧꓳꓹ ꓠꓬꓲ ꓔꓯꓹ ꓔ ꓟ ꓑꓶꓸ ꓓꓴ ꓚꓬ ꓠꓲ ꓕꓱ ꓟ ꓟꓽ ꓙꓳ ꓟꓽ ꓓ ꓫꓵꓽ꓿ ꓮ ꓕꓯ ꓚꓬ ꓠꓲ ꓕꓱ ꓟ ꓠꓬ ꓙꓵꓻ ꓠꓲꓹ ꓔꓯ ꓔꓯꓹ ꓔ ꓥ ꓥ꓿ ꓖꓳ ꓡꓱ ꓠꓬꓲ ꓙꓵꓻ ꓠꓲꓹ ꓕꓱ ꓟ ꓟꓲ ꓟꓽ ꓙꓳ ꓟꓽ ꓓ ꓫꓵꓽ꓿ ꓠꓲꓽ ꓢ ꓓꓯ ꓚꓬ ꓚꓱꓹ ꓔꓯ ꓗꓽ ꓓꓴ ꓠꓬ ꓙꓵꓻ ꓠꓲꓹ꓿ ꓙꓵꓻ ꓠꓲꓹ ꓕꓶꓻ ꓕꓶˍ ꓡꓰ ꓙꓵꓻ ꓔ꓾ ꓪꓴ-ꓢ ꓐꓯ ꓘꓶ ꓔꓯ ꓕꓶꓻ ꓕꓶˍ ꓡꓰ ꓣꓴ ꓔ꓾ ꓶꓼ ꓓꓳ ꓫꓱꓹ ꓓꓳ ꓡꓯꓼ ꓫꓵ ꓒꓬꓱ ꓙꓰ꓾ ꓙꓲ ꓫꓬꓹ ꓟ ꓠꓯꓸꓼ ꓗꓪ ꓞꓳ ꓙꓳ ꓢꓲ ꓢꓯꓸ ꓔꓬ꓿ ꓣꓳ ꓕꓱ ꓡꓱ ꓬꓰ ꓐꓷ ꓠꓬ ꓠꓲꓽ ꓢ ꓓꓯ ꓡꓰ ꓣꓳ ꓔꓯ ꓓꓵꓽ ꓐꓬꓱꓽ ꓙꓰ ꓝꓲ ꓟꓽ ꓐ ꓡ꓿ ꓠꓲꓽ ꓢ ꓓꓯ ꓬꓲ ꓚꓬ ꓚꓱꓹ ꓮꓸ ꓔꓳꓸ ꓚꓬ ꓚꓱꓹ ꓟ ꓪꓴꓽ ꓔꓯ ꓐꓶ ꓠꓲꓼ ꓡꓰ ꓟꓽ ꓓ꓿ ꓗꓽ ꓔ ꓐ ꓡ ꓫꓵꓽ꓿ ꓪꓴ-ꓢ ꓟꓯꓼ ꓶꓻ ꓕꓱ ꓟ ꓗꓪ ꓐꓰ ꓖꓳ ꓡꓱ ꓠꓬꓲ ꓣꓳ ꓪꓴ-ꓢ ꓟꓯꓼ ꓶꓻ ꓕꓱ ꓟ ꓠꓬ ꓠꓲꓽ ꓢ ꓓꓯ ꓮꓸ ꓔꓳꓸ ꓚꓬ ꓚꓱꓹ ꓔꓯ ꓢꓰꓼ ꓟꓶ ꓡꓰ ꓝꓲ ꓐ ꓡ ꓟ ꓪꓴ-ꓢ ꓟꓯꓼ ꓶꓻ ꓚꓬ ꓠꓲ ꓥ ꓟ ꓑꓶꓸ ꓓꓴ ꓕꓱ ꓟ ꓠꓬ ꓙꓵꓻ ꓠꓲꓹ ꓔꓯ ꓔꓯꓺ ꓔ ꓠꓬꓲ ꓙꓵꓻ ꓠꓲꓹ ꓕꓱ ꓟ ꓠꓬ ꓟꓽ ꓙꓳ ꓟꓽ ꓓ꓿ ꓬꓰ-ꓢꓴ ꓡꓰ ꓐꓯ ꓠꓬ ꓙꓲ ꓠꓲꓹ ꓕꓱ ꓟ ꓠꓬ ꓳ ꓒꓲ ꓫꓵꓸ ꓪꓴꓻ ꓙꓳˍ ꓥ ꓟꓲ ꓐꓯ꓾ ꓳ ꓒꓲ ꓫꓵꓸ ꓟ ꓠꓬ ꓔꓯ ꓠꓯꓸ ꓫꓵꓽ ꓥ ꓥ꓿ ꓳ ꓒꓲ ꓫꓵꓸ ꓪꓴꓻ ꓙꓳˍ ꓦꓶ ꓠꓬꓲ ꓐꓵꓽ ꓙ ꓜꓲ ꓕꓱ ꓟ ꓔꓯ ꓚꓰꓹ ꓙꓰ ꓢꓲ ꓙꓳ ꓠꓯ ꓬꓰ ꓗꓪ ꓡꓲ ꓡꓴꓽ ꓐꓱ ꓬꓲꓼ ꓚꓲ ꓝꓲ ꓐꓯ ꓧꓶ ꓐ ꓡ ꓠꓴ꓿ ꓪꓽ ꓜꓱꓽ ꓕꓱ ꓟ ꓔꓯ ꓚꓰꓹ ꓪꓽ ꓚꓲ ꓕꓱ ꓟ ꓕ ꓚꓳ ꓣꓳ ꓓꓳ ꓙꓰ ꓢꓲ ꓠꓬꓲ ꓙꓳ ꓡꓲ ꓡꓴꓽ ꓐꓱ ꓓꓵꓽ ꓙꓰ ꓝꓲ ꓐꓯˍ ꓟꓲ ꓐ ꓡ ꓓꓴ ꓐꓯ ꓠꓽ ꓙꓲ ꓠꓲꓹ ꓕꓱ ꓟ ꓠꓬ ꓮꓽ ꓘꓶꓸ ꓪꓽ ꓠꓬꓲ ꓥ ꓕꓱ ꓡꓱ ꓐꓯ ꓫꓵꓽ ꓥ ꓥ꓿ ꓬꓰ-ꓢꓴ ꓡꓰ ꓠꓻ ꓫꓬꓹ ꓖꓶˍ ꓟ ꓟꓬꓸ ꓗꓪ ꓥ ꓟꓲ ꓠꓴ ꓙꓲ ꓠꓲꓹ ꓑꓶꓸ ꓓꓴ ꓓꓻ ꓡꓰꓳ ꓕꓱ ꓡꓱ ꓐꓯ꓾ ꓠꓴ ꓙꓲ ꓠꓲꓹ ꓑꓶꓸ ꓓꓴ ꓚꓲꓸ ꓟꓶ ꓡꓰꓳ ꓐꓯ ꓫꓵꓽ꓿ ꓙꓲ ꓠꓲꓹ ꓕꓱ ꓟ ꓠꓬ ꓣꓳ ꓪꓴ-ꓢ ꓟꓲꓽ ꓙꓬ ꓗꓪ ꓦꓰꓼ ꓕꓶꓻ ꓡꓰ ꓝꓲˍ ꓟ ꓠꓲꓽ ꓢ-ꓓꓯ ꓗꓶꓸ ꓘꓶꓽ꓾ ꓔꓳꓹ ꓘꓶꓽ꓾ ꓖꓳꓼ ꓘꓶꓽ꓾ ꓮꓽ ꓪꓴꓽ ꓔꓯ ꓮꓽ ꓔꓳ ꓔꓳ ꓟꓸ ꓒꓬꓽ ꓡ ꓟ ꓘꓶꓽ ꓕꓱ ꓡꓱ ꓫꓵꓽ ꓔꓯ ꓔꓳꓹ ꓐ ꓡ ꓟ ꓗꓽ ꓔ ꓐ ꓡ ꓟ ꓠꓬ ꓙꓲ ꓠꓲꓹ ꓕꓱ ꓕꓲ ꓟ ꓥ ꓥ꓿ ꓣꓳ ꓙꓲ ꓔ ꓟ ꓪꓴ-ꓢ ꓐꓯ ꓘꓶ ꓕꓱ ꓟ ꓔꓯ ꓔꓱꓹˍ ꓟ ꓪꓴ-ꓢ ꓐꓯ ꓘꓶ ꓔꓯ ꓣꓳ ꓕꓶꓻ ꓕꓶꓻ ꓙꓲ ꓔ ꓢꓲ ꓙꓲ ꓫꓬꓼ ꓟ ꓠꓯꓸꓼ ꓗꓪ ꓔꓬ ꓶꓼ ꓓꓳ ꓫꓱꓹ ꓓꓳ ꓡꓯꓼ ꓫꓵ ꓟꓸ ꓒꓬꓱ ꓙꓰ ꓣꓳ ꓕꓱ ꓡꓱ ꓬꓰ ꓔꓬ ꓐꓷˍ ꓠꓬ ꓠꓲꓽ ꓢ-ꓓꓯ ꓣꓳ ꓔꓯ ꓧꓪꓸ ꓡꓰ ꓟꓽ ꓐ ꓡ꓿ ꓕꓱ ꓟ ꓗꓸ ꓠꓯꓸ ꓝꓮꓲ ꓕꓲ ꓟ ꓮꓸ ꓫꓵ ꓐꓯ ꓔ ꓐꓯ ꓕꓯ ꓥꓪꓽ ꓗꓪ ꓥ꓿ ꓣꓳ ꓟ ꓟꓯꓼ ꓶꓻ ꓥꓪꓽ ꓟ ꓕꓲ ꓟ ꓠꓬ ꓪꓴꓸ ꓛꓴꓽ ꓕꓱ ꓡꓱ ꓐꓯ ꓔ ꓥ꓿ 17 ꓝꓲꓸ ꓗꓪ ꓙꓳˍ ꓥ꓿ ꓪꓴꓸ ꓛꓴꓽ ꓐꓯ ꓕꓯ ꓠꓬ ꓮꓸ ꓫꓵ ꓔꓯ ꓐꓯˍ ꓠꓽ ꓦꓴ ꓔꓯ ꓐꓯ ꓫꓵꓽ ꓥ ꓥ꓿ ꓪꓴꓸ ꓛꓴꓽ ꓕꓱ ꓟ ꓠꓬ ꓮꓸ ꓫꓵ ꓔꓯ ꓔꓯ ꓔ ꓐꓯ ꓕꓯ ꓢꓯꓼ ꓟꓬ ꓝꓸ ꓟ ꓕꓱ ꓟ ꓔꓯ ꓔꓯ ꓔ ꓥ꓿ ꓣꓳ ꓥꓳꓽ ꓗꓪ ꓢꓯꓼ ꓟꓬ ꓝꓸ ꓟ ꓕꓱ ꓡꓱ ꓐꓯ ꓫꓵꓽ ꓥ ꓥ꓿ ꓮꓸ ꓫꓵ ꓥꓳꓽ ꓗꓪ ꓡꓰ ꓟꓽ ꓙꓳ ꓔꓯ ꓕꓲ ꓘꓶꓽ ꓟ ꓣꓳ ꓡꓲ ꓢꓴ ꓥꓳꓽ ꓗꓪ ꓡꓰ ꓙꓳˍ ꓫꓵꓽ ꓢꓯꓼ ꓟꓬ ꓝꓸ ꓐꓯˍ ꓟ ꓔꓯ ꓕꓲ ꓘꓶꓽ꓿ ꓮꓸ ꓫꓵ ꓥꓳꓽ ꓗꓪˍ ꓟꓲ ꓫꓴꓹ ꓣꓴˍ ꓟ ꓕꓱ ꓡꓱ ꓢꓲ ꓙꓳˍ ꓫꓵꓽ ꓥ꓿ ꓥ ꓠꓬ ꓚꓬꓴ ꓟꓶˍ ꓟ ꓕꓱ ꓡꓱ ꓢꓲ ꓙꓳˍ ꓫꓵꓽ꓿ ꓮꓸ ꓫꓵ ꓥꓳꓽ ꓗꓪˍ ꓟꓲ ꓕꓱ ꓢꓲ ꓙꓳˍ ꓫꓵꓽ꓿ ꓮ ꓡꓲ ꓟꓯꓼ ꓣꓳ ꓥꓳꓽ ꓗꓪ ꓠꓬ ꓢꓯꓼ ꓟꓬ ꓝꓸ ꓕꓱ ꓡꓱ ꓕꓲ ꓘꓶꓽ ꓙꓳˍ ꓫꓵꓽ꓿ ꓮ ꓕꓯ ꓞꓳ ꓟꓳꓽ ꓐꓴ ꓡꓰ ꓚꓰꓼ ꓔ ꓫꓵꓽ ꓥꓳ ꓥ ꓧꓶꓽ ꓟꓵꓽ ꓗꓪ ꓚꓳ ꓚꓰꓼ ꓟꓬ ꓘꓶꓸ ꓚꓰꓼ ꓣꓳ ꓡꓰ ꓥ ꓕꓱ ꓡꓱ ꓓꓵꓽ ꓙˍ ꓥ꓿ ꓢꓴ ꓥꓳꓽ ꓗꓪ ꓠꓬ ꓟꓽ ꓙꓳ꓿ ꓮꓸ ꓫꓵ ꓑꓶꓸ ꓓꓴ ꓐꓯ ꓠꓬ ꓣꓳ ꓪꓴ-ꓢ ꓐꓰ ꓟꓽ ꓔꓬ ꓠꓬ ꓶꓼ ꓓꓳ ꓫꓱꓹ ꓓꓳ ꓑ ꓙꓽ ꓢꓲ ꓠꓬꓲ ꓬꓰ-ꓢꓴ ꓔꓯ ꓙꓲ ꓢꓲ ꓠꓬꓲ ꓬꓲ ꓫꓵꓼ ꓫꓬꓹ ꓦꓵ ꓟꓶ ꓢꓴ ꓟꓽ ꓥ ꓐꓷ ꓠꓬ ꓪꓴ-ꓢ ꓔꓯ ꓕꓱ ꓡꓱ ꓟꓽ ꓝꓸ ꓡꓰ ꓫꓵꓽ꓿ ꓪꓴ-ꓢ ꓐꓰ ꓗꓷꓹ ꓶ ꓡꓰ ꓢꓲ ꓠꓬꓲ ꓢꓯꓼ ꓟꓬ ꓕꓱ ꓟ ꓪꓴ-ꓢ ꓡꓰ ꓖꓶ ꓡ ꓟ ꓢꓯꓼ ꓟꓬ ꓕꓱ ꓓꓶ ꓩꓴ ꓟ ꓡꓰ ꓐꓰ ꓗꓹ ꓫꓵꓽ꓿ ꓖꓳ ꓡꓱ ꓟꓲ ꓢꓲ ꓒꓽ ꓬꓰ-ꓢꓴ ꓙꓲ-ꓢꓴ ꓔꓯ ꓣꓳ ꓙꓲ-ꓢꓴ ꓘꓳ ꓣꓴ ꓗꓷ ꓕꓯ ꓠꓬ ꓢꓯꓼ ꓟꓬ ꓕꓱ ꓟ ꓔꓯ ꓕꓱ ꓡꓱ ꓝꓸ ꓟꓶ ꓡꓰ ꓟ ꓡꓰ ꓐꓰ ꓗꓹ ꓫꓵꓽ꓿ ꓖꓳ ꓟ ꓑꓶꓸ ꓓꓴ ꓢꓯꓼ ꓟꓬ ꓝꓸ ꓣꓳ ꓡꓲ ꓢꓴ ꓥꓳꓽ ꓗꓪ ꓕꓱ ꓡꓱ ꓐꓯ ꓫꓵꓽ꓿ ꓡꓯ ꓟꓲ ꓫꓴꓹ ꓣꓴ ꓟꓶˍ ꓟ ꓥ ꓠꓬ ꓚꓲꓸ ꓟꓶˍ ꓟ ꓕꓱ ꓡꓱ ꓐꓯ ꓫꓵꓽ ꓥ ꓥ꓿ ꓮ ꓕꓯ ꓪꓴꓸ ꓓꓵ ꓕꓱ ꓟ ꓘꓶꓻ ꓣꓳ ꓚꓲ ꓥ ꓥ꓿ ꓮ ꓡꓲ ꓐꓯ ꓠꓬ ꓣꓳ ꓟ ꓟꓯꓼ ꓐꓴ ꓠꓬ ꓮ ꓕꓽ ꓮ ꓕꓽ ꓙꓳ ꓥ ꓥ꓿ ꓡ ꓒꓬꓹ ꓙꓳ ꓥ꓾ ꓡ ꓒꓬꓹ ꓟ ꓠꓬ ꓠꓬꓲꓽ ꓫꓵꓽ ꓙꓳ ꓥ꓾ ꓕꓲ ꓠꓬꓲꓸ ꓠꓬꓲꓸ ꓫꓵꓽ ꓙꓳ꓾ ꓕꓲ ꓫꓵꓽ ꓫꓵꓽ ꓙꓳ꓾ ꓮ ꓕꓽ ꓟ ꓟꓲ ꓮ ꓕꓽ ꓚꓱꓹ ꓠꓬꓲꓸ ꓠꓬꓲꓸ ꓫꓵꓽ ꓙꓳ꓾ ꓕꓲ ꓫꓵꓽ ꓫꓵꓽ ꓙꓳ꓾ ꓕꓱ ꓡꓱ ꓙꓳ ꓫꓵꓽ꓿ ꓖꓳ ꓡꓱ ꓟꓲ ꓝꓮꓲ ꓕꓲ ꓫꓵꓽ ꓙꓳ ꓟ ꓬꓹ ꓫꓵꓽ ꓥ ꓐꓯ ꓕꓯ ꓮ ꓞꓳ ꓙꓳ ꓫꓵꓽ꓿ ꓮ ꓞꓳ ꓕꓱ ꓟ ꓠꓬ ꓮ ꓪꓴꓽ ꓢꓲ ꓜꓲ ꓘꓶꓽ ꓟ ꓕꓱ ꓕꓲ ꓫꓵꓽ ꓟ ꓟꓽ ꓥ ꓥ꓿ ꓬꓲ ꓪꓵꓽ ꓠꓬꓲꓸ ꓠꓬꓲꓸ ꓬꓲ ꓦ ꓫꓵꓽ꓿ ꓬꓲ ꓓꓵ ꓠꓬ ꓮ ꓞꓳ ꓥꓳ ꓬꓲ ꓪꓵꓽ ꓠꓬ ꓠꓬꓲꓸ ꓠꓬꓲꓸ ꓗꓹ ꓫꓵꓽ꓿ ꓔ ꓔ ꓛꓱꓽ ꓔ ꓔꓲ ꓗꓹ ꓔꓲ ꓗꓹ ꓫꓵꓽ꓿ ꓮ ꓖꓳ ꓟ ꓠꓬ ꓡꓰ ꓬꓰ ꓐꓯ ꓕꓯ ꓕꓱ ꓡꓱ ꓧꓶ ꓡꓳ ꓠ ꓥ ꓕꓱ ꓕꓱ ꓧꓶ꓿ ꓮ ꓕꓯ ꓕꓱ ꓕꓱ ꓡꓱ ꓔꓯ ꓢꓲ ꓧꓶ ꓕꓱ ꓡꓱ ꓧꓶ ꓶꓻ ꓠ ꓫꓵꓽ꓿ ꓮ ꓕꓯ ꓕꓱ ꓚꓳ ꓙꓰ ꓚꓳ ꓙꓰ ꓚꓳ ꓙꓰ ꓢꓲ ꓠꓬꓲ ꓛꓴꓽ ꓙꓳ ꓢꓴ ꓖꓳ ꓟ ꓔꓯ ꓬꓲ ꓗꓶꓸ ꓝꓲꓸ ꓓꓴꓽ ꓟ ꓕꓱ ꓮ ꓞꓳ ꓖꓳ ꓟ ꓡꓰ ꓖꓳ ꓡꓱ ꓡꓳ ꓓꓴꓽ ꓗꓷ ꓫꓵꓽ꓿ ꓟꓽ ꓥ ꓕꓱ ꓔꓱꓹ ꓔꓱꓹ ꓡꓳ ꓡ ꓐꓯ ꓶ ꓕ ꓪꓴꓸ ꓪꓯꓼ ꓙꓰ ꓡ ꓠꓬꓲ ꓕꓱ ꓡꓱ ꓫꓵꓻ ꓘꓪ ꓡꓰ ꓓꓴ ꓡꓰ ꓥ ꓫꓵꓽ ꓪꓴꓸ ꓪꓵꓽ ꓐꓶꓽ ꓡꓰ ꓫꓵꓽ꓿ ꓬꓲ ꓮ ꓞꓳ ꓟ ꓖꓳ ꓡꓱ ꓗꓹ ꓫꓵꓽ꓿ ꓖꓳ ꓡꓱ ꓟꓲ ꓢꓯꓼ ꓟꓯ ꓝꓸ ꓟ ꓪꓴꓸ ꓛꓴꓽ ꓐꓯ ꓕꓯ ꓪꓴꓸ ꓛꓴꓽ ꓕꓱ ꓕꓲ ꓫꓵꓽ ꓟ ꓠꓬ ꓘꓪꓽ ꓗꓳꓹ ꓙꓰ ꓗꓪ ꓚꓳ ꓫꓬꓹ ꓥ꓾ ꓧꓳꓺ ꓔꓱꓹ ꓔ ꓥ ꓕꓱ ꓟ ꓧꓶ꓿ ꓮ ꓕꓯ ꓪꓴꓸ ꓓꓵ ꓔꓯ ꓔꓯꓺ ꓢꓲ ꓫꓬꓹ ꓔ ꓫꓵꓽ꓿ ꓕꓱ ꓗꓪ ꓗꓶꓸ ꓝꓲꓸ ꓗꓪ ꓛꓲ ꓕꓯ ꓪꓴꓸ ꓓꓵ ꓮꓽ ꓟ ꓪꓴꓸ ꓓꓵ ꓪꓴꓽ ꓠꓬ ꓠꓽ ꓦꓴ ꓖꓶ ꓪꓴꓽ꓾ ꓪꓴꓸ ꓓꓵ ꓣꓳ ꓠꓬ ꓠꓽ ꓦꓴ ꓖꓶ ꓣꓳ ꓕꓱ ꓗꓹ ꓫꓵꓽ꓿ ꓗꓶꓸ ꓝꓲꓸ ꓫꓵꓸ ꓠꓬ ꓠꓽ ꓦꓴ ꓬꓲ ꓪꓵꓽ ꓖꓶ ꓫꓵꓻ ꓥ꓾ ꓗꓶꓸ ꓝꓲꓸ ꓠꓬꓲꓸ ꓠꓬꓲꓸ ꓗꓹ ꓥꓪ ꓧꓹ ꓔꓯ ꓠꓬꓲꓸ ꓠꓬꓲꓸ ꓞꓳ ꓤ ꓔꓯ ꓧꓳꓹ ꓧꓳ ꓠꓬꓲ ꓟꓯꓼ ꓒ ꓔꓯ ꓧꓳꓹ ꓧꓳ ꓠꓬꓲ ꓡꓰ ꓫꓬꓹ ꓗꓹ ꓔ ꓫꓵꓽ꓿ ꓮ ꓕꓯ ꓔꓳ ꓟꓬ ꓢꓶꓽ ꓔꓱꓹ ꓠꓬꓲ ꓖꓳ ꓧꓶ ꓙꓳ ꓥ꓿ ꓔꓯ ꓗꓪ ꓠꓸ ꓧꓳ ꓗꓳꓽ ꓧꓪ ꓛꓱꓽ ꓖꓳ ꓧꓶ ꓙꓳ꓿ ꓮ ꓔꓯ ꓟ ꓬꓲ ꓗꓷ ꓒꓲꓼ ꓕꓲ ꓒꓴ ꓔ ꓥꓳ ꓡꓯ ꓥ꓿ ꓪ ꓔꓯ ꓢꓲ ꓕꓱ ꓐꓲ ꓗꓪ ꓙꓳ ꓓꓶꓽ ꓡ ꓐꓯ ꓟꓲ ꓠꓴ ꓠꓽ ꓦꓴ ꓖꓳ ꓟ ꓦꓴ ꓔ ꓐꓷ ꓠꓬ ꓧꓪ ꓟꓽ ꓛꓲ ꓟꓽ ꓗꓷ ꓡꓰ ꓟꓽ ꓓꓶꓽ ꓓꓳ ꓡꓰ꓿ ꓮ ꓞꓳ ꓡꓰ ꓠꓴ ꓔꓯ ꓡꓳ ꓡꓳ ꓐꓯ ꓥ ꓟꓲ ꓔꓴ ꓗꓪ ꓗꓬꓸ ꓦ ꓔꓯ ꓬꓯꓼ ꓡꓰ ꓟꓲ ꓟꓽ ꓠꓲꓽ ꓟꓽ ꓓꓳ ꓡꓰ꓿ ꓗꓶꓸ ꓝꓲꓸ ꓧꓶ ꓓꓶ ꓔꓯꓹ ꓙꓰ ꓟꓽ ꓠ ꓗꓪ ꓗꓶꓸ ꓝꓲꓸ ꓗꓪ ꓛꓲ ꓕꓲ ꓝꓴꓸ ꓗꓷ ꓔ ꓫꓵꓽ꓿ ꓖꓳ ꓕꓯ ꓠꓬ ꓞꓳ ꓙꓳ ꓢꓴ ꓡꓰ ꓠꓴ ꓔꓯ ꓮ ꓡꓲ ꓓꓶꓽ ꓡ ꓟꓲ ꓮ ꓡꓲ ꓡꓳ ꓡ ꓟꓲ ꓮ ꓞꓳ ꓡꓳ ꓡ ꓟꓲ ꓢꓲ ꓕꓱ ꓐꓲ ꓓꓶꓽ ꓡ ꓟꓲ ꓦꓰꓼ ꓕꓶꓻ ꓡꓰ ꓫꓵꓽ꓿ ꓕꓱ ꓟ ꓠꓬ ꓢꓯꓼ ꓟꓬ ꓔꓯ ꓔꓯꓺ ꓔ ꓫꓵꓽ꓿ ꓪꓴꓸ ꓓꓵ ꓕꓱ ꓟ ꓠꓬ ꓮꓽ ꓘꓶꓸ ꓣꓳ ꓚꓲꓸ ꓫꓵꓽ꓿ ꓮ ꓕꓯ ꓪꓴꓸ ꓓꓵ ꓕꓱ ꓟ ꓔꓯ ꓟꓽ ꓠ ꓡꓰ ꓠꓹ ꓟ ꓣꓳ ꓔ ꓙ ꓓꓴ ꓗꓽ ꓙ ꓓꓴ ꓙꓳ ꓐꓷ ꓠꓬ ꓞꓳ ꓙꓳ ꓢꓴ ꓡꓰ ꓣꓳ ꓔꓯ ꓔꓳ ꓔꓳ ꓓꓶꓽ ꓓꓳ ꓡꓰ ꓟꓽ ꓓ ꓫꓵꓽ꓿ ꓮ ꓕꓯ ꓟꓲ ꓦꓰꓼ ꓕꓶꓻ ꓡꓰ ꓐ ꓡ ꓫꓵꓽ꓿ ꓮ ꓡꓲ ꓐꓯ ꓠꓬ ꓪꓴꓸ ꓓꓵ ꓕꓱ ꓟ ꓮꓽ ꓘꓶꓸ ꓣꓳ ꓚꓲꓸ ꓓꓻ ꓪꓴꓸ ꓟ ꓠꓬ ꓚꓬꓴ ꓟꓶ ꓟ ꓥ ꓠꓬ ꓢꓯꓼ ꓟꓬ ꓝꓸ ꓟꓶ ꓟ ꓕꓱ ꓟ ꓔꓯ ꓔꓯꓺ ꓔ ꓫꓵꓽ꓿ ꓣꓳ ꓢꓯꓼ ꓟꓬ ꓝꓸ ꓟꓶ ꓢꓴ ꓚꓬꓴ ꓟꓶ ꓢꓴ ꓕꓲ ꓣꓳ ꓡꓰ ꓕꓲ ꓣꓳ ꓟ ꓐꓯ ꓠꓬ ꓪꓴꓸ ꓛꓳꓽ ꓟꓯꓼ ꓪꓴꓸ ꓛꓳꓽ ꓘꓳꓽ ꓗꓷ ꓔ ꓟ ꓡꓰ ꓐꓰ ꓗꓹ ꓫꓵꓽ꓿ ꓖꓳ ꓡꓱ ꓠꓬ ꓞꓳ ꓙꓳ ꓢꓴ ꓡꓰ ꓣꓳ ꓔꓯ ꓮꓽ ꓔꓳ ꓔꓳ ꓕꓱ ꓡꓱ ꓡꓳ ꓓꓳꓽ ꓡꓰ ꓝꓲ ꓟꓽ ꓐ ꓡ꓾ ꓓꓵꓽ ꓓꓳꓽ ꓡꓰ ꓝꓲ ꓟꓽ ꓐ ꓡ꓾ ꓓꓶꓽ ꓓꓳꓽ ꓡꓰ ꓝꓲ ꓟꓲ ꓟꓽ ꓐ ꓡ꓿ ꓓꓶꓽ ꓡꓯꓽ ꓘꓳ ꓗꓷ ꓗꓪ ꓦꓲ ꓕꓶꓻ ꓡꓰ ꓥ ꓐꓯ ꓫꓵꓽ ꓥ꓿ ꓠꓽ ꓦꓴ ꓕꓱ ꓟ ꓟꓽ ꓙꓳ ꓙꓳ ꓐꓯ ꓠꓬ ꓪꓴꓸ ꓓꓵ ꓓꓴꓽ ꓪꓴꓸ ꓔꓯꓹ ꓙꓰ ꓠꓴ ꓕꓲ ꓚꓳ ꓒꓴ ꓕꓲ ꓕꓱ ꓟ ꓟꓬ ꓖꓪꓽ ꓔ ꓧꓶ ꓕꓱ ꓡꓯ ꓟꓶꓽ ꓬꓰ ꓫꓵꓽ ꓥꓳ꓿ ꓖꓳ ꓡꓱ ꓟꓲ ꓢꓯꓼ ꓟꓬ ꓝꓸ ꓟ ꓪꓴꓸ ꓛꓴꓽ ꓕꓱ ꓟ ꓔꓯ ꓕꓶꓻ ꓕꓶˍ ꓡꓰ ꓣꓴ ꓔ ꓐꓷˍ ꓠꓬ ꓦꓲ ꓕꓶꓻ ꓡꓰ ꓥ ꓥ꓿ ꓛꓴꓽ ꓙꓳ ꓢꓴ ꓡꓲ ꓓꓶꓽ ꓡ ꓕꓯ ꓦꓲ ꓕꓶꓻ ꓡꓰ ꓫꓵꓽ ꓥ꓿ ꓟꓴ ꓖꓶ ꓓꓴ ꓕꓳ ꓶ 2 ꓕꓱ 10 ꓝꓲꓸ ꓗꓪ ꓐꓯˍ ꓟ ꓠꓬ ꓢꓯꓼ ꓟꓬ ꓝꓸ ꓟ ꓪꓴꓸ ꓛꓴꓽ ꓕꓱ ꓡꓱ ꓐꓯ ꓔ ꓥ꓿ ꓣꓳ ꓔꓯ ꓪꓴꓸ ꓛꓴꓽ ꓕꓱ ꓗꓪ ꓪꓴꓸ ꓛꓴꓽ ꓕꓱ ꓟ ꓢꓯꓼ ꓟꓬ ꓪꓴꓸ ꓛꓴꓽ ꓕꓱ ꓡꓱ ꓐꓯ ꓔ ꓥ꓿ ꓝꓮꓲ ꓠꓬ 1 ꓒꓲ-ꓕꓱ 5 ꓕꓱ 4 ꓝꓲꓸ ꓗꓪ ꓥ꓿ 1 ꓒꓲ-ꓕꓱ 5 ꓕꓱ 4 ꓝꓲꓸ ꓗꓪ ꓠꓬ ꓧꓳꓽ ꓬꓰ ꓟꓽ ꓓ ꓟ ꓪꓴꓸ ꓛꓴꓽ꓿ ꓧꓳꓽ ꓬꓰ ꓟꓽ ꓓ ꓟ ꓪꓴꓸ ꓛꓴꓽ ꓐꓯ ꓠꓬ ꓮ ꓕꓯˍ ꓟꓲ ꓕꓲ ꓡꓬꓸ ꓗꓹ ꓫꓵꓽ꓾ ꓮ ꓕꓯˍ ꓟꓲ ꓕꓲ ꓡꓬꓸ ꓗꓹ ꓫꓵꓽ꓿ ꓮ ꓠꓱ ꓟ ꓦꓬꓼ ꓠꓬꓲ ꓗꓪ ꓓꓶꓽ ꓡꓯꓽ ꓘꓳ ꓚꓳꓹ ꓡꓯꓽ ꓘꓳ ꓢꓴ ꓐꓴ ꓟꓶˍ ꓟ ꓟꓲ ꓓꓳꓽ ꓪꓴꓸ ꓛꓴꓽ ꓠꓬ ꓛꓲꓽ ꓡꓰ ꓐꓬ ꓡꓰ ꓥ꓿ ꓮꓸ ꓫꓵ ꓑꓶꓸ ꓓꓴ ꓐꓯ ꓠꓬ ꓠꓲ ꓖꓴꓽ ꓚ ꓗꓪ ꓫꓬꓹ ꓗꓹ ꓔ ꓫꓵꓽ꓾ ꓢꓲꓹ ꓪꓰ ꓔꓶ ꓔ ꓫꓵꓽ꓾ ꓢꓲꓹ ꓒꓬꓽ ꓔꓶ ꓔ ꓫꓵꓽ꓿ ꓮ ꓕꓲ ꓠꓬꓲ ꓕꓲ ꓠꓬꓲ ꓠꓬꓲ ꓠꓬ ꓪꓰꓼ ꓡꓰ ꓡꓰ ꓗꓷ ꓡꓰ ꓖꓴ꓾ ꓛꓲꓽ ꓡꓰ ꓐꓬ ꓡꓰ ꓖꓴ꓿ ꓡꓯꓼ ꓟꓲ ꓢꓯꓼ ꓟꓬ ꓝꓸ ꓟꓶˍ ꓟ ꓪꓴꓸ ꓛꓴꓽ ꓕꓱ ꓟ ꓠꓬ ꓮ ꓕꓯꓽ ꓟꓲ ꓕꓲ ꓡꓬꓸ꓾ ꓮ ꓕꓯꓽ ꓟꓲ ꓕꓲ ꓡꓬꓸ꓿ ꓬꓲ ꓟꓲ ꓓꓳꓽ ꓧꓳꓽ ꓬꓰ ꓟꓽ ꓓ꓾ ꓐꓬꓱꓼ ꓡꓱˍ ꓟ ꓧꓳꓽ ꓬꓰ ꓟꓽ ꓓ꓿ ꓮ ꓕꓯꓽ ꓟꓲ ꓕꓶˍ ꓟ ꓥꓳ ꓙꓳ ꓥ꓿ ꓝꓮꓲ ꓠꓬ 1 ꓕꓲ-ꓟꓳ-ꓕꓲ-ꓪꓴ 4 ꓕꓱ 8 ꓝꓲꓸ ꓗꓪ ꓐꓯ ꓔ ꓟ ꓠꓬ ꓙꓲ ꓫꓬꓻ ꓟ ꓪꓴꓸ ꓛꓴꓽ ꓕꓱ ꓡꓱ ꓐꓯ ꓔ ꓥ꓿ ꓙꓲ ꓫꓬꓻ ꓟ ꓪꓴꓸ ꓛꓴꓽ꓿ ꓖꓳ ꓡꓱ ꓠꓬꓲ ꓪꓴ-ꓢ ꓡꓰ ꓣꓳ ꓔꓯ ꓖꓶ ꓔ ꓟ ꓢꓯꓼ ꓟꓬ ꓝꓸ ꓟ ꓪꓴꓸ ꓛꓴꓽ ꓠꓬ ꓙꓲ ꓫꓬꓻ ꓟ ꓪꓴꓸ ꓛꓴꓽ꓾ ꓧꓳꓽ ꓬꓰ ꓟꓽ ꓓ ꓟ ꓪꓴꓸ ꓛꓴꓽ꓾ ꓢꓯꓼ ꓟꓬ ꓪꓴꓸ ꓛꓴꓽ ꓕꓲ ꓟ ꓥꓳ꓿ ꓖꓳ ꓡꓱ ꓠꓬꓲ ꓪꓴꓸ ꓛꓴꓽ ꓕꓲ ꓟ ꓔꓯ ꓣꓳ ꓕꓶꓻ ꓕꓶꓻ ꓟꓯꓼ ꓒ ꓠꓬ ꓕ ꓡꓰ ꓓꓶꓽ ꓡꓯꓽ ꓘꓳ ꓗꓪ ꓙꓰ ꓕꓯ ꓦꓴ ꓗꓷ ꓔ ꓠ ꓗꓹ ꓟ ꓡꓰ ꓐꓰ ꓠꓬꓲꓸ ꓠꓬꓲ ꓣꓳ ꓐꓴˍ ꓟꓲ ꓮ ꓕꓯˍ ꓟꓲ ꓢꓯꓼ ꓟꓬ ꓝꓸ ꓟ ꓣꓱꓽ ꓛꓰ꓾ ꓢꓯꓼ ꓟꓬ ꓝꓸ ꓟ ꓐꓯ ꓘꓶꓽ ꓕꓲ ꓟ ꓔꓯ ꓣꓳ ꓕꓶꓻ ꓕꓶꓻ ꓡꓰ ꓣꓴ ꓔ ꓠ ꓗꓹ ꓥ꓿ ꓖꓳ ꓕꓯ ꓠꓬ ꓛꓴꓽ ꓙꓳ ꓢꓴ ꓡꓰ ꓣꓳ ꓔꓯ ꓢꓯꓼ ꓟꓬ ꓟꓶꓽ ꓬꓲ ꓝꓲ ꓟꓽ ꓐ ꓡ ꓐꓯ ꓫꓵꓽ ꓥ꓿ ꓥꓪ ꓢꓯꓼ ꓟꓬ ꓒꓲꓼ ꓬꓰ ꓟꓽ ꓓꓳ ꓡꓰ ꓬꓰ ꓟꓲ ꓓꓳ ꓐꓯˍ ꓟ ꓠꓬ ꓟꓸ ꓟꓲ ꓗꓪ ꓕꓱ ꓡꓱ ꓟꓽ ꓙꓳ ꓫꓵꓽ꓿ ꓟꓸ ꓟꓲ ꓗꓪ ꓕꓶꓻ ꓕꓶꓻ ꓦꓴ ꓗꓷ ꓔ ꓐꓯ ꓫꓵꓽ꓿ ꓢꓯꓼ ꓟꓬ ꓪꓴꓸ ꓛꓴꓽ ꓕꓱ ꓟ ꓠꓴ ꓕꓶꓻ ꓕꓶꓻ ꓣꓴ ꓔ꓿ ꓖꓳ ꓡꓱ ꓢꓲ ꓠꓬꓲ ꓓꓶꓽ ꓡꓯꓽ ꓘꓳ ꓗꓪ ꓦꓰꓼ ꓕꓶꓻ ꓡꓰ ꓝꓲ ꓕꓱ ꓡꓱ ꓐꓯ ꓫꓵꓽ ꓥ ꓥ꓿ ꓝꓮꓲ ꓛꓳꓽ ꓫꓵꓽ ꓕꓲ ꓫꓵꓽ ꓟ ꓢꓲꓽ ꓫꓬ ꓟ ꓦ ꓮꓸ ꓕꓽ ꓕꓱ ꓡꓱ ꓐꓯˍ ꓥ꓿ ꓢꓲꓽ ꓫꓬ ꓟ ꓮꓸ ꓕꓽ꓾ ꓮꓸ ꓕꓽ ꓟꓶꓽ ꓛꓳ ꓡꓰ ꓐꓯ ꓔ꓾ ꓮꓸ ꓕꓽ ꓪꓴꓸ ꓒꓲꓼ ꓡꓰ ꓐꓯ ꓔ ꓥ꓿ ꓮ ꓕꓯ ꓕꓱ ꓟ ꓮꓸ ꓫꓵ ꓔꓯ ꓐꓯˍ ꓐꓯ ꓕꓯ ꓪꓴ-ꓢ ꓐꓯ ꓘꓶꓽ ꓕꓱ ꓡꓱ ꓐꓯˍ ꓥ꓿ ꓢꓲꓽ ꓫꓬ ꓟ ꓮꓸ ꓕꓽ ꓠꓬ ꓪꓴ-ꓢ ꓐꓯ ꓘꓶꓽ꓾ ꓪꓴ-ꓢ ꓐꓯ ꓘꓶꓽ ꓕꓱ ꓟ ꓟꓲ ꓣꓳ ꓟꓽ ꓙꓳ ꓟꓽ ꓓ꓾ ꓟꓽ ꓢꓷꓸ ꓟꓽ ꓓ꓿ ꓮ ꓡꓲ ꓐꓯ ꓠꓬ ꓮ ꓕꓽ ꓔꓯ ꓫꓱˍ ꓥ ꓥ꓿ ꓣꓳ ꓟ ꓟꓯꓼ ꓤ ꓐꓴ ꓓꓶꓽ ꓡꓯꓽ ꓘꓳˍ ꓟ ꓗꓪ ꓮꓽ ꓘꓶꓸ ꓣꓳ ꓚꓲ ꓟ ꓠꓬ ꓮ ꓕꓽ ꓕꓱ ꓟ ꓥ ꓥ ꓟꓽ ꓙꓳ ꓟꓽ ꓓ ꓟ꓿ ꓮ ꓕꓽ ꓮ ꓕꓽ ꓠꓬꓲꓽ ꓫꓵꓽ ꓙꓳ ꓥ ꓥ꓿ ꓣꓳ ꓟ ꓟꓯꓼ ꓒ ꓮ ꓕꓽ ꓠꓬ ꓫꓵꓸ ꓫꓵꓸ ꓫꓵꓽ ꓕꓲ ꓫꓵꓽ꓾ ꓮ ꓕꓽ ꓠꓬꓲꓸ ꓠꓬꓲꓸ ꓫꓵꓽ ꓕꓲ ꓫꓵꓽ ꓕꓲ ꓮ ꓕꓽ ꓛꓱꓹ ꓐꓯˍ ꓥ ꓥ꓿ ꓮ ꓕꓽ ꓛꓱꓹ ꓠꓬꓲꓸ ꓠꓬꓲꓸ ꓫꓵꓽ꓾ ꓮ ꓕꓽ ꓛꓱꓹ ꓠꓬꓲꓸ ꓠꓬꓲꓸ ꓕꓱ ꓟ ꓥꓳ ꓐꓯ ꓠꓬ ꓠꓬꓲꓽ ꓛꓱꓽ ꓕꓯ ꓫꓵꓽ ꓥ ꓥ꓿ ꓕꓲ ꓛꓱꓽ ꓡꓰ ꓕꓯ ꓖꓳ ꓛꓱꓽ ꓡꓰ ꓕꓯ꓿ ꓮ ꓕꓽ ꓕꓲ ꓒ ꓠꓶꓽ ꓕꓲ ꓑꓵꓺ ꓡꓽ ꓘꓳ ꓠ ꓗꓷ ꓡꓰ ꓕꓯ ꓥ꓿ ꓕꓱ ꓡꓱ ꓑꓵꓺ ꓡꓽ ꓘꓳ ꓠ ꓗꓷ ꓕꓯ ꓮ ꓕꓽ ꓛꓱꓹ ꓖꓳ ꓟ ꓡꓰ ꓗꓹ ꓔ ꓫꓵꓽ꓿ ꓮ ꓕꓽ ꓫꓵꓸ ꓫꓵ ꓟ ꓠꓬ ꓛꓲ ꓟꓽ ꓠ ꓫꓵꓽ꓿ ꓡ ꓒꓬꓼ ꓫꓵꓸ ꓫꓵ ꓔꓯꓹ ꓔ ꓙꓰ ꓗꓹ ꓟꓽ ꓠ ꓫꓵꓽ꓿ ꓕꓲ ꓑ ꓕꓲ ꓑꓵꓺ ꓧꓳ ꓔꓬ ꓠꓬ ꓮ ꓕꓽ ꓛꓱꓹ ꓖꓳ ꓟ ꓠꓬ ꓗꓸ ꓠꓸ ꓫꓵꓽ꓿ ꓮ ꓕꓽ ꓛꓱꓹ ꓖꓳ ꓟ ꓡꓰ ꓗꓸ ꓢꓲ ꓗꓸ ꓠꓲꓽ ꓡꓰ ꓐꓯ ꓠꓬ ꓕꓱ ꓡꓱ ꓒꓳꓹ ꓗꓷ ꓫꓵꓽ꓿ ꓕꓱ ꓡꓱ ꓒꓳꓹ ꓗꓷ ꓢꓲ ꓕꓱ ꓡꓱ ꓚꓰꓹ ꓓꓳ ꓡ ꓐꓯ ꓠꓬ ꓬꓲ ꓪꓴꓻ ꓡꓰ ꓙꓲꓽ ꓓꓳ ꓡ ꓫꓵꓽ꓿ ꓣꓳ ꓟ ꓮ ꓕꓽ ꓟ ꓖꓳ ꓡꓱ ꓗꓹ ꓫꓵꓽ꓿ ꓕꓱ ꓟ ꓠꓬ ꓪꓴ-ꓢ ꓐꓯ ꓘꓶ ꓔꓯ ꓔꓯꓹ ꓔ ꓫꓵꓽ꓿ ꓛꓴꓽ ꓙꓳ ꓢꓴ ꓔꓯ ꓧꓪꓸ ꓡꓰ ꓐ ꓡ ꓟ ꓮꓽ ꓘꓶꓸ ꓣꓳ ꓚꓬꓸ ꓟ ꓟꓯꓼ ꓶꓻ ꓑ ꓕꓲ ꓑꓵꓺ ꓡꓯꓽ ꓘꓳˍ ꓔꓯ ꓬꓲ ꓔꓯ ꓠꓻ ꓡꓰ ꓝꓲ ꓐ ꓡ ꓟ ꓬꓲ ꓔꓯ ꓢꓰꓼ ꓟꓶꓽ ꓡꓰ ꓝꓲ ꓐ ꓡ ꓟ ꓠꓬ ꓪꓴ-ꓢ ꓐꓯ ꓘꓶ ꓕꓱ ꓟ ꓥ ꓥ꓿ ꓠꓬꓲꓸ ꓠꓬꓲ ꓣꓳ ꓪꓴ-ꓢ ꓐꓯ ꓘꓶ ꓐꓯ ꓔꓯ ꓕꓯ ꓕꓱ ꓕꓲ ꓑꓶ ꓟ ꓗꓪ ꓙꓳˍ ꓫꓵꓽ ꓥ ꓥ꓿ ꓣꓳ ꓒꓶꓻ ꓜꓳꓽ ꓡꓰ ꓠ ꓗꓹ꓾ ꓣꓱꓽ ꓜꓳꓽ ꓡꓰ ꓠ ꓗꓹ꓾ ꓣꓱꓽ ꓟꓽ ꓜꓳꓽ ꓠꓬ ꓐꓬ ꓡꓰ ꓓꓴ꓿ ꓮ ꓕꓽ ꓛꓱꓹ ꓕꓱ ꓟ ꓠꓬ ꓮ ꓪꓴꓽ ꓣꓱꓽ ꓟꓽ ꓜꓳꓽ ꓜꓳ ꓝꓳꓸ ꓟꓽ ꓣꓱꓽ ꓠꓬ ꓮ ꓪꓴꓽ ꓡꓯꓸ ꓡꓰ ꓠꓻ ꓡ ꓓꓴ꓿ ꓖꓳ ꓡꓱ ꓟꓲ ꓮ ꓪꓴꓽ ꓣꓱꓽ ꓗꓴꓸ ꓠꓬ ꓮ ꓪꓴꓽ ꓢꓯꓼ ꓟꓬ ꓔꓯ ꓑꓳ ꓓꓴ ꓐꓰ ꓛꓴꓽ ꓙꓳ ꓢꓴ ꓔꓯ ꓧꓪꓸ ꓡꓰ ꓓꓴ ꓥ ꓫꓵꓽ꓿ ꓖꓳ ꓠꓬ ꓪꓴ-ꓢ ꓐꓯ ꓘꓶ ꓕꓱ ꓟ ꓟꓽ ꓙꓳ ꓟꓽ ꓓ꓿ ꓟꓽ ꓙꓳ ꓐꓷˍ ꓠꓬ ꓛꓴꓽ ꓙꓳ ꓢꓴ ꓔꓯ ꓣꓳ ꓧꓪꓸ ꓡꓰ ꓟꓽ ꓐ ꓡ꓿ ꓗꓹ ꓕꓲ ꓟꓬ ꓫꓵꓽ ꓙꓳ ꓡꓰ ꓗꓸ ꓠꓯꓸˍ ꓟꓲ ꓝꓮꓲ ꓕꓲ ꓫꓵꓽ ꓙꓳ ꓟꓽ ꓙꓳ꓿ ꓮ ꓡꓲ ꓫꓵꓽ ꓕꓲ ꓫꓵꓽ ꓙꓳ꓿ ꓪꓽ ꓘꓴ ꓓꓴ ꓥ꓿ ꓪꓽ ꓘꓴˍ ꓟ ꓫꓵꓽ ꓫꓵꓽ ꓕꓲ ꓫꓵꓽ ꓐꓯ ꓛꓳ ꓡꓯ ꓓꓴ ꓟ ꓠꓬ ꓪꓽ ꓘꓴˍ ꓟ ꓕꓱ ꓟ ꓟꓽ ꓙꓳ ꓟꓽ ꓓ꓿ ꓮꓸ ꓫꓵ ꓔꓯ ꓔꓯꓺ ꓔ ꓐꓯˍ ꓠꓬꓲ ꓕꓱ ꓟ ꓠꓬ ꓐꓽ ꓥꓶ ꓥ꓿ ꓐꓽ ꓥꓶ ꓥ ꓠꓬ ꓪꓴꓽ ꓕꓯ ꓟꓵꓽ ꓗꓪ ꓠꓬ ꓡ ꓒꓬꓹ ꓐꓯˍ ꓟ ꓥ꓿ ꓡ ꓒꓬꓹ ꓕꓱ ꓟ ꓡꓯ ꓔꓯꓺ ꓔ ꓥ꓿ ꓢꓲꓽ ꓫꓬ ꓟ ꓦ ꓠꓯꓸꓼ ꓗꓪ ꓪꓽ ꓘꓴ ꓐꓯ ꓦꓲ ꓣꓳ ꓐꓱ ꓶˍ ꓟꓲ ꓪꓽ ꓘꓴ꓾ ꓬꓲꓼ ꓤ ꓠꓬꓲ ꓤ ꓐꓴ ꓐꓱ ꓶˍ ꓟꓲ ꓪꓽ ꓘꓴ꓾ ꓪꓴ-ꓢ ꓟꓬꓱꓽ ꓬꓰ ꓢꓴ ꓐꓱ ꓶˍ ꓟꓲ ꓪꓽ ꓘꓴ꓿ ꓦ ꓡꓱ ꓢꓴ ꓐꓴ ꓠꓬ ꓪꓴ-ꓢ ꓔꓯ ꓪꓽ ꓪꓴꓽ ꓘꓳ ꓠ ꓗꓹ꓿ ꓖꓳ ꓡꓱ ꓢꓲ ꓪꓴ-ꓢ ꓔꓯ ꓪꓽ ꓘꓴ ꓠ ꓗꓹ꓿ ꓪꓽ ꓘꓴˍ ꓟ ꓕꓱ ꓟ ꓠꓬ ꓡ ꓒꓬꓹ ꓟꓯꓼ ꓢꓰꓼ ꓶꓻ ꓤ ꓡ ꓒꓬꓹ ꓕꓲ ꓟ ꓡꓰ ꓐꓰ ꓥꓳ꓿ ꓡ ꓒꓬꓹ ꓕꓲ ꓟ ꓠꓬ ꓑ ꓕꓲ ꓠꓬꓲꓸ ꓠꓬꓲ ꓕꓲ ꓟ ꓟ ꓠꓬ ꓑ ꓕꓲ ꓗꓸ ꓠꓸ ꓫꓵ꓿ ꓮꓽ ꓫꓵ ꓫꓵ ꓕꓲ ꓟ ꓠꓬ ꓶꓼ ꓤ ꓖꓶ ꓕꓲ ꓡꓳ ꓠꓸ ꓫꓵ꓿ ꓛꓴꓽ ꓙꓳ ꓢꓴ ꓖꓳ ꓟ ꓬꓲ ꓳ' ꓟꓶꓽ ꓔ ꓓꓴ ꓜꓳꓽ ꓜꓳꓽ ꓟꓽ ꓕ ꓗꓷ ꓔ ꓚꓬ ꓠꓲ ꓙꓱ ꓜꓳ ꓟꓽ ꓔꓯꓹ ꓗꓷ ꓔ ꓐꓯ ꓠꓬ ꓡ ꓒꓬꓹ ꓕꓲ ꓟ ꓶꓻ ꓩꓴ ꓢꓲ ꓗꓸ ꓠꓲꓼ ꓡꓰ ꓠꓬ ꓓꓳꓽ ꓡꓰˍ ꓥꓳ꓿ ꓖꓪ ꓛꓲ ꓗꓸ ꓢꓷꓸ ꓡꓰˍ ꓥꓳ꓿ ꓪꓽ ꓘꓴ ꓘꓶꓽˍ ꓟꓲ ꓛꓴꓽ ꓙꓴ ꓢꓴ ꓔꓯ ꓧꓪꓸ ꓡꓰˍ ꓟ ꓣꓳ ꓚꓲˍ ꓟ ꓟꓯꓼ ꓶꓻ ꓕꓲ ꓟ ꓥ ꓡꓳ ꓥ꓿ ꓖꓳ ꓡꓱ ꓠꓬꓲ ꓬꓲ ꓟꓶꓽ ꓡꓱꓻ ꓡꓱˍ ꓗꓪ ꓠꓬ ꓕꓱ ꓡꓱ ꓐꓯˍ ꓥ꓿ 10 ꓝꓲꓸ ꓗꓪ ꓥ꓾ ꓮꓽ ꓢꓳ ꓣꓳ ꓪꓴꓸ ꓗꓷˍ ꓟ ꓗꓪ ꓡꓳꓹ ꓬꓰˍ ꓟ ꓕꓲ ꓘꓶꓽ ꓠꓬ ꓢꓲ ꓒꓽ ꓬꓲ ꓪꓽ ꓠꓬꓲˍ ꓟ ꓢꓯꓼ ꓠꓯꓸꓼ ꓗꓪ ꓠꓴ ꓪꓽ ꓢꓯꓼ ꓙꓳ ꓔꓬ ꓠꓴ꓿ ꓖꓳ ꓡꓱ ꓠꓬꓲ ꓣꓳ ꓪꓴ-ꓢ ꓟꓯꓼ ꓶꓻ ꓕꓲ ꓟꓬ ꓟ ꓮꓽ ꓙꓵ ꓙꓳ ꓡꓰ ꓕꓯˍ ꓟꓲ ꓮ ꓡꓲ ꓗꓪ ꓢꓯꓼ ꓙꓳ ꓔꓬ ꓐꓯˍ꓾ ꓢꓲ ꓒꓽ ꓬꓲ ꓪꓽ ꓠꓬꓲˍ ꓟ ꓠꓯꓸꓼ ꓗꓪ ꓢꓯꓼ ꓙꓳ ꓔꓬ ꓕꓱ ꓡꓱ ꓐꓯˍ ꓫꓵ꓿ ꓢꓲ ꓒꓽ ꓢꓯꓼ ꓪꓽ ꓔꓯ ꓪꓽ ꓪꓴꓽ ꓘꓳꓹ꓾ ꓢꓲ ꓒꓽ ꓢꓯꓼ ꓪꓽ ꓔꓯ ꓣꓱꓽ ꓔ꓿ ꓖꓳ ꓡꓱ ꓢꓲ ꓠꓬꓲ ꓕꓶꓻ ꓡꓰ ꓝꓲ꓾ ꓬꓲ ꓟꓶꓽ ꓡꓱꓼ ꓡꓱˍ ꓗꓪ ꓛꓲ ꓕꓶꓻ ꓡꓰ ꓝꓲ ꓕꓱ ꓡꓱ ꓐꓯˍ ꓫꓵꓽ ꓥꓳ꓿ ꓖꓳ ꓡꓱ ꓠꓬꓲ ꓠꓬꓲꓸ ꓠꓬꓲ ꓣꓳ ꓪꓴ-ꓢ ꓤ ꓠꓱ ꓐꓴ ꓣꓳ ꓕꓲ ꓪꓽ ꓡꓰ ꓕꓲ ꓪꓽ ꓠꓬ ꓠꓴ ꓮ ꓡꓲ ꓗꓪ ꓔꓬ ꓥ ꓟꓲ ꓢ-ꓓꓯ ꓠꓬ ꓠꓴ ꓗꓸ ꓠꓯꓸ ꓢꓴ ꓗꓪ ꓖꓼ ꓔꓬ ꓥ꓾ ꓠꓴ ꓑ ꓕꓲ ꓑ ꓠꓶꓽ ꓗꓪ ꓚꓳ ꓔꓬ ꓥ꓾ ꓑ ꓕꓲ ꓕꓲ ꓠꓯ ꓗꓷ ꓛꓲ ꓗꓪ ꓛꓲ ꓧꓪ ꓚꓳ ꓔꓬ ꓫꓵꓽ ꓥ ꓥ꓿ 1 ꓒꓰ-ꓕꓱ 5 ꓕꓱ 8 ꓝꓲꓸ ꓗꓪ ꓢ-ꓓꓯ ꓠꓬ ꓡꓽ ꓢꓯꓹ ꓡꓰ ꓐꓰ ꓚꓳ ꓔꓬ ꓣꓳ꓿ ꓕꓲ ꓣꓳ ꓣꓳ ꓔꓯ ꓡꓰ ꓬꓰ ꓠꓹ ꓟ ꓚꓳ ꓔꓬ ꓐꓯˍ꓾ ꓖꓳ ꓓꓵꓽ ꓡꓰ ꓠꓹ ꓟ ꓧꓪ ꓚꓳ ꓔꓬ ꓣꓳ꓿ ꓪꓴꓸ ꓠꓬꓲ ꓮꓸ ꓫꓵ ꓔꓯ ꓧꓪ ꓔꓬ ꓐꓯ ꓕꓯ ꓮ ꓡꓲ ꓢꓲ ꓖꓳ ꓓꓵꓽ ꓡꓰ ꓠꓹ ꓐꓯ ꓕꓯ ꓥ꓾ ꓪꓴ-ꓢ ꓡ ꓞꓳ ꓕꓲ ꓣꓳ ꓔꓯ ꓮ ꓡꓲ ꓢꓲ ꓖꓳ ꓓꓵꓽ ꓡꓰ ꓠꓹ ꓐꓯ ꓕꓯ ꓠꓬ ꓣꓳ ꓟꓽ ꓙꓽ ꓖꓶ ꓔ ꓟ ꓕꓲ ꓔꓳꓸ ꓗꓪ ꓔꓯ ꓥꓳ ꓐꓯ ꓠꓬ ꓪꓴ-ꓢ ꓟꓯꓼ ꓶꓻ ꓕꓲ ꓟꓬ ꓫꓵꓽ ꓙꓳˍ ꓢꓲ ꓠꓬꓲ ꓕꓲ ꓫꓵꓽ ꓟ ꓟꓽ ꓐꓲ ꓜꓲꓼ ꓐꓷˍ ꓠꓬ ꓖꓳ ꓕꓲ ꓔꓳꓸ ꓟ ꓠꓬ ꓣꓳ ꓢꓯꓼ ꓐꓽ ꓓꓴ ꓥ ꓫꓵꓽ꓿ ꓣꓳ ꓟꓽ ꓙ ꓟꓳ ꓔꓬ ꓫꓵꓽ꓾ ꓟꓽ ꓧꓪꓸ ꓛꓲꓽ ꓔꓬ ꓫꓵꓽ꓿ ꓖꓳ ꓕꓲ ꓔꓳꓸ ꓗꓪ ꓬꓲ ꓔꓳꓼ ꓡ ꓫꓵꓽ꓾ ꓖꓳ ꓕꓲ ꓔꓳꓸ ꓗꓪ ꓬꓲ ꓡꓰ ꓮ ꓪꓴꓽ ꓔꓯ ꓓꓳꓽ ꓡꓰ ꓠꓹ ꓟ ꓬꓲ ꓪ ꓕꓴ ꓡ ꓫꓵꓽ꓿ ꓖꓳ ꓡꓱ ꓠꓬꓲ ꓧꓪꓸ ꓛꓲꓽ ꓔꓬ ꓕꓱ ꓡꓱ ꓐꓯˍ ꓥ꓿ ꓕꓲ ꓟꓬ ꓫꓵꓽ ꓟꓯꓼ ꓶꓻ ꓟ ꓮꓽ ꓙꓵˍ ꓟꓲ ꓙꓽ ꓖꓶ ꓔ꓾ ꓔꓯꓹ ꓔ꓾ ꓖꓪꓽ ꓔ꓿ ꓮ ꓔꓯ ꓢꓲ ꓒꓽ ꓠꓯꓸꓼ ꓗꓪ ꓢꓯꓼ ꓙꓳ ꓔꓬ꓿ ꓖꓳ ꓡꓱ ꓢꓲ ꓠꓬꓲ ꓛꓴꓽ ꓙꓳ ꓢꓴ ꓔꓯ ꓓꓶꓽ ꓡꓯꓽ ꓧꓪ ꓟ ꓗꓪ ꓦꓰꓼ ꓕꓶꓻ ꓡꓰ ꓝꓲ ꓣꓳ ꓔꓯ ꓕꓱ ꓡꓱ ꓐꓯ ꓔ ꓥ ꓥ꓿ ꓖꓳ ꓡꓱ ꓠꓬꓲ ꓠꓬꓲꓸ ꓠꓬꓲ ꓢꓯꓼ ꓖꓶ ꓠꓲꓹ ꓫꓵ ꓟ ꓠꓬ ꓣꓳ ꓕꓲ ꓣꓳ ꓡꓰ ꓕꓲ ꓣꓳ ꓠꓬ ꓙꓲ-ꓢꓴ ꓐꓱ ꓶ ꓟꓯꓼ ꓒ ꓡꓰ ꓐꓰ ꓗꓹ ꓫꓵꓽ ꓥ꓿ ꓙꓲ-ꓢꓴ ꓬꓲ ꓟꓯꓼ ꓗꓪ ꓟ ꓢꓲ ꓤ ꓕꓲ ꓣꓳ ꓥꓳ꓿ ꓖꓳ ꓡꓱ ꓠꓬꓲ ꓙꓲ-ꓢꓴ ꓬꓲ ꓟꓯꓼ ꓔꓯ ꓔꓳꓼ ꓢꓴ ꓠꓬ ꓠꓲꓽ ꓢ-ꓓꓯ ꓥꓳ꓾ ꓥꓶˍ ꓟ ꓦ ꓜꓴ ꓥꓳ꓿ ꓮ ꓡꓲ ꓗꓪˍ ꓟꓲ ꓔꓬ ꓥ꓿ ꓖꓳ ꓡꓱ ꓠꓬꓲ ꓥꓶˍ ꓟ ꓦ ꓜꓴ ꓔꓯ ꓠꓬ ꓣꓳ ꓚꓲ ꓛꓬ ꓢꓯꓼ ꓪꓽ ꓗꓪ ꓐꓰ ꓧꓪꓸ ꓡꓰ ꓟꓽ ꓐ ꓡ꓿ ꓪꓴ-ꓢ ꓟꓯꓼ ꓶꓻ ꓕꓯ ꓟ ꓔꓯ ꓣꓳ ꓮꓽ ꓙꓵ ꓡꓱꓸꓼ ꓣꓳ ꓖꓪꓽ ꓔ ꓠ ꓗꓹ ꓥ꓿ ꓖꓪꓽ ꓔ ꓟ ꓕꓯꓽ ꓢꓲ ꓗꓪ ꓢꓲ ꓒꓽ ꓠꓯꓸꓼ ꓗꓪ ꓢꓯꓼ ꓙꓳ ꓔꓬ ꓠ ꓗꓹ ꓥ꓿ ꓢꓲ ꓒꓽ ꓬꓲ ꓢꓯꓼ ꓪꓽ ꓔꓯ ꓪꓽ ꓪꓴꓽ ꓘꓳꓹ ꓢꓲ ꓠꓬꓲ ꓢꓯꓼ ꓔꓬ ꓠ ꓗꓹ ꓥ ꓐꓰ ꓕꓱ ꓡꓱ ꓢꓯꓼ ꓖꓶ ꓠꓲꓹ ꓫꓵˍ ꓟ ꓕꓱ ꓗꓪ ꓚꓬ ꓡꓰ ꓥꓳ ꓥ꓿